Three, two, one. ᐄ, ᐊᓱᓕ, ᑕᒪᓐᓇ ᑕᑯᑦᓴᐅᓂᐊᓕᕐᒥᔪᒍᑦ ᐅᓐᓄᒃ ᒫᓐᓇ October 18-ᖑᑎᓪᓗᒍ, ᖃᓄᖅ ᐃᓱᒪᕖᑦ ᑕᑯᑦᓴᐅᕙᑦᑕᖓ, ᑕᑯᑦᓴᐅᕕᑦᓴᖓ ᓈᒻᒪᑦᓯᓕᕐᒥᒻᒪᑦ ᒫᓐᓇ, ᓈᒻᒪᓯᒻᒥᒻᒪᑦ ᐃᓛᒃ, ᑖᒃᑯᐊ ᒫᓐᓇ ᐃᓄᑑᒃᑲᐃᓐᓇᓚᖓᔪᖓ, ᑕᒪᒃᑯᐊ ᑕᑯᑦᓴᐅᖃᑦᑕᖁᔭᓯ, ᐅᕝᕙᓗ ᑐᓴᖅᓴᐅᖃᑦᑕᖁᔭᓯ ᑕᒪᐅᖓ ᖃᓄᖅ ᐅᖄᓚᖃᑦᑕᑎᓪᓗᓯ ᐃᓛᒃ ᑕᐃᒪ ᐅᖃᐅᓯᕆᓚᖓᔭᕗᑦ, ᐃᓛᒃ ᐅᖃᐅᓯᕆᓚᖓᔭᓯ ᖃᓄᖅ ᑕᑯᑦᓴᐅᖃᑦᑕᖁᓯᒻᒪᖔᑦᓯ ᒫᓐᓇ ᐅᑭᐅᖑᓚᖓᔪᖅ ᐃᓛᒃ ᑕᑯᑦᓴᐅᖃᑦᑕᓂᐊᓕᕐᒥᒐᑦᑕ ᐱᓱᓴᐅᕆᓯᑕᒫᑦ, ᑕᒪᒃᑯᐊ ᐃᓕᑦᓯᓐᓂᒃ ᑐᓴᕈᒪᒐᑦᑕ ᓱᓇᓂᒃ ᖃᓄᐃᑦᑐᓂᒃ ᐅᖃᐅᓯᖃᖃᑦᑕᖁᔨᒻᒪᖔᑦᓯ, ᑕᑯᑦᓴᐅᖃᑦᑕᖁᔨᒻᒪᖔᑦᓯ, ᒫᓐᓇ ᐅᑭᐅᖅ ᐃᓛᒃ ᑕᐃᒪ ᖁᕕᐊᓱᕝᕕᐅᒋᖅᑲᓗᓐᓂᒃ ᒫᓐᓇ ᖁᕕᐊᓱᕝᕕᐅᕋᓱᐊᕐᓇᖓᓂ ᑕᒪᒃᑯᐊ ᖃᓄᖅ ᑕᑯᑦᓴᐅᖃᑦᑕᕈᒪᓂᐊᖅᑐᑦ ᐸᕐᓈᕆᓯᒪᔭᕗᑦ ᑕᕝᕗᖓ ᖁᕕᐊᓱᕝᕕᐅᕋᓱᐊᕐᓂᖓᓂᒃ. ᑭᓯᐊᓂ ᖁᕕᐊᓱᕝᕕᐅᒋᖅᑎᓪᓗᒍ ᐸᕐᓈᕆᓯᒪᙱᓐᓇᑦᑎᒍ ᑕᐃᒃᑯᐊ ᑕᑯᑦᓴᐅᖃᑦᑕᖁᔭᓯ ᖁᓛᖅᑕᓯ ᖁᕕᐊᓱᕝᕕᐅᒌᓚᐅᖅᑎᓪᓗᒍᓘᓐᓃᑦ ᖃᓄᑐᐃᓐᓇᖅ ᐅᓂᒃᑲ ᖃᓄᖅ ᐅᖃᓕᒫᑎᐅᖃᑦᑕᖁᔭᕋᓗᐊᕗᑦ. ᐃᕼᐊᐃᓛ ᒫᓐᓇ ᐅᓐᓄᒃ ᖃᓄᑐᐃᓐᓇᖅ ᐃᓕᑦᓯ ᐃᓱᒪᑦᓯᓐᓂᒃ ᐅᖄᓚᖃᑦᑕᕈᓐᓇᓚᖓᔪᓯ ᖃᓄᖅ ᐃᕼᐊᐃᓛ ᐅᖄᓚᖃᑦᑕᐅᑎᐅᖃᑦᑕᖁᔭᑦᓯᓐᓂᒃ ᖃᓄᖅ, ᖃᓄᐃᑦᑐᓂᒃ ᑐᓵᖃᑦᑕᕈᒻᒪᖔᑦᓯ, ᑕᐅᑐᖃᑦᑕᕈᒪᒻᒪᖔᑦᓯᓘᓐᓃᑦ ᖃᓄᖅ, ᖃᓄᐃᑦᑐᓂᒃ ᖃᓄᖅ ᐅᖄᓚᒍᑎᖃᖃᑦᑕᕈᒪᓛᕐᒪᖔᑦᓯ ᐅᑭᐅᖑᓂᐊᖅᑐᖅ. ᖁᕕᐊᓱᕝᕕᐅᒋᖅᑲᒪ ᑕᒪᒃᑯᐊᑦᑕᐅᖅ ᖁᕕᐊᓱᕝᕕᐅᓚᐅᖅᑎᓐᓇᒍ ᑕᑯᑦᓴᐅᖃᑦᑎᖃᑦᑕᓚᖓᔭᕗᑦ ᑕᕝᕘᓇ ᖃᓄᑐᐃᓐᓇᖅ. ᑕᐃᒪ ᒫᓐᓇ 18-ᖑᒻᒪᑦ, October 18-ᖑᒻᒪᑦ, ᐊᒻᒪ ᑕᑯᑦᓴᐅᑎᑦᓯᓛᕐᒥᔪᒍᑦ October 25-ᖑᓕᖅᑲᑦ, ᑕᒪᓐᓇ October ᓄᙳᐊᓂ Halloween-ᖑᓛᕐᒥᒻᒪᑦ. Halloween-ᖃᑦᑕᕋᑦᑕ ᐃᓕᕋᑦᑕ ᐃᓛᒃ ᒫᓐᓇ ᐊᑯᓂᐅᓕᖅᑐᖅ ᑕᒫᓂ ᓄᓇᑦᑎᓐᓂ, ᓄᓇᕗᒻᒥ ᑕᒫᓂ ᐅᑭᐅᖅᑕᖅᑐᒥ ᐃᓛᒃ. ᑭᓯᐊᓂ ᒫᓐᓇᐅᔪᖅ ᐅᖄᓚᖃᑦᑕᖅᓯᔪᒍᑦ ᐃᓕᑦᓯᓐᓂᒃ ᖃᓄᖅ ᑐᓵᖃᑦᑕᕈᒪᔭᑦᓯᓐᓂᒃ ᑕᕝᕙᓘᓇ ᑕᑯᑦᓴᐅᖃᑦᑕᖁᔭᑦᓯᓐᓂᒃ. ᑕᒪᒃᑯᐊᓗ ᖃᓄᑐᐃᓐᓇᖅ ᑕᐃᒪᐃᓛᒃ ᑖᓐᓇ ᑕᑯᑦᓴᐅᒐᓛᑲᐃᓐᓇᓂᐊᕐᖓᑦ ᑖᓐᓇ ᖃᓄᖅ ᐃᓱᒪᖃᕆᐊᖅᑲᓐᓂᖁᔨᓪᓗᑕ ᐃᓕᑦᓯᓐᓂᒃ ᖃᓄᖅ ᐅᖄᓚᖃᑦᑕᕈᓐᓇᓂᐊᕐᒪᖔᑦᓯ ᑕᑯᑦᓴᐅᑲᐃᓐᓇᓕᕐᓕ ᑖᓐᓇ ᑕᑯᑦᓴᐅᑲᐃᓐᓇᓛᕆᐊᓕᒃ. ᐅᓐᓄᐊᖑᓗᐊᖅᑐᑯᓪᓗ ᐅᓪᓛᖑᓗᐊᖅᑐᒃᑯᑦ ᓴᖅᑭᔮᖅᐸᒃᑐᑎᒃ, ᑕᐃᒪᐃᑉᐸᔪᒐᑎᒃ, ᐊᒻᒪᓗ ᓯᕗᓪᓕᐊᕈᑕᖏᑦ ᓴᖅᑭᒃᓴᕆᐊᓗᐊᕐᓂᖅᓴᐅᓕᖅᑐᑎᒃ, ᑕᐃᒪᐃᑉᐸᔪᒐᑎᒃ, ᐊᑎᖓᓗ ᓇᕐᕕᙱᒃᑲᓗᐊᖅᑐᒍ, ᑕᐃᒃᑯᑎᑐᑦ ᐅᓇ ᐊᓪᓚᑎᑐᑦ ᐊᑦᓯᖅᑕᐅᓯᒪᓕᖅᑎᓪᓗᒍ, ᐃᓛ ᐊᓪᓚᐃᑦ ᑕᑯᒃᓴᐅᓂᖅᓴᐅᖃᑦᑕᓕᖅᑎᓪᓗᒋᑦ. ᐃᒪᐃᓕᓯᒪᒻᒪᕆᒃᑲᒪ ᐅᕗᖓᑐᐃᓐᓂᐊᖃᓗᑐᐃᓐᓇᕐᓄᑦ ᐊᔾᔨᓕᐅᕆᖃᑦᑕᕐᓗᑎᒃ ᓄᐃᓯᒪᔪᓂᒃ. ᓱᒻᒪᓕ ᑕᐃᒪᐃᑦᑐᒍ ᓱᖓᑦᑕᙱᒻᒪᖔᑕ ᑕᐃᓐᓇ ᐲᔪᓐᓃᓯᐊᒻᒪᕆᓪᓗᒍ ᑕᐃᒃᑯᐊ ᓴᖅᑭᔮᖃᑦᑕᖅᑐᑦ ᐱᑐᐃᓐᓇᕐᓗᒋᑦ ᒪᔾᔭᐅᖃᑦᑕᕐᖓᑕ ᑕᒪᒃᑯᐊ ᐅᕙᓐᓂᒃ ᐃᓱᒪᓐ. ᑕᐃᒪᐃᓕᐅᕈᑎᒋᕙᒃᑲ ᐃᓱᒪᒋᕙᒃᑕᒃᑲ ᖁᕕᐊᓱᖃᑕᐅᖃᑦᑕᕋᒪ ᑕᐃᒃᑯᐊ ᐱᑐᖃᙳᐊᓗ ᓴᖅᑭᔮᓕᕋᐃᒻᒪᑕ. ᑕᑯᕋᓐᓂᖃᑦᑕᕐᒪᑕ ᑕᒪᒃᑯᐊᓗ ᐃᓅᔭᙳᐊᕆᕙᔪᔭᕗᑦ. ᐃᓅᔭᕆᕙᔪᔭᕗᑦ ᐊᐅᓚᑎᑦᑕᒐᐅᓪᓗᑎᒃ, ᐊᖓᔫᑕᐅᓂᖅᓴᑐᐃᓐᓇᐅᓪᓗᑎᒃ. ᐃᓅᔭᖃᖅᐸᔪᒐᑦᑕᓕ ᐱᓱᙳᐊᑎᑉᐸᒃᑐᒋᑦ, ᐅᖃᓕᒪᙳᐊᑎᑉᐸᒃᑐᒋᑦ. ᑕᐃᒃᑯᐊᑦᑕᐅᖅ ᑕᐃᒪᐃᒻᒥᒻᒪᑕ ᐃᓅᔭᐃᑦ ᕿᑐᕐᖓᐅᔭᐅᓂᕋᖅᑕᐅᓲᖑᒻᒪᔪᑦ ᒫᙵᐅᙱᑦᑐᖅ ᐃᓅᔭᐅᑎᑦᑐᐃᓐᓇᕋᒃᑭᓪᓕ ᑕᐃᒃᑯᐊ. ᑕᐃᒪᐃᓕᖓᔪᖅ ᑕᒪᓐᓇ ᐅᕗᖓᑐᐃᓐᓂᐊᖃᓗᑐᐃᓐᓇᕐᓄᑦ ᑐᕌᖓᔪᒥ ᓴᓇᔭᐅᖁᔭᓪᓗᖓ, ᐊᓪᓛᑦ ᐅᖃᖅᓯᒪᒻᒥᔪᖓ ᐃᓄᑑᓪᓗᖓ. ᑕᐃᒃᑯᐊ ᑕᑯᒃᓴᐅᓂᖏᑦ ᑐᐊᕕᓪᓗᐊᖅᑐᑎᓪᓗ, ᑐᐊᕕᙱᓐᓂᖅᓴᐅᓗᑎᒃ, ᓅᓯᒪᒐᓚᐃᒃᑐᐃᑦ ᑕᒪᒃᑯᐊ ᐃᖃᓗᓕ ᓯᓚᑖᓃᑦᑐᐃᑦ ᑕᒪᒃᑯᐊ ᐱᐅᒋᓂᖅᓴᕋᓗᐃᑦ ᓅᓯᒪᙳᐊᖅᑐᐃᑦ ᑕᑯᓐᓇᕆᐊᖓᑕ. ᑕᐃᒪᐃᑦᑐᖅ ᑕᒪᒃᑯᐊ ᑭᖑᒪᓇᖅᑐᑦ. ᐊᑕᐃᓗᒃᑲᓐᓂᓚᐃᓐᓇᑎᓪᓗᖓᓕ ᓄᖅᑲᖃᑦᑕᕐᖓᑕ ᑕᑯᒃᓴᐅᔪᐃᑦ ᐃᓄᒃᑎᑑᖅᑎᑕᐅᔪᑦ ᑕᒪᒃᑯᐊ ᐊᔾᔨᓕᐅᒐᒥᓂᒃ. ᐊᑕᐃᓗᒃᑲᓐᓂ ᐱᒋᐊᒃᑲᓐᓂᑲᓐᓂᑲᐃᓐᓇᕐᓕᓚᓚᖓ ᑕᐃᒪᓗᖄᖏᕐᔪᒃ, ᑕᐃᒪᐃᑉᐸᑦ ᑕᒪᒃᑯᐊ. ᐄ. ᐊᔾᔨᓕᐅᒐᐃᑦ. ᐄ. ᐱᙳᐊᙱᑦᑐᓂᒃ, ᐱᓪᓚᕆᒃᑐᓂᒃ, ᐊᔾᔨᓕᐅᕋᔪᖃᖃᑦᑕᖅᑲᑦ, ᓅᓯᒪᓪᓚᕆᒃᑐᓂᒃ, ᐆᒪᔪᕋᓱᐊᓪᓚᕆᒃᑐᓂᒃ, ᑕᒪᔾᔭ ᑕᒪᒃᑯᐊ ᐱᐅᓂᖅᐹᖑᖃᑦᑕᕋᔭᖅᑐᑦ, ᓯᕗᓕᐊᕈᑕᐅᑲᐃᓐᓇᕋᓗᐊᖅᐸᓘᓐᓃᑦ, ᑕᐃᒪᐃᑦᑐᒥᓃᑦ, ᒫᓐᓇ ᕿᓚᓗᒐᕐᓂᐊᖅᑐᐊᓘᖃᑦᑕᕐᖓᑕ, ᕿᓚᓗᒐᕐᓂᐊᖅᑐᒥᓃᑦ, ᑕᒪᔾᔭ ᑕᒪᒃᑯᐊ ᐱᐅᔪᐊᓘᖃᑦᑕᕋᔭᖅᑐᑦ, ᑐᒃᑐᒐᓱᐊᖅᑐᐊᓘᖃᑦᑕᖅᑐᑎᓪᓗ ᐱᖕᒪᑕ ᐅᐱᕐᖔᒃᑯᑦ, ᐅᒥᐊᒃᑯᑦ, ᑐᒃᑐᓕᐊᖅᓯᒪᖃᑦᑕᕐᖓᑕ, ᑕᒪᔾᔭ ᑕᒪᒃᑯᐊ ᐱᐅᔪᐊᓘᒐᔭᖅᑐᑦ, ᓇᑦᓯᕐᓂᐊᖃᑦᑕᖅᑐᓪᓗ, ᒪᓕᖃᑦᑕᖅᑐᑦ ᓇᑦᓯᕐᓂᒃ, ᒪᔾᔭ ᒪᒃᑯᐊ ᐱᐅᔪᒐᔭᖅᑐᑦ, ᐆᒪᔪᒻᒪᕆᓐᓂᓪᓗ ᐱᓇᓱᐊᖅᑐᑦ, ᒪᒃᑯᓂᖓ ᐊᐃᕕᕐᓂᒃ, ᑕᒪᔾᔭ ᑕᒪᒃᑯᐊ ᒪᑭᓴᐅᑏᑦ, ᖃᐅᔨᒪᙱᑦᑐᓄᑦ ᐃᓕᓐᓂᐊᕈᑏᑦ. ᑕᐃᒃᑯᐊ ᐅᖄᓚᖃᑦᑕᑎᑦᓯᓲᑦ, ᑕᑯᕋᕐᓂᓲᑦ ᐊᒻᒪᓗ ᐊᐱᖅᓱᑕᐅᔪᖃᖅᑎᓪᓗᒍ ᑕᑉᐱᑲᓂ ᐃᓐᓇᓪᓚᕆᓐᓂᒃ ᓱᓇᑐᐃᓐᓇᕐᓂᒃ ᐅᕙᒍᑦ ᓄᑲᖅᑎᐅᔪᑎᒍᑦ ᖃᐅᔨᒪᙱᑕᖏᓐᓂᒃ, ᑕᒪᓐᓇ ᖁᕕᐊᒋᓗᐊᙳᐊᓲᕆᒻᒥᔭᕋ ᓱᓇᑐᐃᓐᓇᕐᓂᓪᓗ ᐃᓕᓐᓂᐊᖅᑐᓂᒃ ᓂᖅᓱᕆᐊᓕᒐᓚᓂᒃ. ᐊᒻᒪᓗᑦᑕᐅᖅ ᓱᕈᓯᐊᐲᑦ, ᓱᕈᓯᕗᑦ ᐅᓪᓗᒥ ᐃᓄᑦᑎᑑᓗᐊᕈᓐᓃᕐᖓᑕ, ᐃᓛ ᐃᓄᑦᑎᑑᕐᕕᒌᓐᓇᕋᓗᐊᖅᑐᒍᑦ ᖃᓪᓗᓈᑎᑐᑦ ᐱᐅᖃᑦᑕᑐᐃᓐᓇᓕᖅᑐᐃᑦ ᑭᓯᐊᓂ ᖁᕕᐊᒋᔭᖃᓲᖑᒻᒥᒻᒪᑎᒃ ᑕᐃᒃᑯᐊ ᓱᕈᓰᒃᑲ, ᑕᐃᒃᑯᐊ cartoon-ᖑᓂᕋᖅᑕᐃᑦ, ᓄᓇᕕᒻᒥᖃᐃ ᓴᓇᔭᐅᓂᑯᐃᑦ ᐃᓄᑦᑎᑑᖅᑐᑯᓗᐃᑦ ᐊᓯᕙᙳᐊᖅᑐᐃᑦ ᑕᐃᒃᑯᐊ ᑕᑯᑦᓴᐅᖁᓲᕆᒻᒥᔭᒃᑲᑦᑕᐅᖅ. ᑭᓯᐊᓂ ᑕᐃᒃᑯᐊ ᑕᑯᕋᕐᓂᓲᖑᒻᒥᔪᑦ ᐃᓛ ᑕᑯᑦᓴᐅᑎᑕᐅᖏᓐᓇᖃᑦᑕᕈᓐᓇᑦᓯᐊᕆᑦᓲᖑᒻᒥᔪᑦ ᓅᓯᒪᙳᐊᖅᑐᐊᐲᑦ. ᑕᐃᒃᑯᐊᓗ ᖃᓄᑭᐊᖅ ᑕᑯᑦᓴᐅᑎᑕᐅᒃᑲᓐᓂᓚᐅᖅᓯᒪᒍᓐᓃᖅᑐᐃᑦ, ᐃᓅᑉ ᒥᑦᓵᓂ ᒪᒥᓴᕐᓂᒐᓚᒻᒧᑦ ᐅᖄᓚᖃᑦᑕᑎᑦᓯᓲᑦ ᑕᐃᒃᑯᐊᑦᑕᐅᖅ ᖁᕕᐊᒋᓲᕆᒻᒥᔭᒃᑲ. ᐄ, ᑕᐃᒪᐃᓛᒃ ᑕᒪᒃᑯᐊ ᑕᖅᑯᖅ ᐅᖃᐅᓯᕆᐊᑖᖅᑕᖏᑦ ᐃᓚᖏᑦ ᖃᓄᑐᐃᓐᓇᖅ, ᖃᓄᖅ ᐃᓱᒪᖃᕆᐊᒃᑲᓐᓂᖁᔨᔪᒍᑦ ᐃᓕᑦᓯ ᑕᐅᑐᖃᑦᑕᕈᔭᖅ ᐅᕘᓇ ᖃᓄᖅ ᐃᓱᒪᕕᒃᑯᑦ. ᖃᓄᖅ ᐃᓱᒪᕕᑦ ᑖᓐᓇ ᐅᖄᓚᐅᑎᕗᑦ ᐅᖃᑲᐃᓐᓇᕐᓂᐊᕋᒃᑯ ᑕᒫᓂ ᐃᖃᓗᐃᑦ ᓯᓚᑖᓐᓃᒍᑦᓯ 1-800-337-6180. ᑕᐃᒪ ᑕᒫᓂ ᑖᒃᑯᐊ ᑕᒪᒃᓯᒪᑲᐃᓐᓇᕙᓪᓚᒥᑕ ᑖᓐᓇ ᓯᓚᑖᓂ ᐃᖃᓗᐃᑦ 1-800-337-6186. ᑖᒃᑯᐊ 6180-ᖓᐃ 6186. 1-800-337-6186. ᑖᒃᑯᐊ ᓯᓚᑖᓐᓂᑐᐊᕈᑦᓯ ᐃᖃᓗᐃᑦ ᑕᐃᒪ ᐅᖄᓚᒍᓐᓇᖅᑐᓯ ᑕᕝᕗᖓ ᐃᓚᖏᓐᓄᑦ ᖃᐅᔨᒪᔭᐅᔪᖅᑐᒐᓗᐊᖅ ᑖᓐᓇ ᐅᖄᓚᓕ ᑕᕝᕙ ᑖᓐᓇᓴᐃᓐᓇᐅᖏᓐᓇᖃᑦᑕᕐᖓᑕ ᑖᒃᑯᐊ. ᑕᒫᓂᓕ ᐃᖃᓗᓐᓂ ᐅᖄᓚᒍᓐᓇᖅᓱᓯ ᑕᕝᕗᖓ ᐋᒃᑲ, 979-0810, 979-0810. ᑖᒃᑯᐊ ᑕᒡᒐ ᐅᖄᓚᐅᑎᕗᑦ ᑕᒫᓂ ᐃᖃᓗᐃᑦ ᓯᓚᑖᓂ 1-800-337-6186. ᐊᒻᒪ ᐃᖃᓗᓐᓂ 979-0810. ᑕᐃᒪᐃᓛᒃ ᑕᒪᒃᑯᐊ ᐅᖄᓚᖃᑦᑕᖁᔨᓚᖓᔪᒍᑦ ᖃᓄᖅ ᑕᒫᓂ, ᖃᓄᖅ ᐃᓱᒪᕕᒃᑯᑦ. ᑕᕝᕙᓂ ᐊᐃᑉᐱᕐᒥ ᐅᓐᓄᒃᑯᑦ ᑕᑯᑦᓴᐅᖃᑦᑕᕋᑦᑕ, ᑐᓴᖅᓴᕕᑦᓴᖃᑦᑕᕋᑦᑕ ᐅᖄᓚᖃᑦᑕᕋᑦᓯ ᑕᒪᒃᑯᐊ ᖃᓄᖅ ᐅᖄᓚᖃᑦᑕᖅᑐᖃᓕᕋᐃᒻᒪᑦ ᓱᓇᒥᒃ ᖃᓄᖅ ᐅᖄᓚᐅᑎᖃᖃᑦᑕᖁᔨᒻᒪᖔᑦᓯ, ᖃᓄᖅ ᑕᐃᒪ ᑐᓴᖅᓴᕕᑦᓴᖃᑦᑕᕋᑦᑕ ᖃᓄᑐᐃᓐᓇᖅ ᑕᒪᒃᑯᐊᓗ, ᖃᓄᑐᐃᓐᓇᖅ ᐋᖅᑭᑦᑕᐅᖃᑦᑕᖅᑐᑦ ᑕᐃᒪ ᐋᖅᑭᑦᑕᐅᓯᒪᔪᓪᓗ ᑕᐃᒪ ᒫᓐᓇ ᐅᓐᓄᒃ ᐃᓱᒪᑦᓯᓐᓂᒃ ᑕᑯᑦᓴᐅᖃᑦᑕᖁᔭᑦᓯᓐᓂᒃ, ᓱᕈᖅᓴᐅᖃᑦᑕᖁᔭᑦᓯᓐᓂᒃ ᑕᕝᕘᓇ ᖃᓄᖅ ᐃᓱᒪᕕᒃᑯᑦ ᑕᒫᓂᓚᐅ ᐅᑭᐅᖑᓂᐊᖅᑐᖅ, ᑕᐃᒪ ᖃᓄᖅ ᑕᑯᑦᓴᐅᕕᑦᓴᖃᑦᑕ, ᑕᑯᒫᑦᑕ ᐃᓕᑦᓯ ᐱᔪᒪᔭᖏᓐᓂᒃ, ᐃᓕᑦᓯ ᑕᒡᒐ ᐅᖄᓚᖃᑦᑕᖅᑎᓗᓯ, ᑕᕝᕗᖓ ᐅᖄᓚᖃᑦᑕᖅᓯᒪᔫᒐᓗᐊᓪᓗ, ᑕᐃᒪ ᑲᙳᓱᙱᓯᐊᕐᓗᓯ, ᑕᐃᒪ ᐃᓛ ᖃᓄᑐᐃᓐᓇᖅ ᐃᓛᓐᓂ ᑲᙳᓇᒐᓚᓲᖑᒐᓗᐊᖅ ᐅᖄᓚᒋᐊᙵᖅᑐᖃᕋᓱᐊᖅᑐᓂᓗ, ᑕᐃᒪ ᖃᓄᑐᐃᓐᓇᖅ ᑲᙳᓱᑦᑕᔭᔪᓯ ᑲᙳᓇᖅᑐᖃᙱᑦᑐᒍᑦ, ᑕᐃᒪ ᐃᓅᖃᑎᒌᖏᓐᓇᕐᓗᑕ, ᑕᐃᒪᐃᑦᑐᒍᑦᑕ, ᑕᐃᒪ ᑲᙳᓱᑦᑕᓕᒐᓱᐊᕐᓇᒪᓲᖑᒻᒥ ᐃᓛᓐᓂ ᐅᖄᓚᒍᒪᓗᓂ, ᐃᓛᓐᓂ ᑲᙳᓇᒐᓚᓲᖑᒐᓗᐊᖅᑎᓪᓗ ᑭᓯᐊᓂ ᑲᙳᓱᑦᑕᓕᕆᑦᑕ ᑕᐃᒪ ᐃᓅᖃᑎᒌᖏᓐᓇᐅᒐᑦᑕ ᑲᙳᓇᕋᓱᐊᙱᑦᑐᒍᓪᓗ, ᐊᒻᒪᓗ ᖃᓄᖅ ᐃᓱᒪᑦᓯᓐᓂᒃ. ᐃᓱᒪᑦᓯᓐᓂᒃ ᑕᒡᒐ ᐅᖄᓚᖃᑦᑕᕈᓐᓇᓚᖓᕗᓯ, ᑕᕝᕗᖓ ᖃᓄᖅ ᐃᓱᒪᕕᓐᓄᑦ ᖃᓄᖅ ᑕᐅᑐᖃᑦᑕᕈᒪᔭᓯ, ᑐᓵᖃᑦᑕᕈᒪᔭᓯ ᖃᓄᕐᓗ, ᑕᒪᒃᑯᐊ ᐅᖃᓕᒫᑎᒋᖃᑦᑕᖁᔭᓯ ᑕᕝᕘᓇ ᖃᓄᖅ ᐃᓱᒪᕕᒃᑯᑦ, ᑕᐃᒪᐃᓛᒃ ᒫᓐᓇ, ᑖᓐᓇ, ᑕᐃᒪ ᐅᖄᓚᔪᖃᓕᕆᙳᐊᑕᖅᓯᓐᓇᖅᑐᐊᓘᒻᒪᑦ, ᐅᖄᓚᖃᑦᑕᕆᐊᓪᓚᒋᑦᓯ ᖃᓄᖅ ᐃᓱᒪᑦᓯᓐᓂᒃ, ᖃᓄᖅ ᐃᓱᒪᕖᑦ ᑖᒃᑯᐊ ᑕᑯᑦᓴᐅᖃᑦᑕᖁᓛᖅᑕᓯᓐᓂᒃ, ᑕᒪᐅᓇ ᑕᕝᕘᓈᓕᕋᐃᒍᑦᑕ ᐃᓛ ᐊᐃᑉᐱᐅᑎᓪᓗᒍ. ᑕᐃᒪ ᐅᖄᓚᔪᖃᙳᐊᑕᖅᓯᓐᓇᖓ ᖃᕙᕙᐅᖅ, ᑐᓴᖅᓴᐅᒻᒪᖔᖅᐱᑦ ᑭᙵᕐᓂᒃ ᖃᕙᕙᐅᖅ ᑐᓵᕖᑦ? ᐄ, ᑐᓴᖅᓴᐅᓗᖓ, ᑐᓴᖅᓴᐅᒋᕗᖓ. ᐄ, ᑐᓴᖅᓴᐅᑦᓯᐊᖅᑐᑎᑦ ᐃᓱᒪᓐᓂᒃ ᖃᓄᖅ ᐅᖄᓚᖃᑦᑕᖁᔨᓛᒻᒪᖔᖅᐱᑦ ᑕᐃᒪ ᐅᖃᕈᓐᓇᑦᓯᐊᓕᕆᕗᑎᑦ. ᐄ, ᖁᔭᓐᓇᒦᒃ ᑭᙵᕐᓂᒃ ᐅᖄᓚᔪᖓ, ᑕᐃᒃᑯᐊ ᑕᑯᑦᓴᐅᕙᑲᐃᓐᓇᖅᑐᖅ, ᖃᓄᐃᑦᑐᓂᒃ ᑕᑯᑦᓴᐅᖁᔨᒋᐊᖅ, ᑭᙴᒪᑦᓯᒋᐊᖅ, ᑕᒪᕐᒥᒃ ᐊᖏᖃᑎᒋᑲᐃᓐᓇᖅᑖᒃᑲ, ᑭᓯᐊᓂ ᑕᐃᑦᓱᒪᓂ ᐅᕙᔪᒻᒪᓂᑦ ᐃᓄᑦᑎᑑᖏᓐᓂᖅᓴᕐᔫᔮᖃᑦᑕᓕᕐᒥᒻᒪᑕ ᑕᑉᐹᓂ APTN ᐃᓚᖓᓂ, ᑭᓯᐊᓂ ᐅᐃᕖᖑᓂᖅᓴᕐᔫᔮᖃᑦᑕᕐᒪᑕ, ᐊᕼᐊᐃᓛ ᐅᐃᕖᑎᑐᑦ ᑐᑭᓯᐊᒐᓂ ᑕᑯᓐᓇᑐᑦᓴᐅᔮᕐᓇᖃᑦᑕᙱᒻᒥᒻᒪᑦ ᐃᓛᓐᓂ, ᐃᓄᙳᐊᖑᑐᐊᒻᒪᑕ ᑐᑭᓯᐊᙱᒃᑲᓗᐊᖅᓱᒋᑦ ᑕᑯᓐᓇᕐᓂᐅᔭᑐᐃᓐᓇᕐᓇᖃᑦᑕᕐᒥᔪᕐᓕ, ᖃᓄᖅ ᐅᖃᓕᒪᑦᑕᕐᒪᖔᑕ ᑐᑭᓯᐊᙱᒻᒪᕆᒐᓗᐊᖅᓱᒋᑦ. ᐄ, ᑕᐃᒃᑯᐊ ᐊᓯᕙᖅᓯᒪᔪᐃᑦ ᐊᔾᔨᓕᐅᖅᑕᐅᖃᑦᑕᖅᐸᑕ, ᐆᒪᔪᒻᒪᕆᒐᓱᐊᖅᑐᑦ, ᑕᐃᒪ ᑕᐃᒃᑯᐊ ᐊᓯᕙᖃᑦᑕᖅᑑᒐᓗᐊᓄᑦ ᐃᓕᑉᐸᓪᓕᕈᑎᐅᒃᑲᓐᓂᕈᓐᓇᕐᒪᑕ ᓲᕆᒐᑦᑎᒍᓪᓗ ᐃᓛᒃ, ᐊᒻᒪᓗ ᑕᒪᒃᑯᐊ ᓄᓇᕋᐃᑦ ᑐᓴᖃᑦᑕᓲᕋᓗᐊᕗᑦ ᐊᑎᖏᑦ ᐊᒥᓱᑦ ᐅᖃᐅᓯᖅᑕᖏᑦ ᐊᐅᓚᔨᒍᓐᓃᕋᑦᑎᒍ ᐃᒻᒪᖄ ᐊᐅᓚᕕᑕᐅᓗᐊᒧᑦ, ᑭᓯᐊᓂ ᑕᒪᒃᑯᐊ ᑐᓴᒃᑲᓐᓂᖃᑦᑕᕈᑦᑎᒍ, ᑕᐃᒃᑯᐊ ᑏᓕᑦᑖᖅᑐᐃᑦ ᐊᔾᔨᒌᙱᓐᓂᖏᓐᓂᒃ ᑕᑯᒥᓇᓲᖑᒻᒥᒻᒪᑕ ᐊᓯᖏᑦ ᐃᓕᓐᓂᐊᑎᑦᓯᓂᕐᒧᑦ ᑐᕌᖓᔪᑦ ᑕᑯᑦᓴᐅᒃᑲᓐᓂᖅᑐᐃᓐᓇᖃᑦᑕᖅᐸᑕ ᖁᕕᐊᒋᒐᓴᕐᒥᔭᒃᑲ, ᐊᔪᕐᓇᙱᑦᑐᐊᖅᐸᑦ, ᑕᐃᒪ ᐅᑉᐱᖅᑐᓕᕆᓂᕐᒥᒃ ᑕᑯᑦᓴᖅᑕᖃᕋᓗᐊᖅᐸᑦ ᖃᓄᐃᑦᓴᕋᔭᙱᒻᒥᔪᖓᓕ, ᐅᕙᖓ ᐃᑲᔪᖅᓯᔭᐅᓂᕐᒥᒃ ᓂᕆᐅᓐᓂᖃᕋᔭᕐᒥᒐᒪᓕ ᑕᑯᑦᓴᖅᑕᖃᕐᓂᖅᐸᑦ, ᐊᕼᐊᐃᓛᒃ ᑕᒪᒃᑯᐊ ᐃᓪᓗᕕᒐᓕᐅᕐᓃᑦ ᐊᓚᒃᑲᐅᒪᑎᑕᐅᒻᒪᑕ ᐊᒥᓱᓄᑦ ᐃᑲᔪᕐᓂᖃᓲᖑᒻᒪᑕ ᐅᕕᒃᑲᕐᓄᑦ ᐱᓗᐊᖅᑐᖅ, ᓱᓇᑐᐃᓐᓇᓕᒫᖅ ᑲᒪᒋᑦᓴᐃᓐᓇᕐᓇᒍ ᑯᑦᑕᖓᓕᕐᓇᓲᖑᒻᒪᑦ, ᑲᒪᒋᓐᓇᙱᑦᑕᕗᑦ ᑕᒪᒃᑯᐊ ᓴᖅᑭᔮᕐᔫᒥᖃᑦᑕᖅᐸᑕ ᖁᕕᐊᒋᒐᓴᖅᓱᒋᑦ, ᐅᖃᐅᓯᒃᓴᒥᒃ ᓇᓗᓕᒐᓚᒐᒪ ᖁᔭᓐᓇᒦᑐᐃᓐᓇᖅᑐᖓ ᓱᓇᖅ, ᖃᐅᔨᒪᔪᓕᒫᑦ ᑕᕝᕙᐅᕗᑏᑐᐃᓐᓇᓯᔭᒃᑲ ᖁᔭᓐᓇᒦᒃ ᐊᓱᓇᖅ. ᐄ, ᖁᔭᓐᓇᒦᑦᑕᐅᖅ, ᑕᐃᒪ ᐅᖄᓚᖃᑦᑕᖁᔨᕗᒍᑦ ᑕᒃᑲ ᑕᐃᒪ ᐅᖃᓕᒪᒐᕕᑦ ᖃᓄᑐᐃᓐᓇᖅ ᑕᒪᒃᑯᐊᓕ ᑕᑉᐴᓇ ᑐᓵᒍᒪᓗᐊᙳᐊᖅᑕᕗᑦ ᐃᓕᑦᓯᓐᓂᒃ ᖃᓄᖅ ᑐᓵᖃᑦᑕᕈᒪᒻᒪᖔᑦᓯ, ᖃᓄᖅ ᐅᖃᓕᒪᐅᓯᖃᖃᑦᑕᖁᔨᒻᒪᖔᑦᓯ, ᑕᑉᐴᓇ ᖃᓄᖅ ᐃᓱᒪᕕᒃᑯᑦ, ᑕᒪᒃᑯᐊᑦᑕᐅᖅ ᐊᓯᕙᖅᓯᒪᙳᐊᖅᑐᐊᐲᑦ ᑕᒪᒃᑯᐊ ᖃᓄᑐᐃᓐᓇᖅ ᑕᑯᕋᓐᓂᖅᑐᕕᖔᓘᓲᖑᒻᒪᑕ ᐆᒪᔪᕐᓂᐊᖅᑐᐊᐲᓪᓗ ᖃᓄᑐᐃᓐᓇᖅ ᓱᓇᑐᐃᓐᓇᕐᓂᒃ ᐊᖏᔫᑎᓪᓗ ᐆᒪᔪᐸᐅᔭᓂᒃ ᖃᓄᖅ ᑕᒪᒃᑯᐊ ᑕᑯᑦᓴᐅᒍᓐᓂᖅᓴᖅᑐᔮᖃᑦᑕᓕᕐᖓᑕ ᑭᓯᐊᓂᓕ ᒫᓐᓇ ᐅᖄᓚᖃᑦᑕᖁᔨᓗᐊᖅᑐᒍᑦ ᖃᓄᖅ ᑕᑉᐴᓇ ᖃᓄᖅ ᐃᓱᒪᕕᒃᑯᑦ, ᐊᐃᑉᐱᕐᒥ ᐅᓐᓄᒃᑯᑦ, ᑕᐃᒪ ᑕᑯᑦᓴᐅᑦᓴᐅᑎᒋᒐᑦᑕ ᑕᒡᒐ ᒫᓐᓇ, ᑕᐃᒪ ᖃᓄᖅ ᐃᒫ ᑐᓵᖃᑦᑕᕈᒪᔭᑦᓯᓐᓂᒃ ᐃᓄᓐᓄᑦ ᐅᖄᓚᔪᓄᑦ ᑐᓵᖃᑦᑕᕐᓗᓂ ᐊᑦᓱᐊᓗᒃ ᖁᕕᐊᓇᕐᖓᑦ ᖃᓄᖅ ᐊᐱᖅᓱᑐᕐᓂᓗᓂ ᐅᖃᓕᒪᔪᓂᓪᓗᓂ ᑕᐃᒪ ᐅᖄᓚᖃᑦᑕᕋᑦᓯ ᑕᒡᒐ ᑕᐃᒪ ᖃᓄᖅ ᑐᓵᖃᑦᑕᕈᒪᓛᒻᒪᖔᑦᓯ ᑕᒫᓂᓕ ᒫᓐᓇ ᖁᕕᐊᓱᕝᕕᕈᓱᐊᕐᓂᖓ ᑕᒪᒃᑯᐊ ᐱᓯᒪᔭᕗᑦ ᐅᖃᐅᓯᕆᒋᐊᒃᑲᓐᓂᐊᖅᑲ ᒫᓐᓇ, ᒫᓐᓇ ᐅᖄᓚᔪᖃᖅᓯᒪᙳᐊᓕᖅᓯᓐᓇᕐᒪᑦ ᓲᓗᒨᓂ, ᑕᒫᓃ ᐃᖃᓗᓐᓂ ᑖᒃᑯᐊ ᑎᓕᕋᖅᓯᒪᔪᑦ ᓲᓗᒨᓂᓚᔪᑦ, ᓵᓗᒨᓂᐅᖓ, ᓲᓗᒨᓂᐅᕕᑦ, ᑐᓴᖅᓴᐅᕕᑦ? ᐄ, ᑐᓴᖅᓴᐅᔪᐊᓘᔪᖓ, ᓲᓗᒨᓂᐊᕙᐅᔪᖓ ᑕᒫᓂ ᐃᖃᓗᓐᓂ. ᐅᓇᓕᑦᑕᐅᖅ ᐃᓱᒪᒋᖃᑦᑕᖅᓯᒪᔭᕋ ᒪᒃᑯᐊ ᐅᓂᒃᑳᖅᑐᐊᑦ ᑕᒪᒃᑯᐊ ᑕᑯᒃᓴᐅᖃᑦᑕᕐᓗᑎᒃ ᐃᓱᒪᒋᖃᑦᑕᕐᒥᔭᕋ, ᓈᓚᒃᖢᒋᑦ ᐊᓕᐊᓇᐃᑦᑐᕈᓘᖃᑦᑕᕐᒪᑕ ᐊᒻᒪᑦᑕᐅᖅ ᐅᓂᒃᑳᖅᑐᐊᑐᐃᓐᓇᐅᙱᒻᒪᑕ ᓇᓗᓇᙱᑦᑐᖅ ᐅᖃᐅᔾᔪᓯᐊᖑᒻᒥᒻᒪᑕᑦᑕᐅᖅ ᑕᒪᒃᑯᓄᖓ ᐅᕙᑦᑎᓐᓄᑦ, ᐃᓅᔪᑎᒍᑦ ᐅᖃᐅᔾᔪᓯᐊᕆᖃᑦᑕᕋᑦᑎᒍ ᑕᒪᒃᑯᐊ ᐅᓂᒃᑳᖅᑐᐊᑦ ᖃᓄᕈᓘᔮᓗᒃ ᑐᑭᖃᓲᖑᒻᒪᑕ ᐊᔾᔨᒌᙱᑦᑐᓂᒃ, ᑖᓐᓇ ᑭᙴᒪᔭᑐᐊᕆᓪᓚᐸᓗᖅᑰᔨᓪᓗᒍ ᑕᐃᒪᓐᓇᐃᑦᑑᔪᖅ ᐊᒻᒪ ᐱᖃᑖᓂᒃ ᐃᓱᒪᒋᖃᑦᑕᕐᒥᔭᕋ ᑕᒪᒃᑯᐊ ᐱᕙᓪᓕᐊᔪᕈᔪᐃᑦ ᐃᓛ ᓈᓚᐅᑎᒃᑯᑦ ᓇᓗᓇᙱᑦᑐᖅ ᑐᓴᖅᓴᐅᖃᑦᑕᕐᒥᔪᒐᓗᐊᑦ, ᐊᐱᖅᑯᑕᐅᕙᒃᖢᑎᒃ ᖃᓄᐃᓕᐅᕈᑕᐅᔪᑦ ᑕᒪᒃᑯᐊ ᐊᒻᒪᑦᑕᐅᖅ ᐃᓛᓐᓂᒃᑯᑦ ᑕᐅᑐᒃᓯᒪᒻᒪᕆᒃᖢᓂ ᐊᓕᐊᓇᐃᑦᑐᐊᓘᖃᑦᑕᕐᒥᖕᒪᑦ ᑕᒪᒃᑯᐊ ᐱᕙᓪᓕᐊᔭᐅᓇᓱᐊᖅᑐᐃᑦ. ᐅᓇᖃᐃ ᑐᑭᓕᐅᑎᓪᓗᒍ ᒫᓐᓇ ᑕᐃᒪ ᑰᒥ ᐃᑯᒻᒪᖁᓯᓕᐅᖅᐸᓪᓕᐊᓇᓱᒃᐸᓪᓕᐊᓂᕐᒥ ᐃᓱᒪᖃᖅᐸᓪᓕᐊᕈᔪᒻᒪᑕ ᐊᓕᐊᓇᐃᒋᓪᓗᒍ ᑕᒪᓐᓇ ᓴᖅᑭᑉᐸᓪᓕᐊᓇᓱᖕᓂᖓ, ᓲᕐᓗ ᐃᓛ ᐃᑲᔪᖅᑐᖅᖢᒍᓗᑦᑕᐅᖅ ᑕᐃᒪᓐᓇᐃᑦᑑᕕᒐᒪ ᑕᒪᑐᒥᖓ ᐃᑲᔪᖅᑐᕕᒐᒪ ᑕᒫᓂ ᓄᓇᕗᒻᒥ ᓴᖅᑭᑦᑎᕙᓪᓕᐊᓇᓱᖕᓂᖓ ᑕᒪᒃᑯᓂᖓ. ᐊᓯᖏᓐᓄᑦ ᐅᖃᐅᓯᒃᓴᖃᓗᐊᙱᓪᓗᖓ ᑖᒃᑯᐊ ᑕᕝᕙ ᑭᙴᒪᔭᑐᐊᕆᓪᓚᐸᓗᒃᖢᒋᑦ. ᐊᒻᒪ ᑕᐃᓐᓇ ᐃᒻᒪᖄᖃᐃ ᐅᕙᒍᑦ ᐃᓛᓐᓂᒃᑯᑦ ᐅᔾᔨᕈᓱᓗᐊᕋᑦᑕᙱᓐᓇᑦᑕ ᑕᒪᒃᑯᐊ ᓴᖅᑭᑉᐸᓪᓕᐊᓂᐊᖅᑐᐃᑦ, ᖃᓄᐃᓕᐅᖅᐸᓪᓕᐊᓂᐊᖅᑐᐃᑦ ᐅᖃᐅᓯᕆᔭᐅᓲᖑᒐᓗᐊᑦᑕᐅᖅ ᑕᒪᐅᓇ ᑕᓚᕕᓯᒃᑯᑦ ᑭᓯᐊᓂ ᓇᐅᑦᑎᖅᓱᐃᓐᓈᓗᕋᑦᑕᙱᒻᒥᒐᑦᑕ. ᒪᑯᐊᑦᑕᐅᖅ ᐸᐃᑉᐹᑎᒍᑦ ᑎᑎᕋᖅᓯᒪᔪᑎᒍᑦ, ᓇᓗᓇᐃᖅᓯᒪᔪᓂᒃ ᓇᒃᓯᔾᔪᕕᐅᖃᑦᑕᕈᑦᑕ ᖃᓄᐃᓕᐅᕐᓂᐊᖅᑐᓄᑦ ᖃᖓ ᐅᓪᓗᒃᑯᑦ ᐅᕗᖓ ᖃᔅᓯᒪᐅᖅᐸᑦ ᓇᖅᓴᖅᑭᔮᕐᓂᐊᖅᑐᓂᒃ ᓇᓗᓇᐃᖅᓯᓯᒪᔪᖃᑦᑕᖅᐸᑦ ᐃᒻᒪᖄ ᐅᐊᐃᓐᓈ ᐅᕙᓂ ᐃᓱᒪᔪᒃᑰᕐᓂᐊᖅᑐᓂᒃᑯᐊ ᓱᓇᐅᕝᕙ ᑕᐃᒪᓐᓇ ᑕᕐᕆᔭᕈᓐᓇᕐᓂᖅᓴᐅᒐᔭᖅᑰᖅᑐᒍᑦ ᐃᓛ ᓴᖅᑭᔮᕐᓂᐊᖅᑐᓂᒃ ᖃᐅᔨᒪᑎᑕᐅᒍᑦᑕ. ᐃᓛ ᐅᖃᐅᓯᕆᔭᐅᖃᑦᑕᖅᑐᒍᓗ ᑕᕝᕘᓇ TV-ᒃᑯᑦ ᓇᓗᓇᙱᑦᑐᖅ ᐃᒻᒪᖄ ᑎᑎᖅᑲᑎᒍᑦ, ᑎᑎᖅᑲᕐᓂᐊᕐᕕᒃᑯᑦ ᑕᒪᒃᑯᓂᖓ ᓇᒃᓯᔾᔪᕕᐅᕈᓘᔭᖃᑦᑕᕈᑦᑕ ᓴᖅᑭᔮᕐᓂᐊᖅᑐᓂᒃ ᐃᒪᓐᓇᐃᑦᑐᖅ ᓴᖅᑭᔮᖃᑦᑕᖅᑐᖅ ᑕᒪᒃᑯᐊ ᑕᐅᑐᕋᓐᓈᕈᓐᓇᕐᓂᖅᓴᕆᖃᑦᑕᕆᔭᖅᑕᒃᓴᕆᔭᕗᑦ. ᐃᓛ ᑕᕝᕘᓯᕌᓗᒃ ᑕᒪᒃᑯᐊ ᖃᐅᔨᒪᔪᖅ ᐅᕙᓐᓂᒃ, ᖁᔭᓐᓇᒦᒃ. ᐄ, ᑕᐃᒪᖅᑮᑦ. ᐄ, ᑕᐃᒪᙵᓪᓚ ᑕᐃᒪ, ᖃᓄᖅ ᑕᐃᒪ ᑕᒪᒃᑯᐊ ᐅᖄᓚᖃᑦᑕᖅᑐᐊᐱᐅᒐᑦᓯ ᖁᔭᓐᓇᒦᕕᑦᑐᐊᕌᓗᒃ, ᑕᒪᒃᑯᐊᖃᑦᓯᐊᖃᑦᑕᕋᑦᓯ, ᑕᐃᒪᑦᑕᐅᖅ, ᑕᐃᒪ ᖃᓄᑐᐃᓐᓇᖅ ᐃᓱᒪᑦᓯᓐᓂᒃ ᖃᓄᖅ ᐃᓱᒪᕕᑦ, ᖃᓄᖅ ᑕᑯᑦᓱᔭᖅᓴᐅᖃᑦᑕᖁᔨᕕᑦ, ᖃᓄᑐᐃᓐᓇᖅ ᑐᓵᒋᐊᖅᑲᓐᓂᕈᒪᒐᑦᑕ ᑕᒪᒃᑯᐊ ᐊᑑᑎᒋᓂᐊᕋᑦᑕᒍ, ᒪᓕᒋᐊᓛᕋᑦᑕᒍ, ᐊᒻᒪᑦᑕᐅᖅ ᑕᒪᒃᑯᐊ ᑐᓴᖅᑕᑯᑦᓴᐅᓛᖅᑐᓂᒃ ᐅᖃᕆᐊᒃᑲᓐᓂᐸᓪᓕᐊᖃᑦᑕᓚᖓᔭᕋᓗᐊᕗᑦ ᑕᐃᒪ, ᑕᕝᕙᓂ ᓄᑖᖑᕙᓪᓕᐊᕗᓪᓗ ᐋᖅᑭᐸᓪᓕᐊᑐᐃᓐᓇᓚᖓᒐᑦᑕ, ᐋᖅᑭᐸᓪᓕᐊᖏᕝᕕᖃᙱᓐᓇᑦᑕ, ᓯᕗᒻᒧᐊᒋᐊᖅᑲᓐᓂᑐᐃᓐᓇᕐᓂᐊᕋᑦᑕ ᑕᒪᒃᑯᐊ ᐅᖃᐅᓯᐅᖃᑦᑕᕈᒫᓐᓂᐊᖅᑐᑦ ᖃᓄᖅ ᑕᕝᕘᓇ TV&C-ᒃᑯᑦ ᑕᕝᕘᓇ ᖃᑦᑕᖅᑐᑦ ᑕᐃᒫᒃ ᐅᕝᕙᒍᑦ ᑕᕝᕙᙵᑦ ᐃᖃᓗᓐᓂᒃ ᐊᐅᓚᙱᓐᓇᑦᑎᒍ ᑕᐅᓇᙵᑦ ᐊᐅᓚᑕᐅᓕᓚᐅᖅᓯᒪᒻᒪᑕ ᑕᐃᑦᓱᒧᓇ Winnipeg-ᒥᒃ ᑕᐃᒪ ᑕᐅᓇᙵᑦ ᑲᒪᒋᔭᐅᖃᑦᑕᕐᖓᑕ ᑕᒪᒃᑯᐊ ᑕᑯᑦᓴᐅᒍᒫᓐᓂᐊᖅᑐᑦ ᐅᕝᕙᒍᒫᖓ ᐃᖃᓗᓐᓂᒃ ᖃᑦᑕᓚᐅᖅᓯᒪᔫᒐᓗᐊᖅ ᑕᐃᒪ ᑖᒃᑯᐊ IBC-ᒃᑯᑦ ᑕᕝᕘᓇ ᖃᑦᑕᓗᒋᑦ ᑭᓯᐊᓂ ᑕᐃᒪ ᑕᒪᐅᖓ ᑲᓇᑕᓕᒫᒧᑦ ᑕᑯᑦᓴᐅᖃᑦᑕᓕᖅᐸᓪᓕᐊᓕᖅᑎᓪᓗᒍ ᑕᐃᒪ ᑕᒪᒃᑯᐊ ᑕᐅᓇᙵᑦ ᑲᒪᒋᔭᐅᖃᑦᑕᕐᖓᑕ ᑕᒪᑦᓴ ᐱᒍᓐᓇᙱᓗᐊᕈᑎᕗᑦ ᐃᓱᒪᐃᓐᓇᕿᙱᔾᔪᑎᕗᑦ ᑕᒫᓂ ᑕᕝᕙᓂᖃᑦᑕᖅᑐᓂᓛ ᑕᕝᕙᓂᖅᑲᓇᔭᖅᑏᑦ ᑕᐅᓇᙵᑦ ᑲᓇᑕᓕᒫᒧᑦ ᑕᑯᑦᓴᐅᖃᑦᑕᖁᓪᓗᒋᑦ ᑕᒪᒃᑯᐊ ᐃᓄᙳᐊᓪᓗ ᐊᓪᓚᙳᐊᖑᒐᓗᐊᓪᓗ ᐃᖅᑭᓕᙳᐊᖑᒐᓗᐊᓪᓗ ᐃᓛ ᖃᓄᑐᐃᓐᓇᖅ ᑕᒪᒃᑯᐊ ᑕᑯᑦᓴᐅᖃᑦᑕᖅᑐᑦ ᑕᐅᓇᙶᖃᑦᑕᕐᖓᑕ ᐅᕙᖓ ᐅᕚᓂ ᐃᖃᓗᓐᓂᒃ ᑲᒪᒋᔭᐅᓪᓗᐊᖃᑦᑕᙱᒻᒪᑕ ᑕᐅᓇᙵᑦ ᒫᓐᓇᓕ ᑕᐃᒪ ᐱᕕᑦᓴᖃᖅᑎᑕᐅᖃᑦᑕᕋᑦᑕ ᑕᐃᒪ ᐊᐃᑉᐱᐅᓕᕋᐃᒻᒪᑦ ᑕᑯᑦᓴᐅᑕᖁ ᑭᓯᐊᓂᑦᑕᐅᖅ ᖁᔭᓐᓇᒦᒃ ᐅᖄᓚᖃᑦᑕᕋᑦᓯ, ᐅᖄᓚᖃᑦᑕᕆᐊᓪᓚᒋᑦᓯ. ᑖᓐᓇᑦᑕᐅᖅ ᑭᐅᓂᐊᕐᒥᒐᑦᑐᒍᑦ ᓱᓴᓇ. ᐃᒃᐱᐊᕐᔪᒻᒥᒃ ᑐᓴᖅᓴᐅᒍᓐᓇᖅᓯᒻᒥᔪᑎᑦ, ᑐᓵᒍᕕᑦ? ᐄ, ᖃᐃᓐᓄ, ᖁᔭᓐᓇᒦᒃ. ᑐᓴᖅᓴᐅᔪᖓ. ᐄ, ᑐᓴᖅᓴᐅᓕᕆᕗᑎᑦ. ᐃᒪᓐᓇᓕ ᐃᓱᒪᒋᔭᖃᖅᖢᖓ. ᖃᓄᖅ ᐃᓱᒪᕕᒻᒥ ᐊᐱᕆᔭᐅᒐᒪ, ᐃᒪᓐᓇᓕ ᐃᓱᒪᒋᔭᖃᖅᖢᖓ. ᑕᐃᓐᓇ ᐃᓱᒪᕖᑐᐊᒥ ᐃᓗᓕᑐᐊᖓᓂ ᒫᓐᓇ ᐱᔪᓂ ᐅᖃᖅᑰᕋᑦᑕ ᑐᑭᓯᓕᑕᐃᓐᓇᕋᑖᖅᖢᖓ. ᐃᓱᒪᕖᒃᑯᑦ ᖃᓄᖅ ᑐᓵᖃᑦᑕᕈᒪᖕᒪᖔᑦᑕ. ᑕᐃᒪᓐᓇ ᐃᓛ ᑐᑭᓯᓇᖅᐹ. ᐊᓲᕗᖓᓕ. Okay, okay. Okay, ᖁᔭᓐᓇᒦᒃ. ᑕᐃᒃᑯᓂᖓᓕ ᐃᓐᓇᕐᓂᒃ ᑐᓵᖃᑦᑕᕈᒪᒐᓗᐊᖅᐳᖓ ᖃᓄᖅ ᐃᓱᒪᕕᒻᒦᑎᓪᓗᒋᑦ. ᐱᖅᑯᓯᑐᖃᕐᓂᒡᓘᓐᓃᑦ ᖃᓄᕐᓘᓐᓃᑦ ᒫᓐᓇ ᑕᐃᔅᓱᒪᓂ ᐱᓚᐅᖅᓯᒪᔪᓂᒃ ᑐᓴᒃᑲᓐᓂᖃᑦᑕᕈᒪᒐᓗᐊᖅᖢᖓ. ᑕᕝᕙᑐᐊᑦᑎᐊᖑᒻᒧᑦ ᐅᖃᐅᓯᒃᓴᕋ. ᖁᔭᓐᓇᒦᒃ. ᐄ, ᐊᕼᐊᐃᓛᒃ, ᖁᔭᓐᓇᒦᑦᑕᐅᖅ ᐅᖃᓚᐅᖓᑕᖅᓯᖓᑦᑐᐊᐱᐅᒐᕕᑦ ᑕᐃᒪ, ᑕᐃᒪ ᖃᓄᑐᐃᓐᓇᖅ ᐅᖃᓚᖃᑦᑕᖁᔨᔪᒍᑦ ᐃᓕᑦᓯᓐᓂᒃ. ᑕᒪᒃᑯᐊ ᐊᑑᑎᒋᓂᐊᕋᑦᑎᒍ, ᑕᒪᒃᑯᐊ ᐅᖃᐅᓯᓯ, ᑕᑯᑦᓴᐅᑎᒐᓱᐊᖃᑦᑕᓛᕋᑦᑎᒍ ᖃᓄᑐᐃᓐᓇᖅ ᖃᓄᖅ ᐃᓱᒪᑦᓯᓐᓂᒃ ᐃᓕᑦᓯ ᑕᒃᑲ ᐅᖃᓚᖃᑦᑕᖅᑐᓯ ᑕᐃᒪ, ᑕᑯᑦᓴᐅᖃᑦᑕᖁᔨᓗᐊᙳᐊᑕᑦᓯᓐᓂᒃ ᑕᐃᒪ ᖃᐅᔨᒐᓱᐊᕋᑦᑕ ᒫᓐᓇ ᐱᒋᐊᖃᕐᒥᐅᑎᓪᓗᑕ ᐃᓛ ᒫᓐᓇ ᐱᒋᐊᕋᑖᖑᑎᓪᓗᑕ ᐅᑭᐅᓕᒫᖅ ᑕᑯᑦᓴᐅᖃᑦᑕᕐᓂᐊᕆᒻᒪᑦ. ᑕᐃᒪ ᑭᐅᓕᕐᒥᒐᑦᑕ ᐋᓂ ᕿᑭᖅᑕᕐᔪᐊᖅ, ᐋᓂ ᕿᑭᖅᑕᕐᔪᐊᒥ ᑐᓴᖅᓴᐅᒍᓐᓇᖅᓯᒐᓗᐊᕐᒥᔪᑎᑦ ᑕᒫᓂᒃᑯᕕᑦ. ᐋᓂ. ᐋᓂ, ᑕᒫᓂᑉᐱᑦ ᕿᑭᖅᑕᕐᔪᐊᒥ? ᐋᓂ, ᑐᓵᕖᑦ? ᐃᒪᑕᓕᖕᒥ ᐋᓂ. ᐄ, ᐋᓂ, ᐋᓂᐅᕕᑦ? ᐋᓂ. ᐋᓂ, ᐄ. ᐄ, ᓱᓚᕝᕙ, ᐋᓂ, ᒥᑦᓯᒪᑕᓕᖕᒥᙶᖅᑭᓪᓕ? ᐄ. ᐄ, ᑕᒃᑲ, ᑖᓐᓇ, ᐄ. ᑕᒻᒪᑲᓛᖅᓯᒪᑲᓐᓂᕋᑖᖓ ᒥᑦᓯᒪᑕᓕᖕᒥ ᐊᑏ. ᐄ, ᐅᕙᖓ ᐋᓂ ᐸᐃᖑ ᐲᑦᑐᓗᓯ ᐃᓕᓴᕆᔭᐅᑦᑎᐊᕐᓂᐊᕋᒪ. ᐄ. ᐄ, ᑖᓐᓇ ᐅᕗᖓ ᑕᕝᕙ ᐊᓕᐊᓇᐃᑦ ᐊᖕᒪᐃᔪᐊᓐᓂᐅᒐᒪ, ᐅᖃᓪᓚᓗᐊᖏᓐᓂᖏᓐᓂ ᐊᖕᒪᐃᔪᒪᓕᖅᑲᐅᒐᒪ. ᐅᕙᖓᑦᑕᐅᖅ ᑕᐅᑐᖃᑦᑕᕈᒪᔪᐊᓗᖕᒥᒐᒪ. ᐊᒻᒪ ᑐᓵᖃᑦᑕᕈᒪᓪᓗᖓ. ᐃᓄᑐᖃᐅᓂᖅᓴᐅᔪᒍᑦ. ᐃᓄᖕᓂᒃ ᑕᐅᑐᒍᒪᔪᐊᓘᖃᑦᑕᕋᑦᑕ ᑕᕝᕘᓇ TV-ᒃᑯᑦ. ᑕᑯᓐᓇᕈᒪᖃᑦᑕᖅᑐᐊᓘᒐᑦᑕ ᐱᐅᓯᖏᑦ ᐃᓕᓴᕆᐅᒪᓪᓗᒋᑦ. ᓲᕐᓗ ᑕᐃᒃᑯᐊ ᐅᖃᓪᓚᒃᑕᐅᔪᑦ ᐱᐅᒋᑦᑎᐊᕐᒥᔭᒃᑲ. ᐊᒻᒪᑦᑕᐅᖅ ᐅᑭᐅᖑᓂᐊᖅᑐᒥ ᑕᐅᑐᖃᑦᑕᕈᒪᖕᒥᔪᖓ ᐅᓪᓛᒃᑯᑦ ᑐᐹᖅᓴᐅᑎᒋᓯᓐᓈᑦ, ᑕᐃᓐᓇ ᑳᑐᒃᑯᓘᓪᓗᓂ ᐊᑎᖃᖅᑎᑕᐅᕙᒃᖢᓂ ᓇᓄᕐᒥᒃ. ᑕᑉᐹᙵᑦ ᓄᓇᕕᖕᒥᐅᓂ ᓴᓇᐅᒐᑯᓗᒃ ᑕᐃᓐᓇ. ᑕᐃᓐᓇ ᑕᐅᑐᖃᑦᑕᕈᒪᓪᓚᕆᕙᕋ ᐅᓪᓛᒃᑯᑦ ᐃᓕᓐᓂᐊᕆᐊᕐᓇᙱᓱᖔᖅᑎᔪᒃᑎᓪᓗᒍ. ᑕᐅᑐᖃᑦᑕᕈᒪᖕᒥᔮᓗᒐ ᑕᐃᓐᓇ ᐃᓕᓴᕆᔭᐅᖅᑰᒪᑦ ᓇᓄᕐᒥᒃ ᐊᑎᖃᖅᖢᓂ. ᑳᑐᒃᑯᓗᒃ ᑎᓴᕋᐅᔭᒐᑯᓗᒃ. ᑕᐃᓐᓇᑦᑕᐅᖅ ᐱᖅᑯᓯᑐᖃᕐᒥᒃ ᓴᖅᑭᔮᖅᑎᑦᑎᔪᑯᓘᖃᑦᑕᕐᒥᖕᒪᑦ. ᓲᕐᓗ ᑕᐃᒃᑯᐊ ᑐᓵᔪᒪᖃᑦᑕᕐᒥᔭᒃᑲ ᑕᐃᒃᑯᐊ ᐃᓛ ᐃᓄᑐᖃᐅᔪᑦ ᐃᓄᓪᓚᕇᑦ ᕿᑐᕐᖓᓕᐅᕈᓯᕕᓂᖏᑦ, ᕿᑐᕐᖓᒥᖕᓂᒃ, ᕿᑐᕐᖓᓕᐅᕈᓯᒥᒃ, ᖃᓄᖅ ᕿᑐᕐᖓᓂ ᐱᕈᖅᓴᐃᓂᕐᒥᒃ, ᖃᓄᕐᓗ ᓄᑲᑉᐱᐊᓂᒃ ᐱᔭᕆᐅᖅᓴᑎᑦᑎᓂᕐᒥᒃ, ᑕᒪᒃᑯᓂᖓ ᐅᓂᒃᑳᖃᑦᑕᖅᑐᑦ ᑕᐃᒃᑯᐊ ᑕᐅᑐᒃᖢᒋᑦ ᐊᒃᓱᐊᓗᒃ ᑐᓴᕈᒥᓇᖃᑦᑕᖅᑐᐊᓘᒻᒪᑕ. ᑕᐃᒃᑯᐊᑦᑕᐅᖅ ᑐᓵᖃᑦᑕᕈᒪᓪᓚᕆᕙᒃᑲ. ᐊᒻᒪᓗ ᐅᓐᓃᑦ ᑕᑯᒃᓴᐅᖃᑦᑕᓚᐅᖅᓯᒪᔫᒐᓗᐊᑦ, ᑕᐃᒃᑯᐊ ᑕᑯᒃᓴᐅᓚᐅᓱᖓᖃᑦᑕᕐᒥᒃᐸᑕ ᐃᓄᓪᓚᕆᙳᐊᖑᔪᐃᑦ. ᑕᐃᒃᑯᐊ ᓄᑕᐅᙱᑦᑑᒐᓗᐊᑦ. ᐸᐸᑕᐅᔪᐊᓘᔪᒃᓴᐅᒻᒪᑕ. ᐊᔾᔨᓕᐅᕈᑎᖃᕈᑦᑕᓕ ᑕᒫᓂ, ᐃᖃᓗᖕᓂᓘᓐᓃᑦ ᒫᓂᓗ, ᒫᓃᓛᒃ ᕿᑭᖅᑖᓗᖕᒥᐅᕈᔫᔪᒍᑦ. ᐊᔾᔨᓕᐅᖅᑕᐅᔫᒥᐊᓗᖃᑦᑕᖁᔭᓪᓚᓕᕋᓗᐊᖅᐳᖓ, ᑕᐅᑐᖃᑦᑕᕐᓂᐊᕋᑦᑕ ᐃᓄᐊᓐᓄᖕᓂᒃ. ᐃᓄᐃᑦ ᐱᖅᑯᓯᐊᓐᓄᖏᓐᓂᒃ. ᑕᐃᒃᑯᐊ ᐊᒃᓱᐊᓗᑲᔾᔮᕐᓇᖅᐳᖕᒪᑕ ᐊᖑᓇᓱᒋᐊᖅᓯᒪᔪᐊᓐᓃᑦ ᐊᐅᓪᓛᖅᓯᒪᓪᓗᑎᒃ. ᑕᐃᒃᑯᐊ ᐅᑭᐅᖑᒐᓗᐊᒃᑯᓪᓘᓐᓃᑦ ᑕᐃᒪᓐᓇ ᐊᔾᔨᓕᐅᖅᑕᐅᕌᓪᓚᒃᐸᒃᖢᑎᒃ ᐊᖑᓇᓱᒋᐊᖅᓯᒪᔪᐊᓐᓃᑦ. ᐃᓕᓴᕐᓇᖅᑐᐊᓘᓪᓗᑎᒃ ᖁᕕᐊᑦᑕᒃᐹᓪᓕᕐᓇᖃᑦᑕᕐᒪᑕ. ᐃᓅᓯᑐᖃᖅ ᑕᒪᓐᓇ ᑕᐅᑐᓚᐅᑲᒃᖢᒍ ᑕᕝᕘᓇ ᐱᒃᑯᓈᖅ TV-ᒃᑯᑦ ᐋᖅᑭᒃᐹᓪᓕᖅᑰᔨᓇᖃᑦᑕᕐᒪᑦ. ᖃᐅᔨᓯᖃᖅᖢᓂᓕ ᐃᓄᑐᖃᐅᓪᓗᓂ. ᑕᐅᕙᓐᓇ ᐅᖏᐊᖅᓯᐊᕐᔪᓚᐅᑲᒃᖢᒍ ᐅᕝᕙᓘᓐᓃᑦ ᐊᐅᓪᓚᖅᓯᒪᓪᓗᓂ. ᐅᓇᓕ ᐅᑯᐊ ᓄᓇᓕᒡᔪᐊᑦ ᐊᓯᐊᓅᖅᓯᒪᓚᐅᑲᒃᖢᓂ ᐃᓅᓯᖅ ᐋᖅᑭᒃᐹᓪᓕᕐᓇᕐᒪᓪᓘᓐᓃᑦ. ᐊᒡᓛᓪᓘᓐᓃᑦ ᑕᐅᑐᖃᑦᑕᑐᐃᓐᓇᖅᖢᓂ ᐅᕘᓇ ᐋᖅᑭᒃᐹᓪᓕᖅᑰᔨᓇᕐᒪᑦ. ᐅᖃᐅᓯᒃᓴᖃᓗᐊᙱᑦᑐᖓ ᐊᓕᐊᓇᐃᑦ ᐅᖃᕈᓐᓇᖅᑎᑕᐅᒐᒪ. ᐊᓯᒃᑲᑦᑕᐅᖅ ᐅᖃᓪᓚᑦᑎᐊᕐᓂᐊᕐᒥᖕᒪᑕ. ᖁᔭᓐᓇᒦᖅᑐᐊᓘᕗᖓ. ᐄ, ᖁᔭᓐᓇᒦᖅᑐᐊᓘᕗᖓ. ᑕᐃᒪᖅᖢᖓᓗ. ᐊᑕᐃ. ᐄ, ᑕᐃᒪᒃᑲᓗ. ᐄ, ᑕᐃᒪ, ᑕᐃᒪᖓᓚ ᐅᖃᕆᐊᒃᑲᓐᓂᕈᒪᑐᐊᕈᑦᓯ, ᐅᖃᓕᒪᕆᐊᒃᑲᓐᓂᕈᒪᑐᐊᕈᑦᓯ ᑕᒪᒃᑯᐊ ᐊᑐᕐᓂᐊᕋᑦᑎᒍ, ᐊᑐᓛᕋᑦᑎᒍ, ᑕᐃᒪ ᑕᑯᑦᓴᐅᑎᒐᓱᐊᖃᑦᑕᕐᓂᐊᕋᑦᑎᒍ ᑕᒪᒃᑯᐊ ᐃᓱᒪᓯ, ᑕᕝᕘᓇ ᖃᓄᖅ ᐃᓱᒪᕕᒃᑯᑦ, ᐊᐃᑉᐱᕐᒥᒃ ᐅᓐᓄᒃᑯᑦ, ᑕᑯᑦᓴᐅᓕᕆᐊᒍᑦᑕ ᑕᐃᒪ ᓄᐊᑦᓯᒐᓱᐊᕋᑦᑕ ᒫᓐᓇ ᐃᓕᑦᓯ ᐃᓱᒪᑦᓯᓐᓂᒃ. ᑕᐃᒪᐃᓛ, ᑕᐃᒪ ᖁᔭᓐᓇᒦᒃ ᐅᖄᓚᖃᑦᑕᑐᐃᓐᓇᕆᑦᓯ ᐊᑯᓂᐅᒐᓛᖃᑦᑕᓗᐊᖅᑎᓪᓗᒋᑦ ᐃᓛᓐᓂ ᑕᐃᒫᖑᒻᒪᑦ ᐅᖄᓚᖃᑦᑕᕐᓂᖅ ᑕᐃᒫᖑᒻᒪᑦ ᑖᓐᓇ ᑭᐅᓂᐊᓕᕐᒥᔭᕗᑦ ᕌᒥ. ᑲᖏᖅᑐᐊᐱᒃ, ᑲᖏᖅᑐᐊᕼᐃᒻᒥ ᑐᓴᖅᓴᐅᕙ ᕌᒥ? ᐅᕙᖓᖃᐃ. ᐄ, ᑲᖏᖅᑐᐊᕼᐃᒻᒥ. ᐄ, ᑲᖏᖅᑐᐊᐱᒻᒥ ᐅᖄᓚᔪᖓ ᕌᒥ. ᑕᑯᓐᓈᖃᑦᑕᕈᒪᒐᔭᕐᒥᔭᒃᑲᑦᑕᐅᖅ, ᐄ, ᑕᐃᒃᑯᐊ ᐅᖃᖃᑦᑕᕋᑖᖅᑐᑦ ᐊᖏᖃᑎᒌᑦᑎᐊᕐᒥᔭᒃᑲᑦᑕᐅᖅ. ᑕᐃᓐᓇᓗ ᐅᕙᓐᓂᒃ ᓯᕗᓪᓕᐅᕌᕐᔪᕋᑖᖅᑐᑦ ᐊᖏᖃᑎᒌᑦᑎᐊᕋᒃᑯ, ᒪᒃᑯᒃᑑᓂᖅᑎᒍ ᖃᓄᖅ ᕿᑐᕐᖓᖃᐅᓯᕐᒥ ᐃᓛᑎᒍᑦ ᖃᐅᔨᒪᙱᑦᑎᐊᓕᕋᑦᑕ, ᐊᖑᑎᑦ ᖃᓄᖅ ᓂᕕᐊᖅᓵᖅ ᐅᕝᕙᓗ ᐊᖑᑎᑦ ᐃᓛᒃ ᖃᓄᖅ ᕿᑐᕐᖓᖃᐅᓯᕐᒥ ᐊᒻᒪ ᐊᐅᓪᓚᖃᑦᑕᖅᑐᑦ ᐃᓛᒃ ᖃᓄᖓᐃ, ᐃᓛᒃ ᐊᐅᓪᓚᕋᐅᔭᖅᓯᒪᖃᑦᑕᖅᑐᐃᑦ ᑕᑯᐊᕐᓂᖃᑦᑕᕐᒥᒻᒪᑕ ᐊᒻᒪ ᓴᓇᔪᓂᒃ ᑕᑯᔪᒪᓇᕐᓂᖅᑕᖃᖅᐸᒻᒥᒻᒪᑦ, ᑕᕝᕘᓇᑦᑕᐅᖅ ᑕᑯᓐᓈᕈᒪᒐᔭᕋᓗᐊᕐᒥᒐᒪ ᓂᑉᐸᔫᑉ. ᓇᑦᑎᕐᓂᐅᑕᐅᕙᑦᑐᕕᓃᑦ ᓂᑉᐸᔫᑦ, ᖃᓄᖅ ᓴᓇᒪᖃᕐᒪᖔᑕ, ᐅᕝᕙᓗ ᖃᓄᖅ ᐊᑐᖅᑕᐅᓯᐅᖑᓐᓂᕐᒪᖔᑕ, ᑕᑯᔪᒪᔭᖃᕐᕕᒋᒐᔭᕐᒥᒐᒃᑭᑦ, ᐊᒻᒪ ᐊᓱᐊᓗᒃ ᑐᓵᓪᓗᐊᓚᐅᕋᒪ ᑕᕝᕘᓇ ᐃᓄᙳᐊᒃᑯᑎᒍᑦ ᑕᐅᓇᖓ ᓇᒥᒃᑭᐊᖅ ᐃᖃᓗᓐᓂᓪᓗᑭᐊᖅ ᑕᕐᕆᔭᖅᑕᐅᔪᐃᑦ, ᓴᖅᑭᔮᖅᑎᑕᐅᔪᑦ, ᐃᓐᓇᐅᓪᓗᓂ, ᐃᓐᓇᑐᖃᖅᐸᓗᒃ, ᐃᖃᓗᓐᓂ, ᐃᓛ ᑕᓯᐅᑉ ᐃᖃᓗᖏᓐᓂ ᐊᖏᔪᓕᑦᑖᔪᖅ, ᒥᑭᔪᓕᑦᑖᔪᖅ, ᓈᒻᒪᒋᓚᐅᙱᓐᓇᒃᑯ ᐅᖃᐅᓯᓪᓚᑦᑖᖅᑎᓐᓂ. ᐃᓐᓇ ᐃᓛ ᐃᓄᐃᑦ ᐅᖃᐅᓯᖏᓐᓂ ᔭᒐᐃᓕᖅᑐᒍᑦ ᐊᓪᓛᑦ ᐃᓐᓇᒐᓗᐊᕗᑦ ᔭᒐᐃᓕᖅᑐᐃᑦ, ᐊᑦᑐᓕᑦᑖᕐᓇᓂ, ᑎᕿᑦᑐᓕᑦᑖᕐᓇᓂ, ᐊᖏᔪᓕᑦᑖᑐᐃᓐᓇᖅᑐᓂᓗ, ᒥᑭᔪᓕᑦᑖᑐᐃᓐᓇᖅᑐᓂᓗ, ᑕᒪᓐᓇ ᐊᓱᐊᓗᒃ ᑐᓵᓪᓗᐊᓚᐅᕋᒃᑯ ᐊᐃᑦᑖᖑᓚᐅᕐᖓᑦ, ᐊᓪᓛᑦ ᖃᓄᖓᐃ ᐃᓄᐃᑦ ᐅᖃᐅᓯᓪᓚᑦᑖᖏᑦ ᓴᖅᑭᔮᖅᑎᑕᐅᖃᑦᑕᕐᒥᑉᐸᑕ ᐱᐅᒋᒐᔭᕋᓗᐊᕆᓪᓗᒍ ᐅᖃᐅᓯᑦᑎᓐᓂ, ᐃᓄᐃᑦ ᐅᖃᐅᓯᖏᓐᓂ ᔭᒐᐃᓂᐊᖏᓐᓇᑦᑕ, ᒪᒃᑯᑦᑐᐃᓪᓗᑦᑕᐅᖅ ᑕᕐᕆᔭᖃᑦᑕᕐᖓᑕ, ᑕᕐᕆᔭᖃᑦᑕᕋᑦᑕ ᐃᓄᙳᐊᓂᒃ ᓴᓇᓂᒃᑯᑦ ᒪᐅᓇ, ᓴᓇᓂᒃᑯᑦ ᐱᓗᐊᖅᑐᒥᒃ ᐊᒻᒪ ᕿᑐᙵᖃᐅᓯᕐᓂᕐᒥᒃ ᑕᑯᓐᓈᒃᑲᓐᓂᖃᑦᑕᕈᒪᒐᓕᐊᕋᓗᐊᕐᒥᔪᖓ. ᓇᓗᓕᕋᒪ ᐅᖃᐅᓯᒃᓴᖃᕈᓐᓃᕋᒪ ᐅᕙᓐᓂᒃ ᖃᐅᔨᒪᔪᓕᒫᑦ ᑕᕝᕙᐅᕗᑏᖅᐸᒃᑲ. ᐄ, ᓇᑯᕐᒦᒃ ᐅᖄᓚᒐᕕᑦ ᑕᐃᒪ ᑕᒃᑲ ᖃᓄᑐᐃᓐᓇᖅ ᐅᖄᓚᖃᑦᑕᖁᔨᕗᒍᑦ ᐃᓛ ᑕᐃᒪ ᑕᐃᒪ ᑕᒪᒃᑯᓇᙵᑦ ᐅᖃᓕᒪᐅᓯᒋᖃᑦᑕᖁᔭᑦᓯᓐᓂᒃ ᖃᓄᑐᐃᓐᓇᖅ ᐅᖄᓚᖃᑦᑕᑦᓯᐊᕆᑦᓯ ᖃᓄᖅ ᐃᓱᒪᑦᓯᓐᓂᒃ ᑕᑯᑦᓴᐅᖃᑦᑕᓛᖁᔭᑦᓯᓐᓂᒃ ᑕᕝᕘᓇ ᖃᓄᖅ ᐃᓱᒪᕕᒃᑯᑦ ᑐᓵᓗᐊᖃᑦᑕᕈᒪᔭᑦᓯ ᑕᒪᒃᑯᐊ ᐃᓄᐃᑦ ᐅᖃᐅᓯᖏᑦ ᓱᓇᑐᐃᓐᓇᐃᑦ ᓇᒥᑐᐃᓐᓈᖅᑐᑦ, ᓇᑭᑐᐃᓐᓈᖅᓯᒪᔪᑦ ᐅᖃᐅᓯᖏᑦ ᐃᓘᓐᓇᑎᒃ ᑐᑭᓯᐊᓕᖅᐸᓪᓕᐊᒐᑦᑎᒍ, ᑐᑭᓯᐊᑦᓯᐊᖃᑦᑕᖅᑕᐅᖅᓯᒪᙱᒃᑲᓗᐊᖅᑐᒍᑦ, ᑕᐃᒫᖑᑎᓪᓗᒍ ᑭᓯᐊᓂ, ᑕᐃᒪ ᐅᖄᓚᖃᑦᑕᕋᑦᓯ ᖁᔭᓐᓇᒦᒃ, ᑕᐃᒪ ᑕᒫᙵᑦ ᐃᖃᓗᓐᓂ ᐅᖄᓚᑐᐊᕈᑦᓯ 979-0810. 979-0810, ᐊᒻᒪᑦᑕᐅᖅ ᑕᒫᙵᑦ ᓯᓚᑖᓂ ᐃᖃᓗᐃᑦ 1-800-337-6186. ᑕᐃᒪ ᑭᐅᓕᕐᒥᔪᒍᑦ ᐳᑐᒍ ᑭᙵᕐᓂᒃ, ᑐᕕᖅᓴᐅᓕᕐᒥᔪᑎᑦ. ᐊᑐᐃᓐᓇᐅᑐᐊᕈᕕᑦ ᐳᑐᒍ. Yeah. ᓇᑯᕐᒦᒃ. ᐄ. ᓴᐅᓂᐊᐲᖓᐃ. ᐄ, ᓴᐅᓂᖓᐃ. ᑕᕝᕘᓇ ᑕᑯᑦᓴᐅᑦᓴᐅᑎᒋᓗᑕ ᐊᑲᐅᑦᓴᕋᓛᖅᑐᖓ ᐅᖃᓕᒪᑎᑦᓯᖃᑦᑕᕈᑦᓯ ᐃᓛ ᓯᕗᓂᑦᓴᑎᓐᓂ ᑐᓴᖅᓴᐅᑎᑦᓯᓐᓂᕈᑦᓯ. ᑕᒃᑲ ᐊᑖᑕᑦᓯᐊᒃᑯᑦ ᐅᕙᖓ ᐊᑖᑕᒪ ᐊᑖᑕᖓᑎᒍ ᐊᓱᐊᓈᖅᑎᒍ ᐃᓚᒌᒃᑲᓐᓄᖓᐃ ᐊᑦᓯᕋᐅᑎᖃᕋᕕᑦ ᑕᐃᑦᓱᒪᖓ. ᐄ. ᓄᓇᖅᑲᑎᒌᙱᑦᓱᓄᒃ. ᑕᐃᒪ ᑕᕝᕘᓈᖅᑎᑦᓯᒍᑦᓯ ᐊᑲᐅᓗᐊᕋᓛᖅᑐᖅ ᑐᓴᖅᓴᐅᑦᓴᐅᑎᒋᓗᑕ ᓇᒦᒻᒪᖔᑕ ᐃᓛ ᓯᕗᓕᖃᑎᑦᓴᔭᕗᑦ, ᓇᒧᙵᓚᐅᕐᓂᕐᒪᖔᑕ, ᐅᓇᐅᕗᖓ ᑕᒃᑲ ᓚᖃᑦᑕᑎᑦᓯᒍᑦᓯ. ᖃᓄᐃᓐᓇ, ᓴᕈᓐᓃᕐᓂᖅᓴᐅᒐᓛᖅᑐᒍᑦ ᓄᓇᖅᑲᑎᒌᙱᑕᑦᑎᓐᓂ ᖃᐅᔨᒪᐅᑎᙱᒧᑦ ᑕᐃᒪ ᐋᓪᓛᓘᔪᕆᑦᓯᖃᑦᑕᕋᑦᑕ ᑕᑯᒋᐅᖅᑕᑦᑎᓐᓂ ᓱᓇᐅᕝᕙ ᐃᓚᑦᓴᔭᕆᑦᓱᑎᒍ ᓯᕗᓕᑦᑎᒍ ᓇᐃ. ᐄ. ᑕᕝᕘᓇ ᑕᐃᒪᐃᓕᐅᖅᑎᑦᓯᒍᑦᓯ ᖁᕕᐊᓇᓗᐊᕋᓛᖅᑐᖅ ᐃᓚᒌᒋᐊᒥᒃ ᑐᑭᓯᐅᑎᒃᑲᓐᓂᕐᓂᖅᓴᐅᒐᓛᖅᑐᒍᑦ ᓇᒥ ᐃᓚᖃᕐᒪᖔᑦᑕ, ᓯᕗᓕᖃᑎᖃᕐᒪᖔᑦᑕ. ᑕᐃᒪᐃᓕᒍᒪᑐᐃᓐᓇᖅᖢᖓ ᐊᒻᒪ ᐊᓂᑯᐊᐱᖓᐃᒃᑲᐃᓐᓇᕐᓚᒍ ᓴᐃᒪᓂ ᑕᕝᕙᐅᕗᑎᑦ. ᖃᓄᐃᒋᐊᖅᑐᑦᓯᐊᕈᓐᓃᕋᓗᐊᖅᑐᑎᒃ ᐃᓚᑎᓪᓗ. ᐊᒻᒪ ᐊᐃ, ᐱᑦᓯᐅᓛᖅ. ᑭᓇᓂ ᐃᑯᒻᒪ ᓴᓪᓕᒦᑦᑐᖅ ᐅᖄᓚᖁᔭᕋ ᐅᕙᑦᑎᓄᑦ ᑭᙵᕐᓄᑦ ᐳᑐᒍᐅᔪᖓ ᑕᕝᕙᐅᓇ ᑕᑯᓐᓇᑕᕐᓂᕈᕕᑦ ᐃᑯᒻᒪ ᐅᖄᓚᐅᑏᑦ ᐳᐃᒍᕋᒃᑯ ᐅᖄᓚᐅᒐᓱᐊᑲᐃᓐᓇᕋᓗᐊᕋᒪ ᐃᓕᓐᓄᑦ. ᑕᒪᓐᓇᑑᕙᓪᓚᐃᔪᖅ ᓴᐅᓂᐊᐱᒃ, ᓇᑯᕐᒦᒃ ᑕᕝᕘᓈᕋᑖᕋᒪ. ᐄ, ᓇᑯᕐᒦᑦᑕᐅᖅ, ᐊᑏ, ᑕᐃᒪ ᐊᑕᑯᓛᐱᒃ ᐳᑐᒍ, ᑕᐃᒪ ᑕᒪᒃᑯᐊ ᑕᒃᑲ, ᑕᐃᒪ ᐅᖃᓕᒪᖃᑦᑕᖁᔨᕗᒍᑦ, ᑕᐃᒪ ᑕᒪᒃᑯᐊ ᓯᕗᓂᕆᓂᐊᖅᑕᕗᑦ ᑕᒪᓐᓇ, ᑕᒪᒃᑯᐊ ᐋᖅᑭᑦᓱᕋᓱᐊᖃᑦᑕᕐᓂᐊᖅᑕᒍ, ᑕᐃᒪᑦᑕᐅᖅ, ᑕᐃᒪ ᐊᑎᑦᑎᒍᑦ, ᐃᓚᒋᒃᑲᑦᑕ, ᐊᑎᕆᙱᒃᑲᓗᐊᖅᑐᑦ, ᖃᓄᖅ, ᐊᑎᖃᑎᒋᓗᐊᕆᒃᑯᓗᐊᖅᑐᒍᑦ, ᑕᐃᒪ ᑕᒪᒃᑯᐊ ᑕᒪᑦᓴ ᑐᓵᒍᒪᔭᕗᑦ ᑕᐃᒪ ᐅᖃᑦᓯᐊᕋᑖᖅᑯᑎᑦ ᐃᓚᒌᑦᑐᑕ ᖃᓄᖅ ᖃᐅᔨᒪᐅᑎᑦᓯᐊᕈᓐᓃᐸᓪᓕᐊᓐᓂᖅᓴᐹᓘᓕᕋᑦᑕ ᒫᓐᓇ ᑕᐃᑦᓱᒪᓂᐅᓚᐅᖅᑐᓪᓗ ᓱᕈᓯᐅᑎᓪᓗᑕ ᑕᐃᒪ ᐃᓚᒌᓐᓂᕗᑦ ᐅᖃᐅᓯᐅᑦᓯᐊᕋᑦᑕᕗᑦ ᐱᕈᖅᐸᓪᓕᐊᑐᓗ ᑕᕝᕙᐅᖓ ᓱᕈᓯᐅᖅᐸᓪᓕᐊᑐᑕ ᐃᓐᓇᕈᖅᐸᓪᓕᐊᑐᓗ ᑕᒪᒃᑯᐊ ᖃᐅᔨᒪᐅᑕᐅᑦᓯᐊᕋᓱᐊᖃᑦᑕᓚᐅᕐᖓᑕ ᑭᓯᐊᓂ ᒫᓐᓇ ᖃᓪᓗᓈᑦ ᐃᓕᖅᑯᓯᖏᓐᓂᒃ ᐃᓕᓐᓂᐊᖃᑦᑕᖅᑎᓪᓗᒋᑦ ᖃᐅᔨᒪᐅᑎᙱᓗᐊᑦᓯᐊᓕᕐᖓᑕ. ᑕᒪᓐᓇ ᐅᑎᖅᑎᐸᓪᓕᐊᒋᐊᖃᕋᑦᑕᒍ ᐅᖃᐅᔨᒪᔭᓯ ᑕᒪᒃᑯᐊ ᑕᒪᑦᓴ ᓯᕗᓕᕆᓂᐊᖅᑕᕗᑦ ᑕᒪᒃᑯᐊ ᑕᒪᑦᓴ ᑐᓵᒍᒪᔭᕗᑦ ᑕᐃᒪ ᑕᒪᓐᓇ ᐊᑦᓯᕋᐅᑎᓂᖅ, ᐃᓚᒌᓐᓂᖅ, ᓇᑭᙶᖅᓯᒪᓂᖅ, ᑕᒪᒃᑯᐊ ᑕᒪᑦᓴ ᓯᕗᓕᕆᒍᒪᒐᑦᑕᒍ ᐅᖄᓚᖃᑦᑕᑎᑦᓯᕗᒍᑦ ᐃᓕᑦᓯᓐᓂᒃ, ᐃᓕᑦᓯ ᑐᓵᖃᑦᑕᕈᒪᔭᖏᓐᓂᒃ ᑕᒪᒃᑯᐊ ᒥᑦᓵᓄᑦ. ᑕᐃᒪ ᑭᐅᒃᑲᓐᓂᕐᓂᐊᓕᕐᒥᒐᑦᑕ William, ᖃᒪᓂᖅᑐᐊᖅ, ᑐᓴᖅᓴᐅᒍᓐᓇᖅᓯᒻᒥᐅᑎᑦ ᑕᒫᓂ ᐊᑐᐃᓐᓇᐅᒍᕕᑦ. William. ᐄ, ᓇᑯᕐᒦᒃ ᖁᔭᓐᓇᒦᒃ ᒪᑦᓇ. ᐄ, ᑖᒃᑯᐊ ᖃᓄᖅ ᐃᓱᒪᕕᒃᑯᑦ ᐅᖃᐅᓯᐅᑦᑕᖁᓇᔭᖅᑕᒃᑲ ᑐᓵᔪᒪᓗᐊᕋᔭᖅᑕᒃᑲᓘᓐᓃᑦ ᐅᕝᕙᓘᕝᕙ ᖃᓄᖅ ᐊᐃᕙᐅᑕᐅᒥᐊᕋᓗᐊᖅᐸᑕ ᖃᓄᐃᒋᓇᔭᙱᑕᒃᑲ ᐱᖓᓱᓗᐊᖑᔪᑦ, ᐊᔾᔨᒌᒡᓚᐅᑉᓗᑎᒡᓗ. ᑖᒻᓇ ᓯᕗᓪᓕᖅᐹᖑᓇᔭᖅᑐᖅ ᓄᓇᓕᑉᑎᖕᓂᓕ ᑕᒫᓂ ᐊᖏᔫᓕᕋᓗᐊᖅᖢᓂ ᓄᓇᕗᑦ ᑭᓯᐊᓂᑦᑕᐅᖅ ᑮᓇᐅᔭᓂ ᐊᑐᑦᓯᐊᕆᐊᖃᕐᓂᖅ ᐃᓕᓐᓂᐊᖅᑕᐅᒃᑲᓐᓂᕆᐊᖃᖅᑑᔮᕐᒪᑦ ᐱᓗᐊᖅᖢᓂ ᓇᓚᐅᑦᓵᕈᑎᓄᑦ ᐱᙳᕐᓂᕐᒧᓪᓘᓐᓃᑦ, ᑕᒫᓂ 10,000, 12,000 ᐃᒻᒪᖄ ᖃᓂᖓᓂ ᑮᓇᐅᔭᖅ ᐊᑐᖅᑕᐅᕙᖕᒪᑕ ᐅᓐᓄᖕᒧᑦ ᐊᑕᐅᓯᕐᒧᑦ ᐅᑉᓗᒧᓪᓘᓐᓃᑦ ᐊᑕᐅᓯᕐᒧᑦ ᑕᒪᓐᓇ ᓄᑕᖅᑲᕗᑦ ᕿᑐᓐᖓᕗᑦ ᓂᕆᔾᔪᑎᒃᓴᖃᕈᖕᓂᐊᖅᖢᑎᒃ ᑕᒪᓐᓇ ᐊᖏᓗᐊᓕᕐᒪᑦ ᐊᓪᕌᓂᓘᕝᕙᑭᐊᖅ ᐅᖓᑎᒐᔮᖓᓂ, ᑕᑦᕿᓗᒃᑖᒧᑦ ᒪᓪၵුᐃᒐᔮᖅᖢᑎᒡᓘᕝᕙᑭᐊᖅ ᐱᖓᓱᐃᖅᖢᑎᒡᓘᕝᕙ ᐱᙳᖅᐸᓚᐅᕋᓗᐊᕐᒪᑕ ᐅᑭᐊᒃᓵᖑᔪᖅ ᖃᐅᑕᒫᑦᓯᐊᖑᔮᖅᑐᖅ ᐱᙳᖅᑕᖅᑎᓪᓗᒋᑦ ᑕᒪᒃᑯᐊ ᓄᑕᕋᓐᓈᑦ ᓂᕿᒃᓴᖃᑦᓯᐊᙱᑦᑐᑦ ᑳᒃᑐᑦ, ᑮᓇᐅᔭᐃᕈᑎᔪᓪᓗ ᓱᓇᓗᒃᑖᓪᓗ ᐊᑭᑐᓗᐊᓕᖅᑎᓪᓗᒋᑦ ᑖᒻᓇ ᑮᓇᐅᔭᓂᒃ ᐊᑐᑦᓯᐊᕆᐊᖃᕐᓂᕗᑦ ᐃᓕᓐᓂᐊᒃᑲᓐᓂᕆᐊᖃᖅᑑᔮᓕᕋᑉᑎᒍ ᐊᒻᒪ ᐱᖃᑖ ᒪᑯᐊ potato chips ᑯᑯᐃᓪᓗ ᒪᒪᖅᑐᒐᓚᐃᑦ ᑕᒪᒃᑯᐊ ᓂᖃᐅᙱᑦᓯᐊᕋᓗᐊᕐᒪᑕ ᐃᓐᓇᕐᓄᓪᓗ ᓄᑕᖅᑲᓄᓪᓗ ᓂᕿᑎᑐᑦᓯᐊᖅ ᓂᕆᔭᐅᑦᑕᓕᖅᑎᓪᓗᒋᑦ ᑭᒍᑎᓄᓪᓗ ᓈᒻᒪᓗᐊᙱᖦᖢᑎᒃ ᑭᒍᑕᐃᕈᑎᓐᓇᖅᖢᑎᒃ ᓄᑭᖃᕐᓂᕋᑎᒡᓗ ᐊᐅᖃᕋᑎᒡᓗ, ᓂᕿᙳᐊᑐᐃᓐᓇᐅᒐᓗᐊᕐᒪᑕ ᖃᓂᕐᒧᑦ ᑕᕝᕙ ᐅᖁᒻᒥᑐᐊᕈᖕᓂᓗ ᐊᐅᓪᓗᑎᒡᓗ ᓄᖑᓪᓗᑎᒃ ᑎᒥᒧᑦ ᓄᑭᖃᕐᓂᕋᑎᒡᓗ ᐋᓐᓂᐊᖅᑕᐃᓕᒪᔾᔪᑕᐅᓇᑎᒡᓗ, ᐃᓕᑦᓯᐊᕆᐊᖃᕋᓗᐊᕋᑉᑎᒍᑦᑕᐅᖅ ᑕᒪᒃᑯᐊ ᓂᖃᐅᙱᑦᑐᑦ, ᒪᒪᖅᑐᑐᐃᓐᓇᐃᑦ ᓂᕿᒻᒪᕆᖕᓂᒃ ᒪᒃᑯᓂᖓ ᓂᕿᓪᓗᐊᕕᖕᓂᒃ ᑐᒃᑐᐃᑦ ᓂᕿᖏᓐᓂᒃ ᐃᖃᓗᐃᑦ, ᐅᕝᕙᓘᕝᕙ ᑕᐃᒃᑯᐊ ᓂᐅᕕᕐᕕᖕᒥ ᓂᐅᕕᖅᑕᐅᕙᒃᑐᑦ ᓂᕿᒻᒪᕆᐅᔪᑦ ᑕᒪᒃᑯᐊ ᓂᐅᕕᖅᑕᖔᕆᐊᖃᕋᓗᐊᕋᑉᑎᒍ, ᓂᖃᐅᙱᑦᑐᓂᒃᑕᐅᖅ ᓂᕆᑦᑕᕆᐊᖃᙱᓕᕋᓗᐊᕋᑉᑕ ᑎᒥᒧᑦ ᐃᑲᔪᙱᑦᓯᐊᖅᑐᓂᒃ ᐊᒻᒪ ᐱᖓᔪᐊᑦ ᓈᒻᒪᒋᔭᐅᓂᐊᙱᑦᑐᒃᓴᐅᔫᒐᓗᐊᖅ ᐃᓅᖃᑎᒻᓄᑦ ᑭᖑᓪᓕᖅᐹᕆᒻᒫᓕᕐᓗᒍ. ᒪᒃᑯᐊ ᓇᓪᓕᐅᓐᓂᖅᓯᐅᕐᓂᒃ ᓈᓚᐅᑎᐊᓛᑉᑎᒍ ᐊᖏᓗᐊᒃᑭᐅᕙᓕᖅᑐᑦ, ᑕᕝᕙᓗ ᓈᓚᐅᑎᐊᓛᖅ ᐊᐅᓪᓚᑐᐊᕐᒪᑦ ᐱᒋᐊᕈᑖᓪᓘᓐᓃᑦ ᓄᖑᖅᑳᖅᑎᓐᓇᒍ Happy Birthday-ᖅᑐᑦ ᓇᓪᓕᐅᓐᓂᖅᓯᐅᖅᑐᑦ ᑕᒪᒃᑯᐊ ᐊᖏᔪᕐᔪᐊᑦᑎᐊᒥᐊᖑᓕᕐᒪᑕ, ᖃᓄᒃᑭᐊᖅ ᑕᒪᒃᑯᐊ ᐊᐅᓚᑦᑎᐊᕈᖕᓇᖅᓯᔭᕆᐊᖃᖅᑑᔭᕋᓗᐊᕋᑉᑎᒍ. ᑕᕝᕙᓂ ᖃᒪᓂᑦᑐᐊᕐᒥᐅᙱᑦᑐᖅ ᐱᒋᐊᕈᑕᐅᔪᒥᒃ ᐊᐅᓚᔨᑉᓗᖓ ᐊᒻᒪ ᑕᒫᓂ ᖃᒪᓂᑦᑐᐊᕐᒥ ᐱᓗᐊᓕᕆᑉᓗᓂ ᑕᐃᒪᓐᓇ ᓅᑦᑕᐅᔭᖅᑑᔭᖅᑐᑦ ᓄᓇᓕᖕᓄᑦ, ᑕᒪᒃᑯᐊ ᓇᓪᓕᐅᓐᓂᖅᓯᐅᕐᓂᒃ ᐊᖏᓗᐊᒃᑭᐅᐊᓕᖅᑐᑦ ᐊᒻᒪ ᐃᓚᖏᑦ ᐊᔪᖅᓴᓗᐊᖅᖢᑎᒃ ᐃᑲᔪᕐᓂᓗᓗᐊᔭᖅᖢᑎᒃ ᐊᔪᖅᓴᓗᐊᒃᑲᓐᓂᓕᖅᑑᔭᖅᑕᕐᒪᑕ ᑖᒻᓇᑦᑕᐅᖅ ᐋᑦᕿᒋᐊᖃᖅᑑᔭᕐᒪᑦ. ᐄ, ᐅᖃᓗᐊᖅᑰᓕᕋᒪ ᖁᔭᓐᓇᒦᒃ ᒪᑦᓇᐅᕗᑎᑦ. ᑕᐃᒪᑐᐊᖅ. ᐄ, ᖁᔭᓐᓇᒦᑦᑕᐅᖅ, ᖁᔭᓐᓇᒦᑦᓯᐊᖅ ᑕᐃᒪ ᑕᒡᒐ ᐅᖃᖃᑦᑕᖁᔨᕗᒍᑦ. ᖃᓄᖅ ᑕᐃᒪ ᐃᓱᒪᑦᓯᓂᒃ ᑕᑯᑦᓴᐅᖅᓴᐅᖃᑦᑕᓛᖁᔭᑦᓯᓂᒃ, ᖃᓄᖅ ᑕᒪᒃᑯᐊ ᖃᓄᖅ ᐅᖃᐅᓯᖃᖃᑦᑕᖁᔨᒻᒪᖔᑦᓯ, ᖃᓄᖅ ᐅᖃᓚᖃᑦᑕᕋᑦᓯᓛ ᑕᐃᒪ ᑕᑯᑦᓴᐅᖃᑦᑕᓛᖁᔭᑦᓯᓂᒃ ᐃᓕᑦᓯ. ᐅᕙᒍᑦ ᒫᓐᓇ ᑕᒪᒃᑯᐊ ᐋᖅᑭᑦᓱᕋᓱᐊᕐᓂᐊᕋᑦᑎᒍ ᖃᓄᖅ ᐅᖃᓚᖃᑦᑕᖁᔨᓛᕐᒪᖔᑦᓯ ᑕᐃᒪ ᐊᐃᑉᐱ ᑕᒫᓐ ᑕᑯᑦᓴᐅᖃᑦᑕᕐᓂᐊᕋᑦᑕ ᑕᑯᑦᓴᐅᑦᓴᐅᑎᒋᓗᑕ ᑕᒪᑦᑕᓗ ᒪᒃᑯᐊ ᖁᔭᓐᓇᒦᒃ ᐅᖃᓚᖃᑦᑕᕋᕕᑦ ᑕᒪᒃᑯᓇᖓ ᓄᐊ. ᑕᐃᒪ ᑭᐅᒍᒪᓕᕐᒥᒐᒪ ᒥᐊᓕ, ᐃᓄᕐᔪᐊᖅ, ᐃᓄᕐᔪᐊᕐᒥ ᒥᐊᓕ, ᑐᓴᕖᑦ? ᐊᑕᐃ ᐅᖃᕈᓐᓇᖅᓯᑦᓯᐊᕆᕗᑎᑦ ᑕᕝᕙ. Okay. ᓇᑯᕐᒦᒃ ᑕᒫᖓ ᓄᓇᕕᒻᒥ ᑖᒃᑯᓂᖓ ᖃᓄᖅ ᐃᓱᒪᕕᒻᒥ ᐅᖃᕈᒪᒑᒪ ᑐᑭᓯᒃᑲᐃᓴᕋᓱᐊᓚᖓᒻᒥ. ᑕᒐ ᐃᓄᐃᓐᓂᒃ ᑕᑯᓐᓇᓲᖑᐊᓗᒍ ᑎᓄᙳᐊᓂᒃ ᐃᑲᕐᓂᐅᑉ ᓇᑉᐸᑐᐃᓐᓇᖓᓂ half an hour-ᑐᐃᓐᓇᒥᒃ ᓄᐃᑕᓲᖑᒻᒪᑕ ᑖᓐᓇ ᓇᐃᒋᓲᖑᑦᓱᒍ ᑭᓯᐊᓂ ᑖᒃᑯᐊ ᐊᑯᓐᓂᖁᑎᖏᓐᓃᑐᐃᑦ commercial-ᓚᓘᓲᑦ ᐱᓐᓇᐅᑦᑐᐊᕆᓲᖑᒻᒥᒐᖅᑎᒍ ᐃᓛ ᖃᓄᐃᓐᓇ ᓄᐃᑕᒋᐊᓪᓚᕋᓗᐊᙳᐊᑐᓂ ᓱᓗ. Yes, commercial-ᓚᓲᖑᒻᒪᑕᐅᓐᓂ ᑖᒃᑯᐊ TV-ᒦᑎ ᐊᒥᓱᐃᑦ ᑕᑯᓐᓇᓲᕗᑦ ᐃᓄᐃᑦ ᓄᐃᑕᑦᑐᐊᓗᙳᐊᓕ ᐃᓄᙳᐊᑦ ᒪᖃᐃᓪᓚᖃᑦᑐᓕᓐᓂᒃ ᐅᕝᕙᓘᓐᓃᑦ ᐊᐱᖅᓱᑐᐊᓗᒃ ᐃᓄᒻᒪᕆᒃ ᑖᒃᑯᐊᓗᒃᑲ ᓄᐃᑕᓗᙳᐊᓗᐃᑦ ᑕᑯᓐᓇᕈᒪᓕᖅᓱᐃᑦ ᑲᓕᓴᖁᓇᓕᖅᓱᑎᒃ. ᑖᒃᑯᐊ ᐊᑯᓐᓂᕋᑎᖓᓃᑦᑐᐃᑦ ᓄᐃᑕᓯᑐᐊᕐᒪᑕ, ᑲᓕᓴᑐᐃᓐᓇᓴᓚᐅᕐᓗᑎᒃ ᐃᑲᕐᓂᐅᑉ ᓇᑉᐹᐱᑐᐃᓐᓇᕆᒻᒪᐅᒃ. ᐃᓱᒪᓐᓇᓲᖑᒻᒪᑦ ᓚᓐᓇᓱᓂ ᓚᑦᓲᖑᑦᓱᑕᓗ. ᐊᒻᒪᓗ ᑕᐃᒃᑯᐊ ᓯᓚᒥ ᐱᐅᓯᕆᓛᖅᑕᖓᓂ ᑕᒫᓂ ᓄᐃᑕᙳᐊᕌᑦᓴᐸᓚᐅᖅᑐᐃᑦ ᐅᓐᓄᐊᖑᓗᐊᖅᑐᑯᓗᒃ ᓄᐃᑕᓯᓱᑎᒃ, ᐅᓪᓛᖑᓗᐊᖅᑐᑯᓗᒃ ᓄᐃᑕᑲᐃᓐᓈᐱᑦᓱᑎᒃ ᓲᖑᒻᒪᑕ ᑕᐃᒃᑯᐊ ᐅᑎᖅᑎᑕᐅᖃᓐᓇᖅᑑᒐᓗᐊᖅ ᓯᕐᓛᐱᓗ ᓄᐃᑕᑲᓪᓛᐱᓲᖑᓕᖅᓱᑎᒃ 1 second-ᓇᐅᓛᖅᑐᒥ ᐃᓗᓐᓇᖏᓐᓂᒃ ᐊᑐᐊᖅᓯᒋᖅᑯᐊᓕᖅᑎᓐᓇᒍ ᐃᓚᖏᑦ. ᑕᐃᒃᑯᐊ ᐅᑎᖅᑎᑕᐅᖃᓐᓇᖅᑑᒥᔫᒐᓗᐊᖅ ᓯᓚᐅᑉ ᐱᐅᓯᕆᓛᖅᑕᖏᑦ ᑕᒫᓂ ᓄᓇᕕᒻᒥᓗ, ᓄᓇᕗᒻᒥᓗ ᓄᐃᑕᑦᑐᐊᓲᖑᖃᑦᑕᓚᐅᕐᓗᒍ ᑕᐃᒃᑯᐊ ᐅᑎᖁᓲᖑᒻᒥᔭᒃᑲ. ᑖᒃᑯᐊ ᐃᓱᒪᒋᓚᐅᙳᐊᓚᐅᒃᑯᑦᑕᒃᑲ ᐊᒻᒪᐃᕋᓱᐊᒃᓴᐅᑎᒋᓚᐅᒃᑯᑦᓱᖓ. ᑕᐃᑲᓂ ᑖᒃᑯᐊ ᐃᓱᒪᒋᔭᒃᑲᓕ, ᑕᐃᒃᑯᐊ commercial-ᓚᑦᑕᐅᙱᒃᑲᓗᐊᕈᑦᑕ ᖃᓄᐃᑦ ᐃᓪᓗᐊᓲᖑᓐᓂᐊᑕᒃᑲᓕ ᐃᑲᕐᓂᐅᑉ ᓇᑉᐹᐱᒋᑐᐃᓐᓇᒪᐅᒃ. ᐊᒻᒪᓗ ᑕᐃᒃᑯᐊ ᓯᓚᒥ ᖃᓄᐃᑦᑑᓛᕐᓂᖏᓐᓂᒃ ᓄᐃᑕᑲᐃᓐᓇᕐᓯᒪᓗᐃᑦ, ᓚᓯᒪᓗᐃᑦ ᐅᑎᖅᑎᑕᐅᖁᒐᓗᐊᙳᐊᑕᒃᑲ, ᐅᓐᓄᐊᖑᓗᐊᖅᑐᑯᓗᒃ ᓄᐃᔅᓱᑎᒃ, ᐅᓪᓛᕌᓗᒃᑯᓗᒃ ᓄᐃᓲᖑᑦᓱᑎᒃ. ᑕᒪᒃᑯᐊᑕᕋᓕ ᐃᓱᒪᒋᔭᒃᑲ ᐊᒻᒪᓗ ᐊᑦᓱᓇᐃᖅᓱᖓ ᐲᑕ ᒥᑦᓱᒪᓪᓕᒻᒥᐅᒥᑦ, ᐲᑕ ᐊᑯᓚᒃ. ᒥᑦᓱᒪᓪᓕᒻᒥᐅᓚᑳᓐᓄᒃ. ᓇᑯᕐᒦᒪᕆᐊᓗᒃ ᑐᓴᖅᓴᐅᒐᒪ. ᐊᑦᓱᓇᐃ. ᐄ, ᐊᑦᓱᓇᐃ. ᐊᐃᓛᒥᐊᓕ ᑕᐃᒪ ᑕᒪᒃᑯᐊ ᐅᖃᐅᓯᕆᖃᑦᑕᖅᑕᑎᑦ ᑕᐃᒪ ᐃᓚᖏᑦ ᑕᕝᕘᓇ ᐃᖃᓗᓐᓂᒃ ᐊᐅᓚᑕᐅᓗᐊᙱᑦᑐᐊᓘᓕᕐᒪᑕ ᒫᓐᓇ ᑕᐃᑦᓱᒪᐃ ᑕᐃᒪ ᑕᐅᓇᙵᑦ Winnipeg-ᒥ ᑕᑯᔅᓴᐅᖃᑦᑕᖅᑎᓪᓗᒋᑦ ᑕᒪᐅᖓ ᑲᓇᑕᒧᑦ ᑕᑯᔅᓴᐅᖃᑦᑕᖁᓪᓗᒋᑦ, ᑲᓇᑕᓕᒫᒧᑦ ᖃᓄᖅ ᑕᒪᒃᑯᐊ ᑕᒪ ᓄᓇᖃᖅᑳᖅᓯᒪᔪᑦ ᑕᓚᕖᓴᖓᑕᒍᑦ ᑕᕝᕘᓇ ᑕᒪ ᑕᑯᔅᓴᐅᖃᑦᑕᖓᑕ ᑕᐅᓇᙵᑦ, ᑕᐅᓇᙶᖃᑦᑕᖓᑕ ᑕᒪᒃᑯᐊᓗ, ᑕᒪᒃᑯᐊ ᑕᑯᔅᓴᐅᑲᐃᓐᓇᖃᑦᑕᖅᑐᑦ commercial-ᓂᐊᖅᑕᐅᔪᑦ ᑕᒪᔾᔭ ᑮᓇᐅᔭᔅᓴᐅᑎᒋᒻᒥᒪᒋᑦ ᑕᒪᒃᑯᐊ ᑕᓚᕖᓴᓕᕆᔩᑦ ᑕᒪᒃᑯᐊ ᑕᒪ ᑮᓇᐅᔭᓄᑦ ᑭᓯᐊᓂ ᐊᐅᓚᒻᒪᑕ ᐃᓘᓐᓇᑦᓯᐊᑎᒃ ᐊᐅᓚᓕᖓᑕ ᑕᐃᒪ ᑮᓇᐅᔭᔅᓴᐅᑎᒋᐊᒃᑲᓐᓂᖁᓪᓗᒋᑦ ᑕᒪᒃᑯᓄᖓ ᑕᑯᔅᓴᐅᖃᑦᑕᕈᒫᕐᓂᐊᒃᑲᓐᓂᖁᓪᓗᒍ ᑕᐃᒪᙵᑦ ᐊᕐᕌᒍᑕᒫᑦ ᑕᐃᒪᐃᑦᑑᒻᒪᑦ ᑕᐃᒪ ᑕᐅᓇᙶᖅᓯᒪᑎᓪᓗᒋᑦ ᒪᐅᓇ ᐊᐅᓚᒍᓐᓇᙱᒻᒪᑕ ᐃᓛ ᑕᕝᕘᓇ ᑕᐅᓇᙶᖃᑦᑕᖅᑎᓪᓗᒋᑦ. ᑕᐃᒪ ᑐᑭᓯᑦᓯᐊᓗᔅᓴᐅᓚᐅᖅᑯᓕ, ᑕᐃᒪ ᐅᖄᓚᖃᑦᑕᕋᔅᓯ ᐃᓛ, ᑕᐃᒪ ᑕᑯᔅᓴᐅᓛᖃᑦᑕᖅ ᑕᕝᕘᓇ ᖃᓄᖅ ᖃᓄᑐᐃᓐᓇᕆᓛᒃ ᐃᓕᑦᓯ ᖃᓄᖅ ᐅᖄᓚᖃᑦᑕᖅ, ᖃᓄᖅ ᐅᖄᓚᑎᑦᓯᖃᑦᑕᕋᑦᑕ ᒫᓐᓇ ᑕᐃᒪ ᖃᓄᖅ ᐅᖄᓚᖃᑦᑕᕈᒪᓛᕐᒪᖔᑦᓯ ᑕᐃᒪ ᑕᒪᒃᑯᐊ ᐅᖃᐅᓯᕆᓚᕆᒐᓱᐊᖅᑕᕗᑦ ᒫᓐᓇ ᑕᕝᕘᓇ ᖃᓄᖅ ᐃᓱᒪᕕᒃᑰᓛᖃᑦᑕᖁᔭᓯ. ᑕᐃᒪ ᖁᕕᐊᓱᕝᕕᐅᒋᖅᑲᓘᓐᓂᒃ, ᑕᐃᒪ ᖁᕕᐊᓱᕝᕕᐅᑉ ᓯᕗᓂᖓᓂ ᑕᒪᒃᑯᐊ ᑎᑎᕋᖅᑕᐅᓯᒪᒻᒪᑕ ᑕᑯᑦᓴᐅᑎᒍᒫᕐᓂᐊᖅᑕᕗᑦ. ᐊᒻᒪᑦᑕᐅᖅ ᓄᖅᑲᓚᖓᓕᕋᐃᒍᑦᑕ ᐅᖃᕐᔫᒥᒐᓱᐊᖃᑦᑕᕋᓱᓐᓂᐊᖅᑯᖓ ᑕᐃᒪ ᑭᖑᓪᓕᕐᒥ ᖃᓄᖅ ᑐᓴᖅᓴᐅᒍᒫᕐᓂᐊᖅᑐᖅ ᑕᒪᒃᑯᐊ ᖃᐅᔨᑎᑦᓯᒋᐊᓛᕋᓱᐊᖃᑦᑕᓕᐊᖅᑯᖓ. ᑕᐃᒪ ᑭᐅᓂᐊᓕᕐᒥᒐᑦᑕ ᐱᖃᑎᒐ ᐅᖂᑕᖅ, ᑭᙵᕐᓂᒃ ᑕᒫᓃᒃᑯᕕᑦ ᐅᖃᐅᓐᓂᖅᓯᒐᓗᐊᕈᕕᑦ ᐅᖂᑕᖅ. ᐄ, ᑕᒫᓃᑉᐳᖓ. ᑐᓴᖅᓴᐅᓕᕐᒥᔪᓕ ᑕᐃᒪ ᑐᓴᕐᓂᕋᕕᑦ, ᐅᖃᕆᐊᓪᓚᒍᓐᓇᖅᓯᒋᕗᑎᑦ. ᑲᑉᐱᐊᓱᓕᑐᐃᓐᓇᖅᑯᖓᓕ, ᐊᒻᒪᐃᓕᓱᒃᑕᖅᑲᐅᕙᓪᓗᖓ. ᐄ. ᐃᓱᒪᓐᓂᒃ ᖃᓄᑐᐃᓐᓇᖅ ᐃᓱᒪᑦᓯᐊᓐᓂᒃ ᐅᖃᕈᒪᑐᐊᕈᕕᑦ ᖃᓄᖅ ᑕᒪᒃᑯᐊ ᑐᓵᖃᑦᑕᕈᒪᔪᑎᓪᓘᓐᓃᑦ, ᐅᓂᒃᑳᖑᖃᑦᑕᕈᒪᔪᑎᓪᓘᓐᓃᑦ, ᑕᒪᒃᑯᐊ ᑐᓵᖃᑦᑕᕈᒪᔪᑎᑦ ᐅᖄᓚᖃᑦᑕᖅᑐᓄᑦ ᑕᒪᒃᑯᐊ ᖃᓄᑐᐃᓐᓇᖅ ᐃᓱᒪᑦᓯᐊᓐᓂᒃ ᖃᓄᖅ ᐃᓱᒪᕕᑦ? ᐄ, ᓇᑯᕐᒦᒃ. ᐄ, ᐊᕼᐊᓗᓇ. ᓂᐱᕆᐊᑲᐃᓐᓇᕋᒃᑯ. ᐃᓛ. ᑕᐃᒃᑯᐊ ᑕᒪᒃᑯᓂᖓ ᐅᓂᒃᑳᖃᑦᑕᖃᑦᑕᖅᑐᑦ ᐃᓚᐅᖃᑦᑕᖃᑦᑕᖃᐃᓐᓇᖅᑐᐃᑦ. ᐊᒃᓱᕈᒦᒃ ᓇᑯᕐᒦᒃ. ᐃᓱᒪᔪᐊᓘᕙᒻᒥᒐᒪᓕ. ᑕᐃᒃᑯᓂᖓᓗ ᐊᔾᔨᑐᖃᕐᓂᒃ ᐊᓚᒃᑲᐅᒪᙱᓗᐊᖅᓴᖅᑐᐊᓘᖃᑦᑕᖅᓱᖓ ᐅᐊᑦᓯᐊᕈ ᑲᓐᓂᕆᐊᖅ ᑕᐅᑐᖃᑦᑕᕕᐊᑦᑎᓐᓂᒃ. ᐊᕙᓂᓗ ᓄᓇᕕᒻᒥ. ᐃᓛ ᓇᓂᑐᐃᓐᓇᖅ ᑕᒫᓂ ᐊᔾᔨᓕᐅᕋᐅᔪᒥᓂᕐᓂᒃ. ᑕᐃᒃᑯᐊᓗ ᐅᖃᖃᑦᑕᖃᑦᑕᖅᑐᑦ ᓱᓕᔪᒥᒃ ᐅᖃᖃᑦᑕᖅᑐᐊᐱᑦ. ᐅᓪᓛᒃᑯᑦ ᑕᐅᑐᖃᑦᑕᖅᑐᐊᓘᒐᒪ ᐃᓄᖕᓂᒃ ᑕᒫᓂ ᓴᐃᕙᒥ ᑕᑯᑦᓴᐅᓯᖃᑦᑕᕆᓪᓗᑎᒃ ᓴᐃᕙᒨᕋᐃᒻᒪᑦ. ᑕᐃᒃᑯᐊ ᑕᑯᒋᓇᐃᒃᑯᑦ ᑕᑯᑦᓴᐅᑎᑕᖏᑦ ᐊᓯᕙᖅᓯᒪᔪᐊᐱᐃᓪᓗ. ᑕᐃᒪᐃᑦᑐᖃᑦᑕᖅᑐᐊᐱᒍᒪᑕ ᖁᕕᐊᒋᕙᒃᑕᒃᑲ, ᐊᒃᓱᒋᕙᒃᑕᒃᑲ. ᐃᓛᒃ, ᐅᓪᓛᒃᑯᑦ ᖃᓄᐃᑉᐸᙱᑦᑐᖅ. ᑕᒫᓂ ᐃᖅᑯᒪᓯᖃᑦᑕᖅᓱᓂ ᐅᓪᓛᒃᑯᑦ. ᑕᐃᒪᐃᑦᑕᖅᐳᖅ. ᐃᓛᒃ. ᐊᓱᓇ ᐃᓱᒪᕗᒃᑲᓗᐊᖅᐳᖓ. ᖃᓄᑐᐃᓐᓇᖅ ᐃᓱᒪᕗᖅ. ᖃᓄᖅ ᐃᓱᒪᕕᑦ? ᑕᐃᒪ ᐊᑎᓴᖃᖃᑦᑕᕋᑦᓯ. ᑕᒪᒃᑯᓂᖓ. ᐄ, ᖁᕕᐊᒋᓪᓗᑎᓪᓗ ᑕᑯᒃᓴᐅᓪᓗᑎᑦ. ᐅᖃᓕᒪᖃᑦᑕᖅᓯᑎᓪᓗ ᓇᑯᕐᒦᒋᐊᖅᐸᒋᑦ. ᐄ, ᓇᑯᕐᒦᒃ. ᐄ, ᐃᓛ. ᑕᐃᒃᑯᐊᓗ ᑖᓂᓴᖃᑦᑕᓲᖑᒐᓗᐊᑦ. ᑕᑯᒃᓴᐅᕙᒍᓐᓃᕆᓪᓗᑎᒃ ᐃᓛᓐᓂ. ᑕᑯᑦᓴᐅᓲᖑᔭᐅᖃᑦᑕᖅᑐᒃᓴᐅᓗᐊᓗᐊᑦ. ᐄ, ᑕᐃᒃᑯᐊ ᑖᓂᓴᖅᑐᓗ ᖁᕕᐊᒋᔭᐅᒃᑯᑦ ᑕᐃᒪᓕ ᐹᓂ ᓇᐅᔮᓂ. ᑕᐃᓐᓇ ᐊᕐᕙᖅᑕᐅᓂᕋᖅᑕᐅᔪᔪᖅ. ᐃᓱᒪᖃᑦᑕᕐᒥᒐᒪ ᐃᒃᑯᐊ ᓄᓇᓕᖕᓄᑦ ᐸᔪᕙᓛᒍᓐᓃᖅᓴᐅᒻᒪᑕ ᖃᓄᑭᐊᖅ. ᐃᓛᒃ. ᐃᓱᒪᖃᑦᑕᕐᒥᔪᖓ ᑕᐃᒪ. ᒪᒃᑕᖓᓂᑦ ᐊᕐᕙᒃᑕᐅᔪᕙᓪᓚᐃᔪᔪᖅ ᐃᓱᒪᖃᑦᑕᑐᐊᓘᒻᒥᔪᖓ ᑕᐃᒪ. ᑕᕝᕙᓚᐅᖅᓯᒪᓂᕆᓪᓗᓂᓗ ᐊᕐᕙᒃᑕᐅᖃᑦᑕᕆᙵᔪᔪᓂᒃ. ᒪᒃᑖᖓᓂᑦ. ᑕᐃᒪᐃᑦᑐᖅ. ᕿᓚᒥᐊᓂᒃ ᐅᑯᐊ ᐊᕐᕙᒃᑐᒥᐅᕙᓪᓚᐃᔪᒻᒪᑕ. ᐃᓛᒃ. ᔪᒪᓈᐱᐅᓕᕐᓃᔪᑦ. ᑕᐅᑐᒃᑲᓐᓈᐱᓚᐅᖅᑕᕋᓗᐊᖅ ᑭᑉᐸᒃᓴᐅᕙᓪᓚᐃᔪᖅ ᐃᒐᓛᒃᑯᑦ. ᑕᐃᒃᑯᖓ ᖁᖅᓱᓂᒃᑯᐊ. ᐃᓛᒃ. ᓇᑯᕐᒦᐹᓗᒃ, ᐅᖃᐅᓯᑦᑕᕆᖅᑲᐅᔭᕋᓗᐊᒃᑲ ᐊᓯᐅᑐᐃᓐᓇᕐᒪᑕ ᐊᓯᐅᓇ ᓇᑯᕐᒦᓯᐊᖅᐸᒋᑦ. ᐄ, ᐃᓛᓗ ᑭᐅᔩᑦ. ᐄ, ᐊᕼᐊᐃᓛ, ᓇᑯᕐᒦᒃ, ᐅᖄᓚᔪᒃᖓᑕᖅᓯᓕᕐᒥᒐᒥᑦ, ᐅᖄᓚᖃᑦᑕᕆᑦ, ᐅᖄᓚᒐᓪᓚᖃᑦᑕᕆᑦᓯ, ᐅᖄᓚᖃᑦᑕᖅᓯᒪᒐᓗᐊᕋᔅᓯ ᑲᙳᓯᑦᑕᐃᓕᒋᑦᓯ, ᐅᖄᓚᖃᑦᑕᓗᐊᓕᖅᑯᖔᖅᓯᒪᑦᑕᐃᑦᓯᐊᕆᑦᓯ. ᐃᓛ, ᐄ, ᑕᐃᒪ ᐃᓱᒪᓇᖅᑐᐊᓘᒐᓗᐊᖅᓱᓂ ᑕᒃᑲ ᑕᐃᒪᐃᑉᐸᑦ ᑕᐃᒃᑲ, ᕿᑦᓱᐊᓇ ᑕᕝᕙᐅᕗᑎᐊᖅᐸᒃᑲ ᑐᓵᑦᑕᓐᓂᖅᐸᑦ. ᓱᑐᒻᒥᐅᑕ ᓇᑯᕐᒦᒃ. ᑕᒪᑦᓯ ᐃᓘᓐᓇᓯ, ᑕᐃᒪᑲᓐᓇᖅ ᑕᐅᑦᑐᒃᓵᓂᐊᓕᕐᒥᒐᒪ. ᐄ, ᓇᑯᕐᒦᑦᑕᐅᖅ ᐅᖃᐅᑕᖅ, ᑕᐃᒪ ᐅᖄᓚᖃᑦᑕᕆᑦᓯ, ᐅᖄᓚᖃᑦᑕᕆᓂᐅᒐᓗᐊᕐᓗᓯ, ᑕᐃᒪ ᐅᖄᓚᓐᓇᖃᑦᑕᑐᐃᓐᓇᕋᑦᓯ, ᐅᑕᖅᑭᐅᑦᑕᐃᓕᖃᑦᑕᕆᑦᓯ, ᑕᑯᑦᓴᐅᑦᓴᐅᑎᒋᒐᑦᑕ, ᐊᒻᒪᓗ ᐃᓚᖏᑦ ᐅᖃᓕᒪᒍᑖᓐᓇᖅᓴᐅᖃᑦᑕᑐᒐᓗᐊᖅ ᐃᓚᖏᓪᓗ, ᕿᑕᑲᐃᓐᓇᓴᐅᕙᒃᑲᓗᐊᖅᑐᑎᒃ, ᑕᐃᒫᖑᒻᒪᑦ ᐃᓛ, ᑕᒪᓐᓇ ᐅᖄᓚᖃᑦᑕᕆᑦᓯᓂᒃ ᖃᓄᖅ ᐃᓱᒪᕕᒃᑯᑦ ᐊᑯᓂᓕᕐᖓᑦ ᑐᓴᕐᓂᑐᐊᓘᒻᒪᑦ, ᐊᖏᕐᕋᖅᓯᒪᔪᓂᒃ ᑕᐅᑐᒋᐊᖓᓗ ᑐᓴᕐᓂᓲᕌᓘᒻᒪᑦ ᑕᐃᒪᙵᑦ ᖃᓄᑐᐃᓐᓇᖅ, ᑕᐃᒫᖏᓛᒃ ᖃᓄᖅ ᐃᓱᒪᑦᓯᓂᒃ ᑕᕝᕘᓇ ᖃᓄᖅ ᐃᓱᒪᕕᒃᑯᑦ ᑕᑯᑦᓴᐅᖃᑦᑕᓛᖁᔭᑦᓯᓂᒃ, ᖃᓄᐃᓕᐅᖃᑦᑕᖁᔨᓛᖁᔭᑦᓯᓂᒃ, ᑕᐃᒪ ᑕᕝᕘᓇ ᐅᖄᓚᓗᓂᒃ ᖁᕕᐊᓇᖅᑐᓂᒃ, ᖁᕕᐊᓇᓐᓇᓲᖑᒐᓗᐊᖅ ᑐᓴᕐᓂᖅᑐᓂᒃ, ᑕᐃᒪ ᑐᓴᕐᓂᕆᔭᑦᓯᓂᒃ ᖃᓄᑐᐃᓐᓇᑦᓯᐊᖅ ᑕᑯᑦᓴᐅᖃᑦᑕᓛᖁᔨᒍᑦᓯ ᖃᓄᕆᓛᒃ, ᖃᓄᖅ ᐅᖃᓕᒪᖃᑦᑕᓛᖁᔨᒍᑦᓯ ᖃᓄᕐᓗ ᑐᓵᖃᑦᑕᕈᒪᔭᑦᓯᓂᒃ ᑕᕝᕘᓇ ᐅᖄᓚᖃᑦᑕᖅᑐᓂᒃ ᑕᐃᒪᐃᓗᖅᑐᑦᓯᒐᓱᑦᑐᒍᑦ ᔪᖓᐃᓛᒃ. ᑕᐃᒪ ᑭᐅᓂᐊᓕᕐᒥᒐᒪ ᓕᐊ ᐃᑉᐱᐊᕐᔪᒃ, ᐃᑉᐱᐊᕐᔪᒻᒥ ᑕᒫᓃᒃᑯᕕᑦ ᓱᓕ? ᓕᐊᖑᕕᑦ, ᓕᐊᖑᕙᓪᓚᐃᔪᖅ. ᑐᓵᕕᑦ ᓕᐊ ᐃᑉᐱᐊᕐᔪᒃ? ᑐᓵᒍᕕᑦ? ᑐᓴᖅᓴᐅᕗᖓ. ᐄ, ᑐᓴᖅᓴᐅᓕᖅᑯᑎᑦ ᑕᒃᑲ ᒫᓐᓇ. ᖃᓄᑐᐃᓐᓇᖅ ᐃᓱᒪᓐᓂᒃ ᐅᖃᕈᒪᑐᐊᕈᕕᑦ. ᓇᐃᒧᐊᖅᑐᕐᓕ ᐊᑯᓂᓗᐊᕌᓗᒃ ᐅᖃᓪᓚᒃᑲᕕᑦ. ᐱᕼᐊ. ᐃᓄᙳᐊᓂᒃᑎᑦᑕᐅᕐᓕ ᑕᐅᑐᒍᒻᒫᓘᒐᑦᑕ. ᑕᐃᒃᑯᐊᖓ ᑕᑯᒃᓴᐅᖃᑦᑕᖅᑐᑦ ᐃᓄᐃᑦ ᐊᔾᔨᓕᐅᖅᑕᐅᓯᒪᔪᑦ. ᖃᓄᐃᑦᑐᓂᒃᑯᐊ ᑖᒃᑯᐊᑦᑕᐃᓐᓈᓗᖕᓂᒃ ᑕᑯᒃᓴᐅᑎᑦᓯᖃᑦᑕᖅᐸᑦ. ᐃᕿᐊᙳᓇᖅᓯᔪᐊᓗᖕᓂᒃ. ᓲᕐᓗ ᐃᒪᓐᓇᐃ ᓂᐊᖁᙳᐊᒥᒃ ᑕᑯᒃᓴᐅᖃᑦᑕᓪᓚᒃᐳᑦ ᓄᑕᕋᐃᑦ ᐅᒥᐊᖅᑐᙳᐊᖅᑐᑦ ᑰᒐᓛᖓᑦ. ᑕᐃᒃᑯᐊᑐᐊᕌᓗᐃᑦ ᑕᐃᒪ ᑕᑯᒃᓴᐅᖃᑦᑕᓪᓚᒃᐳᑦ. ᑕᐃᒃᑯᐊ ᐲᕐᓗᒋᑦ ᐊᓯᖔᖏᓐᓂᒃ ᑕᐅᑐᖃᑦᑕᕈᒪᓪᓚᒃᐳᖓ ᐅᒥᐊᖅᑐᙳᐊᖅᑐᒍᓗᐃᑦ. ᓱᕙᓕᑭᐊᑦᑎᐊᕆᖃᑦᑕᕋᒃᑭᑦ ᑕᐃᒃᑯᐊ. ᐃᒪᓐᓇᓕ ᑭᓯᐊᓂ ᐱᓪᓚᕆᒃᑐᓂᒃ ᑕᐅᑐᒍᒪᓲᖑᒐᒪ ᐃᓄᖕᓂᒃ. ᐃᒪᓐᓇ ᐊᖑᓇᓱᒃᑐᐊᓗᖕᓂᒃ, ᖃᕐᒪᓕᐊᓗᖕᓂᒃ, ᐱᑕᖃᙱᑦᑐᐊᓘᖅᑰᕐᓗᓂ. ᐅᕝᕙᓗᑭᐊᖅ ᐋᒃᑲᐅᒐᓗᐊᖅ. ᖃᓄᖅ. ᐊᒻᒪᓗ ᑕᐃᒪ ᐃᒃᑯᐊ ᐃᒡᓗᓕᖕᒥᐅᑦ ᑕᕐᕆᔭᐅᓯᐊᕆᔭᐅᖃᑦᑕᕐᒥᓚᐅᖅᓯᒪᓐᓂᕐᒥᖕᒪᑕ ᐃᓐᓇᐃᑦ ᐊᐱᖅᓱᖅᑕᐅᓪᓗᑎᒃ ᐊᒻᒪ ᓱᓕ ᐊᒥᓕᕆᔪᑦ. ᐃᒪᓐᓇ ᓴᑯᒋᐊᖃᖅᐳᑎᒃ ᐃᒃᑯᐊ ᑕᐃᒪᓐᓇ ᐱᐅᒃᓴᕋᓗᐊᕋᒪ. ᐊᒻᒪ ᐃᒡᓗᕕᒐᕐᒦᑦᑐᓂᒃ ᐃᒪᓐᓇ ᐃᓂᓪᓚᒃᓴᖅᓯᒪᑦᑎᐊᒻᒪᕆᒃᑐᐊᓗᖕᓂᒃ ᐊᒻᒪ ᖃᕐᒪᒦᑦᑐᓂᒃ. ᑕᐃᒃᑯᐊᖑᙱᑦᑐᖅ ᐊᖓᒃᑯᙳᐊᒃᑯᑦ. ᑕᐃᒃᑯᐊᖑᙱᑦᑐᖅ. ᑕᐃᒪᐃᑦᑐᓂᒡᓕ ᑕᑯᓚᐅᖅᓯᒪᓚᐅᖅᓯᒪᙱᓐᓇᒪ. ᑕᐃᒪᓐᓇᐃᑦᑑᙱᑦᑐᓂᒃ. ᐊᒻᒪ ᑕᐃᒃᑯᐊ ᑕᑯᒋᓇᐃᒃᑯᑦ. ᐊᒻᒪ ᑕᑯᙳᕐᓚᐅᔭᕆᓪᓗᒋᑦ. ᐊᓯᒃᓴᖃᖅᐸᑕ ᓄᑖᓂᒃ ᑭᖑᕝᕕᖅᑕᐅᖁᔭᕋᓗᐊᕆᓪᓗᒋᑦ. ᑕᐃᒃᑯᐊ ᑭᓇᒍᓗᐊᖃᑦᑕᖅᑐᑭᐊᕐᓇ ᑕᐃᓐᓇ ᐊᕐᓇᖅ ᑯᐃᒍᕐᒥᔭᕋ ᐊᑎᖓ. ᑕᐃᓐᓇ ᑕᑯᒃᓴᐅᑎᑦᑎᖃᑦᑕᕐᒪᑦ ᐊᓯᔾᔨᐅᒥᖏᓐᓂᒃ ᓄᑖᔾᔨᐅᒥᓂᒃ ᑕᐅᑐᒍᒪᖃᑦᑕᓪᓚᖅᐳᒍᑦ. ᑖᓐᓇᓗ ᐃᕐᖑᑕᕋᓛᕋ ᐃᕿᐊᙳᕐᒪᒋᑦ ᑕᐃᒃᑯᐊ. ᓱᖁᑎᒋᔪᓐᓇᐃᓪᓕᖕᒪᒋᑦ. ᑕᒃᑯᓪᓕ ᐅᖃᐅᓯᒃᓯᐊᕈᑎᔪᕈᓘᕗᖓ. ᓇᐃᒥ ᓄᖅᑲᕐᓂᐊᕋᕕᑦ? 9:30, ᑕᐃᒪ, ᓄᖅᑲᓚᖓᔪᒍᑦ ᑕᑭᔪᐊᕋ ᑖᓐᓇ ᓇᐃᒥᙶᕆᑎᓪᓗᒍ, ᑕᐃᒪ ᐃᒥ ᐱᒋᐊᕆᒐᑦᑕ ᓇᐃᒥᙶᓕᕋᐃᒻᒪᑦ ᓄᖅᑲᐸᑦᑐᒍᑦ ᑕᕝᕘᓇ. ᑕᒫᓃᑉᐱᑦ ᓱᓕ? ᑕᒫᓃᒍᓐᓃᖅᐸᓪᓚᐃᒻᒪᑦ ᑕᐃᓐᓇ, ᑕᒪᒃᑯᐊᑕᒃᑲ ᐅᖃᐅᓯᕆᕋᑖᖅᑕᑎᑦ ᑐᓴᕐᓂᖅᑕᐃᒪ, ᑕᒪᒃᑯᐊ ᐅᖃᐅᓯᐅᒋᐊᓪᓚᖃᑦᑕᖃᔪᕙ ᖃᓄᑐᐃᓐᓇᖅ, ᑕᒪᒃᑯᐊᓗ ᑕᐅᓇᙵᑦ ᐅᒐᓇᐸᐃᒻᒥᒃ ᑕᑯᒃᓴᐅᑎᑕᐅᖃᑦᑕᕐᖓᑕ, ᑕᐅᒃᑯᐊ, ᐃᓱᒪᑕᕆᒐᑦ, ᐃᓱᒪᑕᐅᒻᒪᑕ, ᑕᐃᒪ ᐃᓱᒪᑕᐅᓕᕐᖓᑕ ᒫᓐᓇ ᑕᐅᓇᓂ, ᐅᒐᓇᐸᐃᓐᓂᒃ ᑕᒪᒃᑯᐊ TVNC-ᒃᑯᑦ ᑕᑯᑦᓴᐅᖃᑦᑕᖅᑐᑦ ᑕᐃᒪ ᑕᑯᑦᓴᐅᑎᑕᐅᖃᑦᑕᕐᖓᑕ ᐱᖁᔭᖃᕐᖓᑕ ᑕᐃᒪ ᑕᒪᒃᑯᐊ. ᑕᐃᒪ ᐅᖃᓕᒪᒋᐊᓪᓚᑐᐃᓐᓇᖃᑦᑕᕆᑦᓯ ᑕᒪᒃᑯᓇᙵᑦ. ᑕᐃᒪ, ᑐᓴᖅᑕᐅᕙᓪᓕᐊᖃᑦᑕᓂᐊᕐᖓᑕ ᑕᒪᒃᑯᓄᖓ TV-ᓕᕆᔨᓄᑦ ᑕᐅᓇᓂ ᑕᒪᒃᑯᐊ ᒫᓐᓇ ᑕᑯᑦᓴᐅᑦᓴᐅᑎᒋᖃᑦᑕᕋᑦᑕ ᑕᒪᓐᓇ ᑕᒫᓂ ᐊᐃᑉᐱᕐᒥ. ᑕᐃᒪ ᑕᒪᔾᔭ ᖃᓄᑐᐃᓐᓇᖅ ᐃᓱᒪᑦᓯᓂᒃ ᐅᖄᓚᒋᐊᓪᓚᑐᐃᓐᓇᖃᑦᑕᕆᑦᓯ ᒫᓐᓇ ᖃᓄᖅ ᑕᑯᑦᓴᐅᖃᑦᑕ ᐃᓛᓕ ᑕᕝᕘᓇ ᑐᑭᓯᑦᓯᐊᕋᓱᐊᖅᑐᒍᑦ ᑕᕝᕘᓈᖁᔭᑦᓯ, ᑕᕝᕘᓈᖁᔭᑦᓯ ᑕᐃᒪ ᖃᓄᖅ ᐃᓱᒪᕕᒃᑯᑦ, ᐊᐃᑉᐱᕐᒥ ᐅᓐᓄᒃᑯᑦ, ᖃᓄᖅ ᐃᓱᒪᕕᒃᑯᑦ ᑐᓵᖃᑦᑕᕈᒪᔭᓯ ᖃᓄᕐᓗ ᐅᖃᐅᓯᕆᔭᐅᖃᑦᑕᖁᔭᓯ ᑕᒪᒃᑯᐊ ᑕᕝᕘᓇ ᑕᐃᒪᙱᓛ ᖃᓄᖅ ᑕᒪᒃᑯᐊᓗ, ᑕᐃᒪ ᑕᑯᑦᓴᐅᖃᑦᑕᖅᑐᑦ, ᑕᑯᑦᓴᐅᓕᖅᑭᑖᖃᑦᑕᖅᑐᓪᓗ ᑕᐃᒪ ᑕᒪᒃᑯᐊ, ᒐᓗᐊᖅᑎᓪᓗᒋᑦ ᖃᓄᑐᐃᓐᓇᖅ ᑕᕝᕘᓇ ᐱᓗᐊᙳᐊᖅᑐᒥᒃ ᐅᖄᓚᖃᑦᑕᖁᔨᔪᒍᑦ, ᖃᓄᖅ ᑕᑯᑦᓴᐅᖃᑦᑕᖁᔨᒻᒪᖔᑦᓯ ᑕᕝᕘᓇ ᖃᓄᖅ ᐃᓱᒪᕕᒃᑯᑦ, ᖁᕕᐊᓱᕝᕕᐅᒌᖅᑲᑦ ᐱᓗᐊᙳᐊᖅᑐᒥᒃ ᑕᒪᒃᑯᐊ, ᖃᓄᖅ ᑐᑭᓯᒋᐊᒃᑲᓐᓂᕈᕕᑦ ᑕᑯᑦᓱᐃᖅᓴᐅᑎᒋᐊᒃᑲᓐᓂᖃᑦᑕᓛᕈᒪᖔᑦᑐᒍᑦ ᐱᒋᐊᒃᑲᓐᓂᓕᕐᒥᑉᐸᑕᓘᓐᓃᑦ ᐊᕐᕌᒎᓛᖅᑐᖅ ᑕᐃᒪ ᖃᓄᑐᐃᓐᓇᖅ ᑕᒪᔾᔭ ᑕᒪᒃᑯᐊ, ᓄᐊᑉᐸᓪᓕᐊᒍᒪᔭᕗᑦ ᑕᐃᒪ. ᑕᒪᒃᑯᐊ ᑕᐃᒪᙱᓛ ᑕᕝᕘᓇ ᐃᖃᓗᐃᑦ ᓯᓚᑖᓐᓂᑦᑐᓄᑦ ᐅᖄᓚᒍᒪᔪᑦ ᑕᒡᒐ 1-800-337-6186. 1-800-337-6186. ᑕᐃᒪ ᐃᖃᓗᐃᑦ ᓯᓚᑖᓐᓂᑐᐊᕈᑦᓯ. ᑕᐃᒪ ᐃᖃᓗᓐᓂᑐᐊᕈᑦᓯ ᑕᒫᙵᑦ ᑖᓐᓇ ᖃᐅᔨᒪ ᐸᓪᓕᐊᓕᕐᒥᔭᓯ ᐊᑯᓂᓕᕐᒥᒪᑦ 979-0810. 979-0810. ᑕᐃᒪ ᑕᒫᓂ ᐃᖃᓗᓐᓂᒍᑦᓯ. ᑕᕝᕗᖓ ᐅᖄᓚᒍᓐᓇᓯᐊᖅᑐᓯ ᐊᒻᒪᓗ ᐅᖄᓚᓯᒪᒐᓗᐊᕈᑦᓯ ᒫᓐᓇ ᑕᐃᒪ ᐳᐃᒍᕐᓂᕋᒪ ᐅᖄᓚᒃᑲᓐᓂᕈᓐᓇᖅᓯᐊᒻᒪᔪᓯ. ᑕᐃᒪ ᐊᒥᓲᓗᐊᙱᒻᒪᑕ ᐃᓛ ᒫᓐᓇ ᐅᖄᓚᖃᑦᑕᖅᑐᖅ ᑭᓯᐊᓂ ᑖᓐᓇᑦᑕᐅᖅ ᐅᖄᓚᓯᒪᔪᖅ ᑭᐅᑲᐃᓐᓇᕐᓂᓕᒻᒥᒃᑯᑦ Jason. ᑲᖏᖅᓯᓂᕐᒥ Jason. ᑕᒫᓂᒃᑯᕕᑦ ᓱᓕ? ᑲᖏᖅᑐᒑᕕᒻᒥ. ᐆ, ᑲᖏᖅᑐᒑᕕᙶᕐᒥᓕ ᑖᓐᓇ ᑎᑎᕋᖅᓯᒪᔪᖅ ᑕᒻᒪᑲᐃᓐᓇᖓ. Jason, ᐅᖃᕈᓐᓇᖅᓯᑦᓯᐊᕈᕕᑦ ᒪᒥᐊᓇᐅᒐᓗᐊᖅ. ᐋᒃᑲ, ᒪᒥᐊᓇᙱᑦᑐᖅ. ᐄ. ᐆᒻᒥᖓᓕ ᐅᖃᐅᑎᑯᓗᒍᒪᓪᓗᖓ. ᑕᑯᓯᓂᕆᐊᕐᓗᒍᖃᐃ. ᐃᓱᒪᖃᑦᑕᖅᓯᒪᒐᒪ ᑕᒫᓂ ᓄᓇᕗᑦ ᐃᓗᐊᓂ. ᐅᑯᐊ ᑕᑯᓐᓇᙳᐊᕐᓗᒋᑦ. ᑕᒪᒃᑯᐊ ᒥᙳᐊᖅᓯᕆᐊᖅᑐᖃᑦᑕᖅᑐᑦ ᑕᒫᓂ ᓄᓇᕗᑦ ᐃᓗᐊᓂ ᓇᒥᑐᐃᓐᓇᖅ ᐊᔾᔨᓕᐅᕆᔭᖅᑐᖃᑦᑕᕐᒪᑕ ᐃᓄᖕᓂᒃ. ᐃᖅᑲᓇᐃᔭᖅᑕᖃᖅᖢᑎᓪᓗ ᐃᓄᖕᓂᒃ, ᐊᒻᒪᓗ ᐃᓄᖕᓂᒃ ᐊᔾᔨᓕᐅᕆᕙᒃᖢᑎᒃ ᑕᒫᓂ ᓄᓇᕗᒻᒥ ᐱᓗᐊᖅᑐᒥᖃᐃ ᓄᓇᕗᑦ ᑕᑯᒋᐊᙳᐊᕐᓗᒍ ᓄᓇᑦᑎᓐᓂ ᐊᔾᔨᓕᐅᕆᔪᖃᖃᑦᑕᕐᒪᑦ ᑕᐅᓯᐊᕐᓇᓂ. ᑕᒪᐅᖓ ᒥᙳᐊᖅᓯᕆᐊᖅᑐᖅ ᐃᓛ ᑲᔾᔭᐅᓯᒋᐊᖅᑐᓂᖅᑲᐃ. ᑲᔾᔭᐅᓯᒋᐊᖅᑐᓂᒃ ᐊᔾᔨᓕᐅᕆᔪᖃᖃᑦᑕᕐᒪᑦ. ᐊᔾᔨᓕᐅᕆᔭᖅᑐᑐᐃᓐᓇᑦᓯᐊᖅᑐᓪᓗ ᐊᐅᓚᔅᓯᐅᓕᐅᕈᑎᓄᑦ ᐊᒻᒪᓗ ᐊᔾᔨᓕᐅᕆᔭᖅᑐᖅᑐᑦ ᖃᓄᑐᐃᓐᓇᖅ ᖃᔾᔮᕋᔭᒥᓐᓂᒃ. ᑕᐃᒪ ᑕᒪᒃᑯᐊ ᐊᔾᔨᓕᐅᕆᔭᖅᑐᖅᑐᑦ ᑕᒪᐅᖓ ᓄᓇᕗᑦ ᐃᓗᐊᓄᑦ ᐊᔾᔨᓕᐅᕆᔭᖅᑐᖃᖃᑦᑕᖓ ᓄᓇᓖᑦ ᐃᓗᐊᓂ, ᐃᓛ ᓄᓇᓕ ᓇᒥᑐᐃᓐᓇᖅ. ᓇᙳᐊᖅᓯᕐᕖᑦ ᐃᖏᕐᕋᓕᕌᖓᑕ ᓲᕐᓗᖃᐃ ᐅᐱᕐᖔᒃᑯᑦ ᐱᓗᐊᖅᑐᒥᒃ. ᐃᓱᒪᖃᑦᑕᖅᓯᒪᔪᑐᖃᐅᓕᕋᒪ ᓯᕗᓂᖓᓂ. ᖃᓄᐃᒻᒪᓪᓕᑭᐊᖅ ᒪᒃᑯᐊᖓᐃ ᓴᖅᑭᔮᖅᑎᑕᐅᓇᓱᒍᓐᓇᙱᓚᑦ TV-ᒃᑯᑦ. ᐊᑯᓂᑲᓪᓚ ᐃᖏᕐᕋᓕᖅᑎᐅᒐᓗᐊᑦ ᐊᒻᒪᓗ ᑕᑲᓇᓂᖃᓗᓐᓂ ᐊᖓᔪᖅᑳᖃᖅᖢᑎᒃ, ᑐᙵᕕᖃᖅᖢᑎᒃ. ᓲᕐᓗ ᒪᑯᐊ ᐸᖕᓂᖅᑑᕐᓗ, ᕿᑭᖅᑕᕐᔪᐊᕐᓗ, ᑲᖏᖅᖢᒑᐱᓪᓗ, ᒥᑦᑎᒪᑕᓕᓪᓗ, ᐃᒃᐱᐊᕐᔪᒡᓗ, ᐃᓪᓗᓕᒡᓗ ᐃᓛ ᓄᓇᓖᑦ ᑕᒪᒃᑯᐊ ᐅᐸᒃᑲᖅᑕᖅᑕᐅᖃᑦᑕᕐᒪᑕ ᒥᕐᖑᐃᖅᓯᕆᐊᖅᑐᖅᑐᓄᑦ ᐊᒻᒪᓗ ᑲᔾᔮᓯᒋᐊᖅᑐᓄᑦ. ᑕᐃᒪᐃᓐᓂᖓᓂᒃ ᐃᓱᒪᒋᖃᑦᑕᖅᓯᒪᔭᑐᖃᕆᓕᖅᑕᕋ ᐃᓄᖕᓂᒃ ᐊᒥᓱᓂᒃ ᐊᔾᔨᓕᐅᕆᖃᑦᑕᖅᑐᑦ ᑕᒪᐅᖓ ᓄᓇᓕᓐᓄᑦ ᓂᐅᕐᕈᓪᓗᑎᒃ, ᒥᕐᖑᐃᖅᓯᕆᐊᖅᑐᖅᖢᑎᒃ ᐅᕝᕙᓘᓐᓃᑦ ᑲᔾᔮᓯᒋᐊᖅᑐᑎᒃ. ᑖᓐᓇ ᐃᓄᒃ ᑭᓇᑐᐃᓐᓇᖅ ᐊᖅᑯᑎᒋᓪᓗᓂᔾᔪᒃ. ᑕᐃᒪᐃᓐᓂᖓᓄᑦ ᖃᓄᐃᒻᒪᓪᓕᑭᐊᖅ ᒪᒃᑯᐊᖓᐃ ᐊᔾᔨᓕᐅᕆᔭᖅᑐᖅᓯᒪᖃᑦᑕᖅᑐᑦ ᓴᖅᑭᔮᖅᑎᑦᑎᓂᓱᖃᑦᑕᙱᓚᑦ TV-ᒃᑯᑦ, CBC-ᒃᑯᓪᓘᓐᓃᑦ ᑕᕐᕆᔭᐅᑎᑦᑎᒍᑦ, ᑕᐅᓄᖓ ᐊᖏᕐᕋᕌᖓᒥ ᓴᖅᑭᔮᖅᑎᑦᑎᔨᐅᒪᕈᓗᒍᓐᓇᙱᑦᑎᐊᒻᒪᕆᑉᐸᑦ. ᐃᓄᖕᓂᒃ ᐊᒥᓱᓂᒃ ᐊᔾᔨᓕᐅᕆᕙᒃᑐᒃᓴᐅᖃᑦᑕᖅᖢᑎᒃ ᐊᐅᓪᓚᖅᓯᒪᓕᕌᖓᒥ. ᑐᑭᓕᐅᑎᓗᒍ ᓄᓇᑦᑎᓐᓄᑦ ᐊᔾᔨᓕᐅᕆᔭᖅᑐᖅᑐᖃᕐᓂᖅᐸᑦ ᐊᒥᓲᓗᑎᓪᓗ ᑖᒃᑯᐊ ᐊᔾᔨᓕᐅᖅᑕᐅᓇᓱᖕᓂᐊᖅᑐᑦ ᐊᐅᓪᓚᖅᓯᒪᓇᓱᒃᑐᑦ ᓲᕐᓗᖃᐃ ᑕᔭᑦ ᑕᕝᕙᓂ ᑲᖏᖅᖢᒑᐱᒻᒥ ᐊᔾᔨᓕᐅᖅᑕᐅᓂᐊᕐᓂᖅᐸᑕ ᐊᓯᖏᓪᓗ ᓄᓇᓖᑦ ᓯᓚᑖᓅᕐᓗᑎᒃ ᖃᓪᓗᓈᓄᑦ ᑲᔾᔮᓯᒋᐊᖅᑐᓄᑦ ᐅᕝᕙᓘᓐᓃᑦ ᐊᔾᔨᓕᐅᕆᔭᖅᑐᖅᑐᓄᑦ. ᑕᒪᒃᑯᐊ ᐊᔾᔨᓕᐅᖅᑕᕕᓂᖅᑎᒃ ᑕᕝᕙᓂ ᓄᓇᓖᑦ ᐃᓗᐊᓂ ᓇᒥᑐᐃᓐᓇᖅ ᐊᔾᔨᓕᐅᖅᑕᕕᓂᖅᑎᒃ ᐊᖏᕐᕋᕌᖓᒥ ᑕᐅᓄᖓ ᓴᖅᑭᔮᖅᑎᐅᔭᕈᓗᒍᓐᓇᙱᒻᒪᔾᔪᒡᓘᓐᓃᑦ ᖃᓄᐃᒻᒪᒃᑭᐊᖅ. ᓲᕐᓗᓕ ᓇᒡᕚᖅᑖᕆᑐᐃᓐᓇᖅᖢᓂᔾᔪᒃ, ᐃᒃᐱᐊᕐᔪᖕᒥᓄᑦ ᐴᕋᒥᔾᔪᒃ, ᑕᐃᒃᑯᐊ ᐊᔾᔨᓕᐅᓚᐅᖅᑕᑎᒃ ᐅᕝᕙᓘᓐᓃᑦ ᓄᓇᓖᑦ ᐅᐸᒃᓯᒪᓚᐅᖅᑕᑎᒃ ᑕᑯᒃᓴᐅᑎᑦᑎᕕᒋᐅᔭᕈᓗᒍᓐᓇᙱᑦᑎᐊᒻᒪᕆᒻᒪᔾᔪᒃ ᖃᐅᔨᔭᒃᑯᓪᓕ. ᑕᐃᒪᐃᓐᓂᖓᓄᑦ ᑕᒪᒃᑯᐊ ᓴᖅᑭᔭᔅᓯ ᓯᕗᓂᑦᑎᓐᓂ ᐊᕐᕌᒍᓂ ᓯᕗᓂᕆᓂᐊᖅᑐᑦᑎᓐᓂ ᑕᒪᓐᓇ ᐃᓱᒪᒋᔭᐅᕙᓪᓕᐊᖁᓪᓗᒍ ᐃᓱᒪᖃᑦᑕᖅᓯᒪᓂᑰᓕᕋᒪ. ᑕᑲᓇᓕᓗ ᐃᖃᓗᖕᓂ ᑕᒪᒃᑯᐊ ᒥᕐᖑᐃᖅᓯᕆᐊᖅᑐᖅᐸᒃᑐᑦ ᓄᓇᓕᖕᓄᑦ ᑐᙵᕕᖃᕐᓂᕋᖅᑕᐅᕙᒃᖢᑎᒃ. ᑕᐃᒪᐃᑦᑑᓂᒃᑯᖓᓄᑦ ᑕᕝᕙ ᐃᓱᒪᒋᔭᓐᓂᒃ, ᐊᑐᖅᑑᖁᑐᒋᔭᓐᓂᒃ ᓂᓪᓕᐅᑕᖃᓚᕿᔪᖓ ᐃᓱᒪᒋᓕᓵᕈᓐᓂᕐᒥᔭᕋ. ᓲᕐᓗ ᐃᓚᐅᖃᑕᐅᓐᓂᕈᒪ ᑕᑉᐹᓂ ᓄᓇᑦᑎᓐᓄᑦ ᐊᔾᔨᓕᐅᖅᑕᐅᖃᑕᐅᓇᓱᖕᓂᐊᖅᑐᕕᓂᐅᓗᖓ ᐊᐱᕆᓇᔭᕋᒪ ᑕᐃᔅᓱᒪᓂᐅᓕᖅᐹᑦ ᑕᐅᓇᓂ ᐊᖏᕐᕋᖅᓯᒪᓕᖅᑐᕕᓂᐅᓐᓂᕈᔅᓯ ᑕᑯᒃᓴᐅᔪᓐᓇᕋᔭᖅᐹᑦ ᑖᒃᑯᐊ ᐊᔾᔨᓕᐅᖅᑕᐅᔪᑦ. ᑕᐃᒪ ᐊᐱᕆᓇᔭᕋᒪ, ᐊᐱᕆᓂᐅᓴᑐᐃᓐᓇᕋᔭᕋᒪᓕ. ᓲᕐᓗᓕ ᑕᐃᒃᑯᐊ ᐊᔾᔨᓕᐅᕆᓚᐅᖅᑐᑦ ᐱᔭᕇᕋᒥ, ᑖᒃᑯᓂᖓ ᑲᔾᔮᕆᔭᒥᓐᓂᒃ ᐊᔾᔨᓕᐅᕆᓚᐅᖅᑐᑦ ᐱᔭᕇᕋᒥ, ᑕᐃᒪᓕ ᐃᒃᐱᐊᕐᔪᖕᒥᓂᒃ ᐴᕋᒥᐅᒃ, ᑕᐃᒪᓕ ᐴᖅᓯᒪᐃᓐᓇᖅᑐᐃᔮᓕᖅᖢᓂ. ᐅᓪᓗᒥ ᐃᒪᐃᑦᑑᒻᒪᑕ. ᑕᑲᓇᓂᓕ ᐃᖃᓗᖕᓂ ᑐᙵᕕᕆᑦᑎᐊᖅᖢᑎᒃ ᒥᕐᖑᐃᖅᓯᕕᕈᔪᐃᑦ ᑕᒪᒃᑯᐊ, ᑕᐃᒪᐃᑦᑑᓂᒃᑯᖓᓄᑦ, ᖃᓄᐃᒻᒪᓪᓕᑭᐊᖓᐃ ᓴᖅᑭᔮᖅᑎᑕᐅᓇᓲᔭᕈᓗᒍᓐᓇᙱᓚᑦ. ᑕᑯᖃᑦᑕᙱᑦᑐᑑᕗᖓᓗᑭᐊᖅ, ᖃᓄᑭᐊᖅ, ᑕᒪᓐᓇ ᐃᓱᒪᒋᔭᐅᓛᖁᓕᖅᖢᒍ, ᑲᑎᒪᔨᖃᖅᑎᒃᓴᐅᒻᒥᒪᑕ ᒥᕐᖑᐃᖅᓯᕐᕕᓕᕆᔨᒃᑯᑦ ᑕᑲᓇᓂ ᐃᖃᓗᖕᓂ. ᑕᐃᒪᐃᑦᑑᓂᖓᓄᑦ, ᑕᒪᓐᓇ ᐃᓱᒪᒋᔭᓵᕈᓐᓃᕋᒃᑯ ᓂᓪᓕᕈᑎᒋᓚᕿᔭᕋ ᑕᕝᕘᓇ ᖃᓄᖅ ᐃᓱᒪᕕᒃᑯᑦ. ᑕᒪᓐᓇᑦᑕᐅᖅ ᐃᓱᒪᒋᔭᓵᕈᓐᓃᕋᒃᑯ ᓂᓪᓕᕈᑎᒋᒋᐊᖅᑕᕋ. ᐃᒃᑯᓗᒃ ᑖᔅᓱᒥᖓ ᐃᓱᒪᖃᖅᖢᖓ ᓂᓪᓕᕋᓱᖃᑦᑕᖅᑐᖓ ᐊᓯᐊᓂᒃ ᐅᖃᐅᓯᓴᖃᒃᑲᓐᓂᕐᓇᖓ. ᖁᔭᓐᓇᒦᒃ. ᑖᔅᓱᒥᖓᐃᓐᓇ. ᐄ, ᖁᔭᓐᓇᒦᒃ ᐱᑦᔪᐊᕌᓗᒃ ᑕᐃᒫᒃ ᐃᓱᒪᔪᐊᓘᕙᒃᑲᑦᑕ. ᖃᓄᖅ ᑕᒃᑲ ᐃᓱᒪᒋᕙᑦᑕᕗᑦ, ᐅᕙᒍᑦ ᑕᐅᑐᑦᑎᐅᔪᒍᑦ, ᑕᕝᕙᓂᓕ ᐃᖅᑲᓇᐃᔭᖅᑎᐅᙱᒻᒥᒐᒪ, ᐃᖅᑲᓇᐃᔭᖅᑎᓪᓚᕆᐅᙱᒻᒥᒐᒪ, ᑕᕝᕙᓃᖃᑦᑕᕋᒪ ᑭᓯᐊᓂ ᑕᒃᑲ ᐊᐃᑉᐱᕐᒥᐅᓐᓄᒃᑯᑦ, ᑕᕝᕙᓃᖃᑦᑕᕐᕕᒃᑲ ᑕᕝᕙᓂ ᐲᔭᒃᑯ, ᐃᖅᑲᓇᐃᔭᖅᑎᐅᙱᓐᓇᒪ ᑕᕝᕙᓂ, ᑭᓯᐊᓂ ᑕᕝᕙ ᓴᓇᙳᐊᖅᑎᐅᕈᓘᒐᒪᓕ, ᐊᖏᕐᕋᒥ ᑕᐃᒫᒃ ᑕᐅᑐᖃᑦᑕᕐᒥᒐᒪ, ᑕᐃᒫᑦᓯᐊᖅᑕᐅᖅ ᐃᓱᒪᖃᑦᑕᕐᒥᔪᖓ, ᐊᒥᓲᓪᓗᑕ ᑕᐃᒫᒃ ᐃᓱᒪᕙᑦᑐᒍᑦ, ᑭᓯᐊᓂ ᑕᕝᕙ ᑖᓐᓇ ᐅᖃᐅᓯᕆᔭᐃᑦ, ᑕᒪᒃᑯᐊ ᐅᖃᐅᓯᕆᔭᓯ ᑕᐅᑐᑦᑐᓯ, ᑕᒪᒃᑯᓄᖓ ᑲᒪᔨᓄᑦ, ᑖᒃᑯᓄᖓ ᐊᑎᓕᐅᕆᔨᓄᑦ, ᑕᒪᒃᑯᓄᖓ ᐊᑎᓕᐅᕆᔩᑦ ᐊᖏᔪᖅᑳᖏᓐᓄᑦ, ᑲᒪᔨᓄᑦ, ᑕᒪᒃᑯᐊ ᑕᒪᑦᑕ ᑐᓵᔭᐅᖁᓇᖅᑐᐊᓗᐃᑦ ᑐᓵᔭᐅᓂᐊᖅᐳᑦ ᑕᐃᒪᑕᐅᓐ ᑖᓐᓇ ᑕᐃᒫᒃ ᐊᑎᓕᐅᖅᑕᐅᑦᓴᐅᑎᒋᒻᒪᑦ ᐊᒻᒪᓗ ᑖᒃᑯᐊ ᑕᒪᒃᑯᐊ ᐊᔾᔨᒌᑦ ᐅᕙᒍᑦ ᐊᔾᔨᕗᑦ ᐃᓕᑦᓯᓗ ᐅᖃᐅᓯᓯ ᑕᐃᒪᑕᐅᓄᖓ ᐅᐊᓂᐸᐃᒨᖅᑕᐅᓂᐊᕐᒥᒻᒪᑕ. ᑕᐃᒫᒃ ᑕᒪᒃᑯᐊ ᑐᓵᔭᐅᖁᓇᖅᑐᑦ ᐊᓯᕈᖅᐸᓪᓕᐊᖁᓪᓗᒋᑦ ᑕᒪᒃᑯᐊᓗ ᓇᒧᑐᐃᓐᓇᖅ ᐊᑎᓕᐅᕆᔭᖅᑐᖃᑦᑕᖁᓪᓗᒋᑦ ᐃᓘᓐᓇᑕ ᑕᐃᒫᒃ ᐃᓱᒪᓲᖑᔪᒍᑦ, ᑎᕝᕕᑑᙱᑦᑐᖅ. ᖁᔭᓐᓇᒦᕕᙶᖅ ᑕᐃᒫᒃ ᐅᖃᙳᐊᑕᖅᓯᓐᓇᕋᕕᑦ. ᑕᐃᒫᒃ ᐅᕙᖓᓗ ᖃᓄᐃᓕᓪᓗᐊᕈᓐᓇᕐᒥᓚᖓ ᑕᒪᒃᑯᓇᙵᑦ ᐊᐅᓚᑦᓯᔪᓂᒃ. ᑕᐃᒫᒃ ᐱᖁᔭᖃᕐᒥᒻᒪᑕᓕ ᑕᐃᒫᙳᒻᒪᓕ ᑕᐃᒫᒃ ᐅᖃᑦᓯᐊᖅᑯᓕ ᖁᔭᓐᓇᒦᒃ. ᑕᐃᒪ ᐊᓯᐊᓂᒃ ᑭᐅᒍᒪᓗᒻᒥᒐᑦᑕ ᐊᑯᓂᐅᓗᐊᖑ ᖃᓄᖅ ᐅᑕᖅᑭᑦᓯᐊᑐᐃᓐᓇᖃᑦᑕᕆᑦᓯ ᐊᓪᓛ. ᒫᓕ, ᓴᓪᓗᐃᑦ. ᓴᓪᓗᓃᑉᐸᓪᓚᐃᔪᖅ ᒫᓕ. ᑐᓴᖅᓴᐅᒍᓐᓇᓯᒻᒥᔪᑦ ᑕᒫᓂᒃᑯᕕᑦ. ᓇᑯᕐᒦᒃ ᐊᓱᓇ. ᐄ. ᖃᓄᖅ ᐃᓱᒪᕕᒃᑯᑦ ᑕᐅᑐᒍᒪᔭᕗᓐᓂᒃ ᐊᐃᑉᐱᒥᒃ ᐊᐱᖅᓲᑎᖃᕋᕕᑦ, ᐊᓯᓕᒫᖏᓐᓂᒃ ᐊᐱᖅᓲᑎᖃᕐᓇᖓᐃ. ᑕᐃᒪ ᐊᑕᐃ. ᒪᖅᑯᕕᓪᓗᓂ, ᒪᖅᑯᐊᑎᕐᓗᓂ ᐱᓇᓱᐊᕈᓯᐅᑉ ᐃᓗᐊᓂ ᑕᑯᓐᓇᖃᑦᑕᕈᒪᕗᖓ ᖃᓄᖅ ᐃᓱᒪᕕᒃᑯᓂᒃ. ᐅᐃᒌᑎᑐᓪᓘᓃᑦ ᐊᓪᓚᐃᓪᓘᓃᑦ ᐃᖅᓯᓖᑦ ᓄᐃᑕᓕᖅᐸᑕ ᐃᓇᖏᖃᑦᑕᓗᒋᑦ ᕈᓐᓇᑐᐊᖅᐸᑦ. ᒪᖅᑯᐊᑎᕐᓗᓂ ᐱᓇᓱᐊᕈᓯᐅᑉ ᐃᓗᐊᓂ ᑐᑭᓯᓐᓇᑑᓲᖑᒻᒪᑕ ᐊᐱᖅᓱᑕᐅᒍᑎᐅᔪᐃᑦ ᐃᓱᒪᒋᔭᐅᔪᐃᓪᓗ, one week-ᓕᒫᒥ ᐅᑕᖅᑭᖃᑦᑕᙱᒃᑯᑕ ᑕᑯᓐᓇᕈᒪᓂᕐᓂᓴᐅᒐᔭᖅᑯᖅ APTN ᐊᓪᓚᐃᑦ ᐃᖅᓯᓖᑦ ᐅᐃᒌᑎᑑᖅᑐᓪᓗ ᓄᐃᑕᓕᕐᒪᑕ ᐃᓱᒪᓇᙱᒻᒪᕆᓲᖑᒻᒪᑦ APTN-ᒥ ᐃᓄᐃᑦ ᐱᖃᖃᑕᐅᒋᐊᖏᑦᑕ ᐊᒻᒪᓗ ᐃᓄᓕᕆᓂᕐᒥᒃ, ᐃᓅᓯᓕᕆᓂᕐᒥᒃ, ᖃᓄᖅ ᐃᓱᒪᕖᕈᑕᐅᖃᑦᑕᖁᔨᔫᑉ ᒥᒻᒥᓱᖓ, ᐃᓅᓯᓕᕆᓂᖅ ᐃᓄᑐᐃᓐᓇᑎᒍᑦ ᐃᒪᐃᓘᖃᑦᑕᕆᐊᓕᒃ ᐃᒪᐃᓗᕐᓗᒍ ᐅᓪᓗᒥᙳᑎᓪᓗᒍ ᕙᓚᐅᖅᑐᒍᑦ ᑖᓐᓇ ᐊᑐᕈᓐᓇᐃᑐᖅ ᐃᓚᖃᓲᖑᒻᒪᑦ ᓚᔪᒥ ᕙᓚᐅᖅᑐᒍᑦ ᓚᔪᖃᓗᑕᐅᒻᒪᑦ ᐃᒪᐃᓘᖃᑦᑕᕆᑦᓯ ᓚᔭᐅᑦᓯᐊᓗᑕ ᐃᓅᓯᓕᕆᓂᕐᒥᒃ. ᑕᐃᒪ ᐃᑲᔪᖅᓯᔭᐅᒍᒪᔪᒍᑦ ᐃᓅᓯᓕᕆᓂᕐᒥᒃ ᐱᓇᓱᒐᖃᓲᖑᔪᒍᑦ ᐃᓚᖓᓂ ᓇᓗᕙᒃᑲᑕ, ᓇᓗᓇᖅᑑᒪ ᐃᓚᖓᓂ ᐃᓄᓕᕆᓂᖅ ᐱᓇᓱᒐᕆᑦᓱᒍ. ᑕᐃᒪᐃᒻᒪᑦ. ᑕᒪᓐᓇᐅᓴᕆᕗᖅ ᐊᒻᒪᓗ ᖃᓄᖅ ᐃᓱᒪᕖᕈᑕᐅᖁᓇᕐᒥᔪᖅ ᓯᕗᓂᑦᑎᓂ ᐊᔪᖅᓴᔪᐊᕐᓂᖅ, ᐊᔪᖅᓴᓂᕐᔪᐊᖅ, ᐊᓪᓛᑦ ᐱᓇᓱᒐᓖᑦ ᐃᖅᑲᓇᐃᔮᓖᑦ ᐊᔪᖅᓴᓂᕐᒦᑉᐸᒻᒪᑕ ᑮᓇᐅᔭᖅᑖᓂᑦᓴᖓ ᑎᑭᒐᓱᐊᕐᓂᓇᑎᓪᓗᒍ ᓂᐅᕕᐊᑦᓴᐃᑦ ᐅᑭᐅᖅᑕᑐᒥ ᐊᑭᑐᓗᐊᕐᒪᑕ ᖃᓄᖅᑑᕈᑕᐅᓗᓂ ᐃᓕᑦᓯᓄᑦ ᖃᓄᖅ ᐃᓱᒪᕕᒃᑯᓄᑦ ᐊᐱᖅᓲᑕᐅᖁᓇᕋᔭᕐᒥᔪᖅ ᑲᓪᓛᖃᑦᑕᓗᓂ ᓂᐅᕕᐊᑦᓴᐃᑦ ᐊᑭᑐᓗᐊᕐᓂᖏᓐᓄᑦ ᐊᒻᒪᓗ ᐅᑭᐅᖅᑕᑐᒥᐅᑦ ᑖᒃᓰᔭᓗᐊᕐᓂᖏᓐᓄᑦ. ᐃᒪᐃᓘᕐᓗᑕ ᐃᑲᔪᖅᑎᒌᓐᓂᓴᐅᓪᓗᑕ ᑕᒪᓐᓇ ᐃᑯᓪᓚᕆᔭᙱᒻᒪᑦ ᐃᒫᕋᓛᒃ. ᐊᒻᒪᓗ ᓯᕗᓂᑦᑎᓂ ᖃᓄᖅ ᐃᓱᒪᕕᒃᑯᑦ ᑕᑭᓂᖅᓴᐅᑎᓪᓗᒍ ᐃᑲᐅᕐᓂᖏᑦ, ᐅᕝᕙᓘᓐᓃᑦ ᐊᑕᐅᓯᐊᑲᓪᓚᕈᓐᓇᐃᓗᒍ, ᑖᒃᑯᐊ ᐅᖄᔭᐅᙳᓱᑦᑎᒃ ᐅᓐᓄᒃ ᒫᓐᓇ ᐃᒪᐃᑦᑐᓂᒃ ᑕᐅᑐᖃᑦᑕᕈᒪᕗᖓ ᐊᓚᓃᑦ ᐱᕕᑦᓴᑖᖅᑎᑕᐅᖁᓇᓛᕐᒥᔪᑦ, ᑕᒃᑲᓂ ᐅᓪᓗᒥ, ᐅᓐᓄᒥ ᐱᕕᑦᓴᖃᖅᑎᑕᐅᒐᓱᐊᕋᑎᒃ ᐅᖄᔭᐅᒍᒪᔪᐹᓘᒻᒪᑕ, ᓚᕆᐅᒻᒪᑕ, ᐃᓚᐅᒍᒪᓇᕐᒥᒪᑦ ᑕᐃᒪᐃᓗᒃᑐᓄᑦ. ᑕᒪᓐᓇᐅᕗᖅ ᐃᓚᓐᓈᓕᒫᒃᑲ Rose-ᓗ, ᓵᓚᒨᓂ ᐳᑐᒍᖅ, ᑲᓚᒃᑳᖅ 819-255-1010. ᓇᑯᕐᒦᒃ. ᑕᐃᒪᐅᕗᖓ. ᐄ, ᓇᑯᕐᒦᒃ, ᓇᑯᕐᒦᕌᓗᒃ ᑕᐃᒪ. ᒫᓕ ᑐᓵᑦᓯᐊᕈᖃᑦᓯᐊᕋᕕᑦ ᑕᐃᒪ ᑕᒪᒃᑯᐊ ᖃᓄᑐᐃᓐᓇᖅ ᐅᖃᐅᓯᐅᖃᑦᑕᕈᒪᔪᑦ, ᑐᓴᖅᑕᐅᒋᐊᒃᑲᓐᓂᖃᑦᑕᕈᒪᔪᑦ, ᑕᒪᒃᑯᐊ ᑕᐃᒪ ᐅᖃᐅᓯᑦᓯᐊᕋᑖᖅᑐᑎᒃ ᑕᐃᒪ ᑕᒪᒃᑯᐊ ᐱᕙᓪᓕᐊᒐᓱᓛᖅᑲᕗᑦ ᐅᖃᐅᓯᖅ ᑕᕝᕘᓇ ᖃᓄᖅ ᐃᓱᒪᕝᕕᒋᒃᑯᑦ ᐅᖃᐅᓯᕆᒋᐊᒃᑲᓐᓂᖅᐸᓪᓕᐊᒐᓱᐊᕐᓂᐊᖅᑲᕗᑦ ᑕᒪᒃᑯᐊ, ᑕᒪᒃᑯᐊ ᑐᓵᒍᒪᔭᕗᑦ, ᑕᒪᒃᑯᐊ ᑕᒪᔾᔭ ᐅᖃᐅᓯᕆᕙᑦᑕᓯ, ᐅᖄᓚᐅᓯᕆᕙᑦᑕᓯ, ᑕᒪᒃᑯᐊ ᑐᓵᑦᓯᐊᕈᒪᔭᓯ ᑕᒪᒃᑯᐊᖑᒻᒪᑕ ᑕᐃᒪᖑᒻᒪᑦ ᐃᓛ ᑕᒪᒃᑯᐊ ᖃᓄᑐᐃᓐᓇᖅ ᑐᓵᖅᑕᐅᑐᐃᓐᓇᖃᑦᑕᕈᒪᔭᕋᓗᐊᕗᑦ TVNC-ᒃᑯᑦ ᐃᓄᐃᑦ ᑕᒪᒃᑯᐊ ᐊᔾᔨᒌᖅᑕᐅᓯᒪᔪᑦ ᓱᕈᓘᔭᖅᑎᓪᓗᒋᑦ, ᖃᓄᓪᓗ ᐃᓅᖃᑎᒥᓂᒃ ᐋᖅᑭᑦᓱᐃᒐᓱᐊᖅᑎᓪᓗᒋᑦ, ᖃᓄᑐᐃᓐᓇᖅ ᐃᓕᓐᓂᐊᑎᑦᑎᓪᓗᒋᓪᓗ ᑕᒪᒃᑯᐊ ᖃᐅᔨᕙᓪᓕᐊᖃᑦᑕᕐᓂᐊᕋᑦᑎᒍ ᑕᐃᒫᒃ ᑕᒃᑲ ᐅᖃᑦᓯᐊᕆᕗᑎᑦ, ᖁᔭᓐᓇᒦᕝᕕᙶᖅ, ᑕᐃᒪ ᑭᐅᓕᕐᒥᒐᑦᑕ ᐊᑭᕉᖅ ᑭᒻᒥᕈᒻᒥᒃ. ᐊᑭᕉᖅ, ᐅᖃᕈᓐᓇᑎᑦᓯᐊᕆᕗᑎᑦ. ᖁᔭᓐᓇᒦᒃ, ᐊᓱᓇ ᑕᑯᓐᓇᖅᑕᒋᑦ, ᑕᑯᓐᓇᖅᑐᒍᑦ ᐅᖄᓕᔪᖓ. ᑕᑯᓐᓇᖏᓐᓇᖅᑭᑦ. ᑭᒻᒥᕈᒻᒥ ᐅᖄᓕᔪᖓ ᐊᒻᒪᐃᒐᓴᑦᑕᕋᑕᕋᒪ 15 minutes ᐅᑕᖅᑭᔪᖓ. ᐄ, ᐅᖃᕈᓐᓇᑎᑦᓯᐊᕆᕗᑎᑦ ᐃᓱᒪᓐ. ᐃᓛ ᖃᓄᖅ ᐃᓱᒪᕖᓂᒃ ᐊᐱᖅᓱᕋᑦᓯ, ᐃᓱᒪᒋᒻᒥᔭᕋᓕᑦᑕᐅᖅ ᐊᒻᒪ ᓱᖅᑯᐃᖅᓯᓪᓗᖓ ᐃᓚᖏᓐᓂᒃ ᓱᓇᐅᕝᕙ Winnipeg-ᒥ ᓄᐃᓴᖃᑦᑕᖅᑐᑦ. ᓱᒻᒪᑦ ᑖᒃᑯᓴᐃᓐᓈᓗᐃᑦ, ᑖᒃᑯᓴᐃᓐᓈᓗᐃᑦ ᓄᐃᓴᖃᑦᑕᕐᒪᖔᑕ ᐃᓱᒪᖃᑦᑕᕋᒪ. ᐊᓯᓕᐊᓘᖃᑦᑕᕋᓗᐊᖅᑎᓪᓗᒋᑦ, ᐊᔾᔨᒌᙱᑦᑑᑎᓂᒃ, ᐱᓇᓱᐊᕈᓯᐅᑉ ᐃᓗᐊᓂ ᑕᑯᑦᓴᐅᑎᑦᓯᓗᖃᖃᑦᑕᖅᑲᑦ, ᐃᓱᒪᕖᑦ ᐊᓯᐊᒍᑦ ᑖᒃᑯᐊ ᐋᖅᑭᒋᐊᖅᑕᐅᖃᓯᐅᑎᖃᑦᑕᖅᑲᒃᑲ, ᐊᒻᒪ ᐃᓱᒪᕖᑦ ᐊᓚᒃᑲᐅᒪᑎᑦᓯᕕᐅᓚᖓᒐᐃᑉᐸᑦ, ᐅᖄᓚᖃᖅᑎᑦᓯᕕᐅᓚᖓᒐᐃᑉᐸᑦ, ᒪᒃᑯᐊ ᓱᓇᐃᑦ ᐊᑐᕈᓐᓇᓪᓚᕆᑦᑐᐃᑦ, ᐅᓇ ᐆᑦᑑᑎᒋᒍᒪᔭᕋ, ᐱᕈᖅᓴᐃᓲᖑᒐᑦᑕ, ᐃᓛ ᒥᑭᔪᑦᑎᐊᐱᐅᑎᓪᓗᒋᑦ, ᐱᕈᖅᓴᐸᓪᓕᐊᑎᓪᓗᒋᑦ, ᐱᐊᕋᕗᑦ ᐃᓅᓯᖃᑦᓯᐊᖁᒍᑦᑎᒍ ᐆᑦᑑᑎᒋᑦᓯᐊᖅᑕᕋ ᑕᑯᑦᓴᐅᑎᑕᐅᓗᓂ ᐅᑯᐊ ᑕᒡᒐ ᐱᐅᙱᓛᓚᓯᒪᔪᖅ, ᓱᑲᖃᓗᐊᖅᑐᐊᓗᓐᓂᒃ, ᓱᑲᖃᓗᐊᖅᑐᐊᓗᓐᓂᒃ, ᑕᒃᑯᐊᓕ ᒪᒪᕐᖓᑖᖅᑕᐅᓯᒪᑐᐃᓐᓇᐸᓪᓚᐃᑦᓱᑎᒃ ᓂᕆᒃᑲᐃᔪᖃᖃᑦᑕᕐᖓᑦ. ᓄᐃᓴᑎᑕᐅᖔᖃᑦᑕᖅᑲᑕ ᓱᓕᔪᕆᔭᐅᓂᖅᓴᐅᒋᓚᑦᑕᕐᒪᖔᑕ ᐃᓱᒪᖃᑦᑕᖅᓯᒪᓕᕋᒪ. ᑕᕝᕘᓇ ᐃᓱᒪᕖᒃᑯᑎᒍᑦ ᑖᓐᓇ ᓄᐃᓴᑎᑕᐅᓗᓂ ᓱᑲᖃᓗᐊᕐᓂᖓ, ᓱᕋᑉᐸᓪᓕᐊᒍᑕᐅᓂᖓ. ᐃᓛ ᑭᒍᑎᓄᑐᐃᓐᓇᐅᙱᑦᑐᖅ ᓱᕋᑉᐸᓪᓕᐊᒍᑕᐅᒻᒪᑦ ᑎᒥᓕᒫᖓᓄᑦ ᓱᕋᑉᐸᓪᓕᐊᒍᑕᐅᒻᒪᑦ, ᓱᑲᖃᓗᐊᖅᑐᐃᑦ ᓂᕆᔭᐅᖃᑦᑕᕆᐊᖏᓐᓂᒃ. ᐊᒻᒪ ᐅᐃᒪᔮᑦᓴᐅᑎᒋᔪᐊᐱᐅᑦᓱᑎᒃ ᐃᓚᖏᑦ ᐱᕈᖅᐸᓪᓕᐊᖃᑦᑕᕐᖓᑕ ᓱᑲᖃᓗᐊᖅᑐᐊᓗᒻᒥᒃ, ᓂᕆᑎᑕᐅᖃᑦᑕᒧᑦ. ᑭᒍᑏᓐᓇᖏᓐᓅᙱᑦᑐᖅ ᐊᒻᒪ ᑭᒍᑎᖏᑦ ᐅᖓᓯᑦᑐᒧᑦ ᖃᖓᑕᔫᒃᑯᑦ ᑲᒪᒋᔭᐅᒋᐊᖅᑐᕆᐊᖃᓯᑦᑕᖅᑯᑦ ᐃᒪᐃᑦᑑᓲᖑᒻᒪᑕ ᑕᒪᒃᑯᐊ ᓄᐃᓴᑎᑕᐅᖃᓯᐅᑎᖃᑦᑕᕐᓗᑎᒃ ᐃᓱᒪᕖᒃᑯᑦ, ᐃᒫᒃ ᐋᖅᑭᑦᓯᒪᓂᖅᓴᐅᒍᓐᓇᖅᑐᓚᒍᑎᓂᒃ, ᓄᐃᓴᑎᑦᓯᓯᓐᓈᕐᓗᑎᒃ, ᑕᕝᕘᓇ ᐃᓱᒪᒋ ᖃᑦᑕᖅᓯᒪᓕᖃᑦᑖᓕᕋᒃᑯ, ᓂᓪᓕᕆᑎᒍᒪᕕᐅᑎᒐᒃᑯ, ᐊᒻᒪᐃᒐᓱᐊᕈᑎᒋᓗᐊᖃᓲᑎᖅᑲᐅᔭᕋ. ᐊᒻᒪ ᑕᐃᒃᑯᐊ ᐱᓇᓱᐊᕈᓰᑦ ᐃᓗᐊᓂ ᑕᑯᑦᓴᐅᖃᑦᑕᖅᑐᐃᑦ, ᑖᒃᑯᓴᐃᓐᓈᓘᓗᐊᖃᑦᑕᙱᓪᓗᑎᒃ. ᐊᒥᓲᕙᓪᓚᐃᒐᓗᐊᕐᖓᑕ, ᑖᒃᑯᓴᐃᓐᓇᐃᑦ ᑕᐃᒃᑯᐊ ᐃᓕᖅᓵᖅᑑᖃᑦᑕᖅᑐᐃᑦ ᑖᒃᑯᓴᐃᓐᓇᐅᓕᒫᖃᑦᑕᑕᖅᑯᑦ. ᐊᒻᒪ ᑕᐃᓐᓇ ᓇᓄᖅ ᓄᐃᓴᖅᓯᐅᑎᖃᑦᑕᙱᒃᑲᓗᐊᖅᖢᓂ ᐅᕙᖓᓕ ᐃᓱᒪᒋᔭᕋ ᑕᑯᓐᓇᖃᑦᑕᔾᔭᙱᑦᑕᕋ. ᐃᒪᐃᓕᐅᖅᑐᐊᓘᔮᑐᐃᓐᓇᓲᖑᒻᒪᑦ. ᕿᑦᓯᒪᐅᑎᑦᓴᒃᑲᓐᓂᕐᓂᒃ ᓄᐃᓴᔪᖃᕆᐊᒃᑲᓐᓂᖃᑦᑕᑕᖅᑲᑦ ᐱᐅᒋᒐᔭᖅᑕᕋ ᐊᓱᓇ, ᐅᖃᐅᓯᑦᓴᒃᑲ ᐊᒥᓲᖅᑲᐅᔫᒐᓗᐊᑦ ᐃᓚᖏᑦ ᑕᐃᒃᑯᐊ ᐊᑐᕈᓐᓇᖅᑐᓂᒃ ᓈᓚᖃᑦᑕᕋᑖᖅᑕᒃᑲ, ᓂᓪᓕᖃᑦᑕᕋᑖᖅᑐᑦ ᐊᖏᖃᑎᒋᑐᐃᓐᓇᑕᒃᑲ, ᐊᒻᒪ ᑕᕝᕙᐅᕗᑏᑐᐃᓐᓇᓯᔪᖓ, ᐊᒻᒪᒎᖅ ᐃᕐᓂᕐᒪ ᐅᓘᐱ ᕿᓕᖅᑎᕗᑦ ᑕᕝᕙᐅᕗᑏᖅᑖᑎᑦ. Okay, ᓇᑯᕐᒦᒃ. ᑕᕝᕙᐅᕗᓯ, ᑕᕝᕙᐅᕗᑎᙳᐊᓕᖅᓯᓇ ᖁᔭᓐᓇᒦᒃ. ᑕᐃᒪ ᑖᒃᑯᐊ, ᑕᐃᒪ ᑐᓴᖅᓴᐅᖃᑦᑕᕋᑦᓯ ᖁᔭᓐᓇᒦᖅᐳᖓ, ᑕᐃᒪ ᓯᕿᙳᔭᖅᓱᒃᑲᑦᑐᕕᖓᓕᕆᕕᒻᒪᑦ ᑕᐃᒪ ᑭᐅᑲᐃᓐᓇᕐᓂᐊᓚ ᐸᓂᑉᐸᒃᑯᑦᓱ ᑕᒫᓃᒃᑯᕕᑦ ᓱᓕ ᐋᑦᑐᕝᕕᐊᒥ ᐃᑉᐱᐊᔪᒻᒥᒃ. ᖁᔭᓐᓇᒦᒃ, ᖁᔭᓐᓇᒦᕌᓐᓄᒃ. ᑐᓴᖅᓴᐅᔪᖓ. ᐄ, ᑐᓴᖅᓴᐅᓕᖅᐳᑎᑦ ᑕᕝᕙ. ᖃᓄᖅ ᐃᓱᒪᓐᓂᒃ ᐊᓈᓇᒐ ᐸᓂᓗᖃᒪᓂᖅ ᐊᒻᒪ ᐃᕐᓂᕋ ᐃᓱᒪᔪᒍᓪᓕ ᐊᓈᓇᒃᑯᓐᓃᓪᓗᑕ ᐃᒃᑯᐊᖓ ᖁᕕᐊᓱᙳᐊᖃᑦᑕᖅᑐᐊᓐᓂ, ᖁᕕᐊᓱᒡᕕᒃᑯᑦ ᐱᙳᐊᖅᑐᑦ ᐅᐱᕐᖔᒃᑯᓪᓗ. ᑕᐃᒃᑯᐊ ᑕᑯᒃᓴᐅᒃᑲᓐᓂᖃᑦᑕᖅᐸᑕ ᓄᓇᓕᖕᓂ ᐊᔾᔨᒌᙱᑦᑐᓂ. ᐊᑲᐅᑎᒋᐊᕋᔭᓪᓚᖅᐳᖅ ᐊᓕᐊᓇᐃᑦᑎᒋᐊᖃᑦᑕᕐᒪᑕ ᓄᓇᓕᖕᓂ, ᐃᓛ ᑕᕝᕙᙵᐅᙱᑦᑐᖅ ᓄᓇᓪᓕᓐᓂ. ᑕᐅᑐᒃᖢᒋᑦ ᐱᙳᐊᖅᑐᑦ, ᖁᕕᐊᓱᒃᑐᑦ ᑕᐃᒃᑯᐊ ᓴᖅᑭᔮᒃᑲᓐᓂᖃᑦᑕᕈᓐᓇᖅᐸᑕ ᐊᓕᐊᓇᐃᒋᑦᑎᐊᓪᓚᖅᐸᕗᑦ, ᐊᒻᒪ ᐃᓐᓇᖁᑎᐊᓐᓄᒃᐳᑦ ᓄᓇᕗᒻᒥ ᐱᕕᖃᖅᑎᑕᐅᓲᒥᒃᑲᓐᓂᖃᑦᑕᖅᐸᑕ ᑕᕝᕘᓇ TV-ᒃᑯᑦ ᑕᑯᒃᓴᐅᑎᑕᐅᖃᑦᑕᕐᓗᑎᒃ ᐃᓄᐃᑦ ᐱᖅᑯᓯᖏᓐᓂᒃ ᐅᖃᓪᓚᖃᑦᑕᕈᑎᒃ, ᐱᕕᖃᖅᑎᑕᐅᒃᑲᓐᓂᕈᓐᓇᕈᑎᒃ ᓲᕐᓗ ᐊᓯᒌᙱᒻᒪᑕ ᐅᓄᖅᑐᑦ, ᐅᖃᓪᓚᐅᓯᐅᖃᑦᑕᕈᓐᓇᖅᑐᑦ. ᓲᕐᓗᖃᐃ ᖃᓄᖅ, ᕿᑐᙵᖃᐅᓯᕐᓂᒃ. ᐅᓪᓗᒥᐅᓕᖅᑐᖅ ᐊᓯᒌᙱᑦᑎᐊᒻᒪᕆᒃᑕᖓᓂᒃ ᐃᓅᓯᖃᓕᕋᑦᑕ ᐃᒻᒪᑲᓪᓚᒃ ᐃᓅᓯᕆᔭᐅᓚᐅᖅᑐᓂᒃ. ᓂᓪᓕᐊᑎᑕᐅᖃᑦᑕᒃᑲᓐᓂᕈᑎᒃ ᐅᕙᑦᑎᓐᓄᑦ ᒪᒃᑯᖕᓂᖅᓴᐅᔪᓄᑦ ᐊᒃᓱᐊᓗᒃ ᐃᑲᔫᑎᒐᔭᕐᒪᑕ ᓲᕐᓗ ᐃᓚᖏᓪᓗ ᐃᓄᑑᓪᓗᑎᒃ ᕿᑐᙵᒥᖕᓂᒃ ᐱᕈᖅᓴᐃᔪᑦ, ᐅᐃᒑᕐᓂᒃᑯᑦ ᐅᕝᕙᓘᓐᓃᑦ ᐊᕕᑦᑎᓂᒃᑯᑦ ᕿᑐᙵᕆᔭᐅᔪᑯᓗᐃᓪᓗ ᕿᒪᒃᑕᐅᓯᒪᑐᐃᓐᓇᖅᑐᑦ ᓂᖏᐅᒃᑯᖏᓐᓂᒃ ᐱᕈᖅᓴᔭᐅᔪᑦ ᒪᑯᐊᕈᔪᐃᑦ ᐊᓯᒌᙱᒻᒪᑕ. ᐃᓄᐃᑦ ᐃᓐᓇᐃᑦ, ᐃᓐᓇᓪᓚᕇᑦ 65-ᒥᖅᑲᐃᑦ ᑕᑉᐸᐅᖓ ᐊᕐᕌᒍᓗᐃᑦ ᐱᕕᖃᖅᑎᑕᐅᒃᑲᓐᓂᖃᑦᑕᖅᐸᑕ ᐳᓛᕆᐊᖅᑕᐅᖃᑦᑕᕐᓗᑎᒃ ᐅᕝᕙᓘᓐᓃᑦ ᓂᐱᓕᐅᕆᑎᑕᐅᕙᒡᓗᑎᒃ ᐃᖅᑲᓇᐃᔭᖅᑎᖁᑎᖃᕐᓗᑎᒃ ᑖᒃᑯᐊ ᓂᐲᑦ ᑕᕝᕗᖓ ᓇᒃᓯᐅᓴᐅᕙᒡᓗᑎᒃ ᓴᖅᑭᔮᖅᑎᑕᐅᒃᑲᓐᓂᖃᑦᑕᖅᐸᑕᓕ ᐃᓱᒪᒋᓪᓗᒍ ᑕᐃᒪᓐᓇ. ᐅᓄᖅᑑᒐᓗᐊᖅ ᓇᐃᑦᑐᒥᒃ ᐅᖃᕐᓂᐊᕋᒪ ᐃᓐᓇᕆᔭᕗᑦ ᐃᒃᐱᒋᔭᐅᒃᑲᓐᓂᖁᓪᓗᒋᑦ ᓄᓇᕗᓕᒫᑦ. ᓴᖅᑭᔮᖅᑎᑕᐅᕆᐊᓐᓄᖃᑦᑕᕐᓗᑎᒃ. ᑕᕝᕙᑐᐊᖑᖅᑰᕐᓗᓂ ᐸᓂᒃᐸᑯᑦᓲᔪᖓ, ᐸᓂᒃᐸᑯᑦᓲᙱᑦᓱᖓ. ᑕᕝᕘᓇ ᑕᑯᒃᓴᐅᖕᒪᑦ ᐸᓂᒃᐸᑯᑦᓱᖃᒪᓂᖅ. ᑕᕝᕙᐅᕗᑏᖅᐳᖓ ᖃᒪᓂᕐᒥᒃ ᐊᑎᓕᓕᒫᑦᑎᐊᑦ ᐊᑖᑕᒋᓚᐅᖅᑕᓐᓂᒃ ᐊᑎᓖᑦ ᐊᑕᖏᑦᑎᐊᕐᓗᒋᑦ ᑕᕝᕙᐅᕗᑏᖅᐸᒃᑲ. ᖁᔭᓐᓇᒦᒃ ᑐᓴᖅᓴᐅᑎᒃᑲᕕᖓ. ᐄ, bye. ᐄ, ᖁᔭᓐᓇᒦᑦᑐᐊᖅ ᐸᓂᒃᐸᑯᑦᓲᖅ, ᑕᐃᒪ ᑐᓴᖅᓴᐅᒻᒪᑕ ᐃᓛ, ᑕᐃᒪ ᑐᓴᖅᓴᐅᖃᑦᑕᕋᑦᓯ, ᖁᔭᓐᓇᒦᒃ ᑭᓯᐊᓂᓕ ᐅᕙᒍᑦ, ᐅᕙᓂ ᐅᖃᐅᓯᖃᓗᐊᙳᐊᖅᑐᒍᑦ, ᖃᓄᖅ ᑐᓵᖃᑦᑕᕈᒪᔭᓯ, ᖃᓄᖅ ᐃᓱᒪᕖᒃᑯᑦ, ᐊᐃᑉᐱᕐᒥ ᐅᓐᓄᒃᑯᑦ, ᒪᑯᐊᓕ ᑕᑯᑦᓴᐅᖃᑦᑕᖅᑐᑦ ᐊᓯᐊᒍᑦ, ᑕᕝᕘᓇ ᑕᒪᐅᓇ ᐅᓪᓗᒃᑯᓪᓗ, ᖃᓄᑐᐃᓐᓇᖅ ᐅᓪᓗᓕᒫᒧᑦ ᑕᑯᑦᓴᐅᖃᑦᑕᖅᑐᑦ, ᐊᐅᓚᒍᓐᓇᙱᓐᓇᑦᑕᒍ ᑭᓯᐊᓂᓕ ᐃᓕᑦᓯ ᑐᓵᖃᑦᑕᕈᒪᔭᓯ, ᐅᖃᐅᓯᐅᖃᑦᑕᖁᔭᓯ, ᖃᓄᖅ ᐃᓱᒪᕝᕕᒃᑯᑦ ᐊᐃᑉᐱᕐᒥ ᑕᒪᑦᓴᑕᐅᖅ ᑐᓴᕈᒪᔭᕗᑦ. ᒪᑯᐊᓕ ᐊᓯᖏᑦ ᑕᑯᑦᓴᐅᖃᑦᑕᑐᑦ ᖃᓄᖅ ᐊᐅᓚᒍᓐᓇᖏᓐᓇᑦᑎᒍ ᒪᒃᑯᐊ ᑕᑯᑦᓴᐅᔪᑕᐅᖃᑦᑕᖓᑕ ᑕᐅᓄᖓ ᖃᓪᓗᓈᐅᓇᖓᓐᓂᒃ ᐅᐃᓐᓇᐸᐃᒥᒃ ᐊᐅᓚᒍᓐᓇᖏᓐᓇᑦᑎᒍ ᒫᓐᓇ. ᑭᓯᐊᓂᓕ ᖃᓄᖅ ᐃᓱᒪᕝᕕᒃᑯᑦ ᑐᓵᒍᒪᔭᓯ ᑕᒪᒃᑯᐊ ᐅᖃᐅᓯᐅᕆᔭᓯ ᐅᖄᓚᖃᑦᑕᖅᑐᓄᒃ ᖃᓄᖅ ᐃᓱᒪᕝᕕᒃᑯᑦ ᐊᐃᑉᐱᕐᒥ ᐅᓐᓄᒃᑯᑦ ᑕᒪᑦᓴ ᐱᒋᐊᓱᐊᖅᑕᕗᑦ. ᒪᑯᐊᓕ ᐊᓯᖏᑦ ᐊᐅᓚᑕᐅᙱᒻᒪᑕ ᐃᓛ ᑕᕝᕙᖓ, ᑕᕝᕙᓂᓕ ᐃᓚᖏᑦ ᖃᓄᖅ ᐊᔾᔨᓕᐅᕆᕙᑦᑑᒐᓗᐊᖅ ᑕᐃᒫᙱᓛᒃ ᓯᕿᙳᔭᖅᓱᒃᑲᑦᑐᐹᓘᓕᕐᖓᑦ ᑖᓐᓇ ᔪᐊᕕ ᐸᓐᓂᖅᑑᒥᒃ ᑭᐅᒐᓱᐊᓕᕐᒥᔭᕗᑦ. ᔪᐊᕕ ᑕᒫᓃᒃᑯᕕᑦ ᓱᓕ? ᐄ, ᔪᐊᕕ ᐸᓐᓂᖅᑑᒥᒃ ᒪᕐᕉᓐᓂᒃ ᐅᖃᐅᓯᒃᓴᖃᖅᑐᖓ ᑖᒃᑯᐊ ᐃᓱᒪᕝᕕᒃᑯᑎᒍᑦᑕᐅᖅ. ᓯᕗᓪᓕᖅ ᐃᓱᒪᕝᕕᒃᑯᑎᒍᑦ ᐅᖃᐅᓯᐅᓛᖃᕐᒥᔭᕋ ᖃᖓᑐᐃᓐᓇᖅ. ᐅᓇ ᑕᐃᒪ ᓄᓇᕗᑦ ᐃᓗᐊᓂ ᓇᒻᒥᓂᖅ ᓄᓇᕗᖅᑖᖅᓯᒪᑦᑕᕋᑦᑕ ᐊᒻᒪ ᐃᓄᐃᑦ ᐊᒥᓲᓂᖅᓴᐃᑦ ᑕᒪᑐᒥᖓ ᐃᓛ ᐊᖏᔪᒃᑏᑦ. ᐊᒻᒪ ᒪᒃᑯᓗᐊᙱᓕᖅᓴᖅ, ᒪᑯᓂᖓ ᓄᓇᒦᙶᖅᓯᒪᔪᓂᒃ ᓂᕿᒥᒃ. ᐊᒻᒪᑦᑕᐅᖅ ᐃᒫᒻᒦᙶᖅᓯᒪᔪᓂᒃ ᓂᕿᒥᒃ, ᓂᕿᖃᒻᒪᓴᕐᓗᑎᐅᒻᒪᑕ ᐊᒥᓱᑎᒍᑦ. ᑕᒪᒃᑯᐊ ᐃᓱᒪᒋᒋᐊᖅᑐᔮᓕᕋᑉᑎᒍ ᐅᓪᓗᒥ ᒫᓂ ᓂᕿᓴᓯᕐᕕᒋᓪᓗᑎᒍ ᓄᓇᓗ ᐊᒻᒪᓗ ᐃᒪᖅ, ᒪᐅᖓᑐᐃᓐᓇᖅ ᓴᓂᓐᓂᒃ ᐃᒋᐅᖅᑲᐃᓗᐊᖅᑐᔮᓕᕋᑦᑕ ᓄᓇᕗᒻᒥᐅᑎᒍᑦ, ᑕᒪᓐᓇ ᐅᖃᐅᓯᐅᓛᖁᔭᕋ ᖃᖓᑐᐃᓐᓇᒃᑯᑦ, ᓲᕐᓗ ᓄᓇᓃᑦ ᐃᓗᐊᓃᒃᑲᓗᐊᕐᒪᑎᓪᓗᒍ ᐊᒻᒪᓘᓐᓃᑦ ᐊᐅᓪᓛᖅᓯᒪᒐᓗᐊᕐᓗᓂ. ᑕᒪᒃᑯᐊ ᓴᓃᑦ, ᐊᑦᑕᑯᐃᑦ, ᒪᕐᓗᑯᐃᑦ, ᐊᑕᐅᓯᕐᒧᑦ ᓄᐊᑉᐸᑕ ᓄᓇᓕᓪᓘᓐᓃᑦ ᐃᓗᐊᓄᑦ ᐊᔾᔭᖃᑦᑕᕈᑦᑎᒍ ᐱᐅᓂᖅᓴᐅᔫᔮᓕᕐᖓᑦ ᐅᕝᕙᓘᓐᓃᒃᑭᐊᖅ ᐅᑕᖅᑭᕕᑕ ᓇᑦᑎᖅᑐᖃᓚᐅᖅᑎᓪᓗᒍ, ᒪᑯᓇᙵᑦ ᓴᓂᒻᒥᒃ ᐊᕿᐊᕈᒻᒥᑦᑐᒥᒃ ᐅᕝᕙᓘᓐᓃᑦ ᑐᑦᑐᖃᓚᐅᖅᑎᓪᓗᒍ ᑭᓯᐊᓂᖃᐃ ᓴᓂᒻᒥᒃ ᐊᕿᐊᕈᒻᒥᑦᑐᒥᒃ ᖃᓄᖅᑐᕆᐊᓛᖅᑭᑕ. ᑖᓐᓇ ᖃᖓᑐᐃᓐᓇᖅ ᐃᓱᒪᕝᕕᒃᑯᑎᒍᑦ ᖃᓄᐃᒋᔭᐅᒻᒪᖔᕐᓗ ᓄᓇᕗᒻᒥᐅᑕᐅᖃᑦᑕᑦᑎᓐᓄᑦ ᐅᖃᐅᓯᐅᓛᖁᑦᑕᕆᕙᕋ, ᓴᓃᑦ ᒫᓃᑦᑐᐃᓐᓈᓗᐊᕐᓂᕆᓕᖅᑕᖏᑦ ᐱᑦᑕᐅᕋᖃᑦᑕᕐᓂᖏᑦ ᑕᒪᔾᔭᐅᒐᓗᐊᖅᑐᓪᓗ ᑭᓯᐊᓂ ᐊᓯᑦᑎᓐᓄᑦ ᑲᒪᒋᔭᐅᔾᔮᙱᒻᒪᑕ ᐊᒻᒪᓗ ᐅᕙᒍᑦ ᑭᖑᕚᕋᔮᖅᑕᖏᓐᓄᑦ ᕿᒪᑐᐃᓐᓇᓂᐊᙱᓐᓇᑦᑎᒍ ᑕᒪᒃᑯᐊ ᓴᓃᑦ ᒪᐅᖓᑐᐃᓐᓇᖅ ᐃᒋᖃᑦᑕᙱᒃᑯᑦᑎᒍ ᐊᒻᒪ ᓇᒧᙵᕐᒪᖔᑕ ᖃᐅᔨᒪᙱᓐᓇᑦᑎᒍ ᑕᒪᒃᑯᐊ ᓂᕐᔪᑎᖃᖁᒐᓗᐊᖅᑐᒍᓗ ᐊᒻᒪᓗ ᑭᓯᐊᓂ ᐃᒋᑦᑎᕕᒋᖃᑦᑕᖅᑐᒍᑦ ᓴᓂᒻᒥᒃ ᑕᐃᒪᐃᑦᑐᔮᕋᑦᑕ, ᑕᒫᓂ ᓄᓇᕗᒻᒥᐅᑎᒍᑦ. ᐊᑕᖏᕐᓗᑎᒃ ᑕᐃᒪᐃᙱᑦᑐᒍᓗ ᑭᓯᐊᓂ ᓄᓇᕗᑦ ᑕᒪᓐᓇ ᒫᙵᑦ ᐱᒋᐊᖅᑐᒍ ᐊᕗᖓ ᑎᑭᑦᑐᒍ ᐊᒻᒪᓗ ᐸᐅᖓ ᐅᓄᖓᓗ ᐅᐸᓚᐅᖅᓯᒪᒐᒃᑯ, ᑕᑯᓯᒪᒐᒃᑯ ᑕᒪᓐᓇ ᑖᓐᓇ ᓴᓂ ᐅᒥᔅᓵ, ᒫᓐᓇ ᒪᐅᖓᑐᐃᓐᓇᖅ ᐃᖅᑲᓗᓐᓂᖅ ᐃᓱᒪᕝᕕᒃᑯᑎᒍᑦ. ᖃᓄᖅ ᐃᓱᒪᕝᕕᒃᑯᑎᒍᑦ ᐅᖃᐅᓯᐅᓛᖁᑦᑕᖅᑲᕋ ᐊᒻᒪᑦᑕᐅᖅ ᐊᐃᑉᐸᖓ. ᑖᓐᓇᐅᑕᖅᑯᖅ ᓴᓂ ᐅᒥᔅᓵ, ᖃᓄᖅ ᐃᓱᒪᒋᔭᐅᒻᒪᖔᑦ ᐅᖃᐅᓯᐅᑉᐸᑦ, ᖁᕕᐊᒋᒐᔭᖅᑐᒍᑦ ᑕᒪᓐᓇ ᓯᕗᓕᑦᑎᓐᓂ. ᐊᒻᒪᓗᑦᑕᐅᖅ ᐊᐃᑉᐸᖓᓂᒃ ᐃᓱᒪᕝᕕᒃᑯᑎᒍᑦᑕᐅᖅ ᖃᓄᖅ ᐃᓱᒪᕝᕕᒃᑯᑦ ᐅᖃᐅᓯᐅᓛᖁᒻᒥᔭᕋ ᐃᓄᐃᑦ ᐅᖃᐅᓯᖓ. ᐃᓄᑦᑎᒍᑦ ᐅᖃᐅᓯᖅᐳᑦ ᐅᓪᓗᒥ ᐊᓯᔾᔨᐸᓪᓕᐊᒻᒪᑦ, ᑕᐃᒪᙵᓕᒫᖅᑲᐃ ᑕᐃᒪᐃᙱᓐᓇᖅᑑᒐᓗᐊᖅ ᑭᓯᐊᓂ ᐅᕙᒍᓪᓕ ᒫᓂ ᓱᖅᑯᐃᓱᓚᐅᖅᖢᑎᒍᖅᑲᐃ ᐊᓯᔾᔨᐸᓪᓕᐊᔪᔮᙱᓐᓇᕐᖓᑦ ᐊᓪᓛᑦ ᐅᖃᕈᒥᓇᖅᑑᔮᖃᑦᑕᓕᖅᑐᖅ. ᐃᒫᒃ ᖃᓪᓗᓈᑕᑐᑦ ᐅᖃᐅᓯᒪᓕᑦᑐᒍ. ᑕᐃᒪ ᐃᓄᑦᑎᑐᑦ ᐅᖃᕈᑦᑕ ᑭᓱᓕᒫᖅ ᐹᓃᑦᑐᐃᓐᓇᐅᓕᖅᑐᖅ, ᐅᓇᓃᑦᑐᖃᕈᓐᓃᖅᑐᖅ. ᖃᓪᓗᓈᑕᑐᑦ ᐊᓪᓛᑦ ᐅᖃᕈᑦᑕ, ᑕᐃᒪ ᐋᑐᕚᓕᐊᖅᓯᒪᓐᓂᖅᑲᑦ ᖃᓪᓗᓈᑕᑐᑦ ᐅᖃᐅᑎᒋᔪᒥᓇᖃᑦᑕᓕᖅᑐᖅ ᐊᓪᓛᑦ ᑕᐃᒫᓪᓘᓐᓃᑦ ᑕᐃᒫᖑᔮᖅᑐᖅ ᑭᓯᓇᓲᖑᓕᖅᑐᖅ ᐅᓪᓗᒥᐅᓕᖅᑎᓪᓗᒍ up in Ottawa. ᑕᕝᕙ. ᖁᔭᓐᓇᒦᒃ. ᐸᓐᓂᖅᑑᒦᒃᑲᓗᐊᖅᑐᖓ. ᑕᐅᓇᓂ ᑕᑉᐹᓂ ᐋᑐᕚᒥ, ᓲᕐᓗ ᐹᓃᑦᑐᐃᓐᓇᓕᕚᖑᓇᕐᖓᑕ ᑕᒪᒃᑯᐊ. ᐄ, ᖁᔭᓐᓇᒦᒃ, ᖁᔭᓐᓇᒦᕌᓗᒃ ᑕᐃᒪ ᑕᒪᓐᓇ ᓯᕿᙳᔭᖅ. ᑕᐃᒫᕆᔪᖅᑳᖓᒻᒪᑦ ᑖᓐᓇ ᑭᖑᓪᓕᖅᐹᒥ ᑭᐅᒃᑲᓐᓂᕐᓂᐊᓕᕐᒥᒐᑦᑐᒍᑦ ᓕᕖᓇ, ᑕᒫᓃᒃᑯᕕᑦ ᓱᓕ? ᑭᖑᓪᓕᖅᐹᒥ ᐅᒃᑲᓐᓂᕐᓂᐊᓕᕐᒥᔪᖅ ᑖᓐᓇ ᓕᕖᓇ. Hi. Hi. ᐃᓱᒪᒋᔭᕋᓕ ᑖᓐᓇ ᓄᓇᙳᐊᖅ ᑕᑯᑦᓴᐅᖃᑦᑕᑕᕐᖓᑦ ᑕᑉᐹᓂ TV-ᒃᑯᑦ. ᐄ. ᐊᓯᐊᓂᒃ ᑕᑯᑦᓴᐅᑎᑦᓯᖓᖃᑦᑕᖅᑕ ᐊᔾᔨᙳᐊᓂᒃ. ᐆᒪᔪᓂᒃ ᐅᖃᐅᓯᖃᕐᓂᐊᖅᑲᑕ, ᐆᒪᔪᙳᐊᑯᓗᓐᓂᒃ ᑕᑯᑦᓴᐅᑎᑦᓯᖔᕐᓗᑎᒃ ᐅᕝᕙᓘᓐᓃᑦ ᐃᓄᑦᑐᖃᓕᕆᓂᐊᖅᑲᑕ, ᐃᓛ ᐃᓄᑐᖃᐅᑉ ᒥᑦᓵᓄᑦ ᐅᖃᐅᓯᖃᕐᓂᐊᖅᑲᑕ ᐃᓄᑐᖃᙳᐊᑯᓗᓐᓂᒃ ᓇᒥᑐᐃᓐᓇᕐᒥᐅᑕᓂᒃ ᑕᑯᑦᓴᐅᑎᑦᓯᖃᑦᑕᖅᑲᑕ, ᐃᓛ ᖁᕕᐊᓇᕐᓂᖅᓴᐅᒐᔭᕐᒪᔪᖅ. ᐄ. ᖁᔭᓐᓇᒦᒃ. ᐄ. ᑕᐃᒪᑕᒃᑲ ᑐᓴᕈᒪᕗᒍᑦ ᑕᒪᒃᑯᐊ, ᑕᐃᒪ ᐋᖅᑭᑉᐸᓪᓕᐊᒍᑎᒋᓂᐊᖅᑕᕗᑦ, ᒫᓐᓇ ᐋᖅᑭᑦᓴᐅᑎᒋᒍᓐᓇᖅᓯᒪᓕᒫᖅ ᐋᖅᑭᑦᓴᐅᑎᒋᓐᓇᒪ ᑭᓯᐊᓂ ᐸᕐᓈᔭᖃᑦᑕᕐᓗᒍ ᖃᓄᑐᐃᓐᓇᖅ. ᑕᐃᒫᒍᒪᑦ ᐅᖃᐅᓯᑦᓴᖃᒃᑲᓐᓂᕋᓛᖅᑯᕕᑦ ᓱᓕ? ᐄ, ᐊᓱ, ᑕᒫᓃᒍᓐᓃᕐᒥᔪᖅ, ᑕᐃᒪ, ᑕᒪᒃᑯᐊ ᐅᖃᓚᖃᑦᑕᕋᑖᖅᑐᑦ, ᖁᔭᓐᓇᒦᒃ, ᖁᔭᓐᓇᒦᖅᑕᕐᔪᐊᕌᓗᒋᕙᕗᑦ, ᑕᐃᒪ, ᑕᑉᐸᓂ ᐅᖃᓚᖃᑦᑕᑕᓯᖃᑦᑕᕋᑦᑕ ᑕᐃᒪ ᖃᓄᑐᐃᓐᓇᖅ, ᖃᓄᖅ ᐃᓕᑦᓯ ᑐᓵᖃᑦᑕᕈᒪᔭᓯ ᑕᐃᒪ ᐅᖃᐅᓯᕆᖃᑦᑕᕋᑦᓯᐅᒃ ᐃᓚᖏᑦ, ᑕᐃᒪ ᑕᒪᒃᑯᐊ ᖃᓄᖅ ᐃᓱᒪᕕᒃᑰᖃᑦᑕᖁᒍᒪᔭᓯ. ᑕᐃᒪ, ᑕᒪᒃᑯᐊ ᑕᒪᑦᓴ ᖃᓄᖅ ᐃᓱᒪᒋᔭᐅᒋᐊᒃᑲᓐᓂᕐᓂᐊᖅᑐᑦ ᐅᕙᖓᓗ ᑕᑉᐸᓂ ᖃᓇᔭᓪᓚᕆᙱᒃᑲᓗᐊᖅᑐᖓ, ᑕᑉᐸᓂ ᐃᕼᐊᐃᓛ ᑕᑉᐸᓂ ᖃᓇᔭᓪᓚᕆᙱᒃᑲᓗᐊᖅᑐᖓ ᑭᓯᐊᓂ ᑕᒪᒃᑯᐊ ᐱᑲᓱᐊᖃᑕᐅᒐᓱᓐᓂᐊᕆᕗᖓ, ᐸᓪᓕᐊᖃᑦᑕᕐᓂᐊᕆᕗᖓ, ᑕᑉᐸᓂᖃᑦᑕᑲᐃᓐᓇᕐᓂᐊᕋᒪ ᒫᓐᓇ. ᖁᔭᓐᓇᒦᖑᓕᓯ ᑕᕝᕙᐅᕗᓯ, ᓕᐅᓇᑦᓯᐊᓯ.